ꓮꓽ ꓙꓵ ꓢ ꓡꓰ ꓥ ꓧꓪ ꓧꓪ ꓥ꓿ ꓡꓲ ꓢꓴ ꓥꓪ ꓙꓳ ꓐꓯ ꓧꓪ ꓧꓪ ꓥ ꓐꓯ ꓡꓯ ꓧꓳ ꓡꓯ꓿ ꓮꓽ ꓙꓵ ꓢ ꓧꓪ ꓑ ꓕꓯ ꓠꓬꓲ ꓢꓴ ꓔꓯ ꓠꓴ ꓧꓪ ꓧꓪ ꓥ ꓐꓯ ꓧꓳ ꓠꓬ ꓧꓪ ꓧꓪ ꓔꓲ ꓥꓳ꓾ ꓧꓪ ꓧꓪ ꓔꓲ ꓥꓳ꓿ ꓬꓲ ꓟꓶ ꓖꓶ ꓟꓶ ꓙꓲ ꓟꓽ ꓥ꓿ ꓜꓽ ꓓꓴ ꓜꓽ ꓬꓲ ꓔ ꓕꓲ ꓝꓲ ꓠꓬꓲ ꓡꓰ ꓟꓽ ꓘꓶꓸ ꓟꓬꓽ꓿ ꓪꓴ-ꓢ ꓣꓱꓽ ꓛꓰ ꓑꓶꓸ ꓓꓴ ꓬꓲ ꓟꓶ ꓖꓶ ꓟꓶ ꓪ ꓠꓯꓼ ꓠꓯꓼ ꓧꓪ ꓧꓪ ꓟꓽ ꓥ ꓔꓴ ꓡ ꓪ꓿ ꓕꓲ ꓐꓱ ꓠꓬ ꓟꓶ ꓟꓽ ꓙꓲ ꓢꓴ ꓮꓽ ꓘꓶꓸ ꓔꓬ ꓥꓪ ꓕꓲ ꓧꓶꓸ ꓔꓳꓹ ꓜꓳꓽ ꓠꓬꓲ ꓬꓲ ꓟꓶ ꓟꓽ ꓙꓲ ꓕꓽ ꓘꓶꓸ ꓫꓸ ꓪ ꓫꓵꓽ ꓥ꓿ ꓠꓲꓹ ꓗꓪ ꓟꓽ ꓫꓵ ꓠꓯ ꓔꓴ ꓡ ꓐꓯ ꓟꓴ ꓡꓳꓹ ꓬꓲ ꓔ ꓫꓵꓽ ꓟꓽ ꓥ꓿ ꓮ ꓕꓯ ꓠꓬ ꓢꓯꓼ ꓕꓵꓼ ꓢꓲ ꓔ ꓮ ꓡꓲ ꓖꓶ ꓟꓽ ꓓ ꓢꓴ ꓠꓬ ꓮꓸ ꓙꓵ ꓬꓲ ꓞꓹ ꓓꓴ ꓬꓲ ꓔ ꓬꓲ ꓟꓶ ꓡ ꓐꓯ ꓢꓴ ꓐꓯ ꓮꓸ ꓙꓵ ꓞꓲ ꓬꓲ ꓞꓹ ꓐꓯ ꓞꓲ ꓔꓯ ꓔ ꓙꓵꓽ ꓐꓯ ꓢꓴ ꓐꓯ ꓞꓲ ꓫꓵꓽ ꓐꓯ ꓮ ꓡꓲ ꓖꓶ ꓟꓽ ꓓ꓿ ꓕꓲ ꓧꓶꓸ ꓪꓴꓸ ꓡꓰ ꓔ ꓚꓰꓼ ꓫꓵꓽ ꓙꓳ ꓮ ꓡꓲ ꓟ ꓖꓶ ꓮ ꓡꓲ ꓟ ꓖꓶ ꓔꓳꓹ ꓜꓳꓽ ꓐꓷ ꓔꓳꓹ ꓜꓳꓽ ꓟꓶ ꓐꓷ ꓥꓳ ꓟ ꓕꓲ ꓧꓶꓸ ꓬꓲ ꓢꓯꓼ ꓕꓲ ꓢꓯꓼ ꓟꓶ ꓡ ꓕꓽ ꓕꓲ ꓫꓵꓽ ꓪꓴꓸ ꓑ ꓙꓽ ꓪꓴꓸ ꓬꓲ ꓔ ꓟꓽ ꓙꓵ ꓠꓬꓲ ꓢꓶꓽ ꓟ ꓘꓰꓸ ꓘꓰꓸ ꓪꓴꓸ ꓗꓷ ꓡꓳ ꓫꓵꓽ ꓮ ꓡꓲ ꓬꓰ ꓟꓽ ꓙꓵ ꓮꓽ ꓘꓶꓸ ꓫꓸ꓿ ꓪꓴꓸ ꓠꓬꓲ ꓬꓲ ꓟꓶ ꓪ ꓓꓴ ꓕꓲ ꓕꓲ ꓘꓶꓽ ꓟ ꓖꓶ ꓪꓴ-ꓢ ꓣꓱꓽ ꓛꓰ ꓥ ꓐꓷ꓿ ꓮ ꓟꓯ꓿ ꓪꓴꓸ ꓟ ꓡ ꓗꓸ ꓒꓴ ꓬꓰ ꓐꓷ ꓔꓳꓹ ꓜꓳꓽ ꓠꓬꓲ ꓓꓽ ꓢꓯꓸ ꓒꓴ ꓟꓽ ꓢꓷꓸ ꓡ ꓥ꓿ ꓟꓽ ꓔꓳꓹ ꓜꓳꓽ ꓓꓽ ꓣꓱꓽ ꓒꓴ ꓟꓽ ꓢꓷꓸ ꓡ꓿ ꓮꓸ ꓫꓵ ꓗꓪ ꓔꓳꓹ ꓜꓳꓽ ꓢꓲ ꓠꓲ ꓬꓲ ꓒꓴ ꓤ ꓟ ꓠꓬꓲ ꓒꓴ ꓐꓷ ꓐꓯ ꓓꓴ ꓟ ꓢꓷꓸ ꓡ ꓐꓷ ꓐꓯ ꓓꓴ ꓟ ꓖꓳ ꓡꓱ ꓠꓬꓲ ꓪ ꓜꓲ ꓠꓬꓲ ꓠꓬꓲꓸ ꓠꓬꓲ ꓕꓲ ꓗꓪ ꓣꓳ ꓒꓬꓱꓽ ꓔꓳꓹ ꓟꓬ ꓔꓳ ꓬꓰ-ꓢꓴ ꓙꓲ-ꓢꓴ ꓢꓯꓸ ꓬꓲꓼ ꓡ ꓟ ꓦꓬꓼ ꓠꓬꓲ ꓠꓯꓸꓼ ꓗꓪ ꓝꓮꓲ ꓡꓰ ꓡꓰ ꓕꓱ ꓡꓰ ꓕꓲ ꓣꓳ ꓛꓳꓽ ꓕꓲ ꓣꓳ ꓐ ꓠꓲ ꓠꓲ ꓤ ꓟꓽ ꓥ꓿ ꓗꓹ ꓛꓲ ꓛꓲ ꓤ ꓠꓬꓲ ꓢꓶꓽ ꓡꓰ ꓘꓰꓸ ꓘꓰꓸ ꓟꓽ ꓥ ꓪꓴꓸ ꓡꓰ ꓕꓱ ꓡꓰ ꓟꓳꓻ ꓐ ꓡ ꓟ ꓟ ꓮꓽ ꓘꓶꓸ ꓗꓹ ꓛꓲ ꓫꓵꓽ ꓕꓱ ꓟ ꓪꓴ-ꓢ ꓣꓱꓽ ꓛꓰ ꓥ ꓐꓷ꓿ ꓕꓲ ꓐꓱ ꓠꓬ ꓟꓳꓻ ꓠꓲꓹ ꓫꓵ ꓢꓴ ꓟꓳꓻ ꓪ ꓟꓽ ꓓ꓿ ꓜꓲꓻ ꓠꓲꓹ ꓫꓵ ꓜꓲꓻ ꓪ ꓟꓽ ꓓ ꓟꓽ ꓥ꓿ ꓮꓽ ꓟꓬꓹ ꓫꓵꓽ ꓗꓪ ꓗꓷ ꓡꓱ ꓫꓵꓽ ꓦꓬꓼ ꓠꓬꓲ ꓥ꓿ ꓕꓲ ꓦꓲ ꓡ ꓞꓳ ꓡꓰ ꓜꓲꓻ ꓪ ꓟꓽ ꓓ ꓗꓷ ꓬꓰ ꓕꓲ ꓗꓪ ꓕꓲ ꓗꓹ ꓕꓲ ꓟꓵ ꓕꓲ ꓗꓹ ꓕꓲ ꓟꓵ ꓔꓳ ꓬꓰ ꓟ ꓦꓯꓸ ꓡꓳ ꓐꓯ ꓓꓴ ꓟ ꓬꓰ ꓟ ꓕꓲ ꓗꓹ ꓦꓯꓸ ꓡꓳ ꓐꓯ ꓐꓴ ꓡꓳ ꓟ ꓕꓲ-ꓡꓲ-ꓩꓴ ꓢꓲ ꓟꓳ ꓗꓲ ꓗꓷ ꓡ ꓥꓳ ꓤ ꓗ ꓟꓴ ꓘꓴ ꓓꓳ ꓡ ꓥꓳ ꓤ ꓟ ꓓꓳ ꓗ ꓪ ꓔ ꓪꓴꓸ ꓡꓰ ꓗꓷ ꓟ ꓑꓶꓸ ꓓꓴ ꓠꓲ ꓮꓽ ꓟꓬꓹ ꓥꓳ ꓕꓲ ꓔꓳꓹ ꓜꓳꓽ ꓠꓬꓲ ꓢꓲ ꓖꓶ ꓔꓬ ꓪꓽ ꓘꓴ ꓠꓬ ꓡꓰ ꓥ ꓟꓲ ꓟꓲ ꓠꓯ ꓫꓵꓽ ꓪꓴ ꓟꓲ ꓠꓯ ꓠꓻ ꓪꓴꓽ ꓔꓬ ꓟ ꓬꓲ ꓞꓲ ꓫꓵꓽ ꓦꓬꓼ ꓠꓬꓲ ꓪ ꓔꓳꓹ ꓜꓳꓽ ꓡꓰ ꓕꓯ ꓠꓬ ꓣꓳ ꓥ ꓟꓲ ꓮ ꓡꓲ ꓬꓲ ꓟꓽ ꓐ ꓡ ꓪꓴ-ꓢ ꓬꓲ ꓐ ꓡ ꓥꓳ꓿ ꓕꓲ ꓠꓬꓲ ꓕꓲ ꓠꓬꓲ ꓑ ꓙꓽ ꓟꓶ ꓟ ꓠꓬ ꓬꓲ ꓞꓲ ꓫꓵꓽ ꓓꓳꓽ ꓟ ꓦ ꓑ ꓔꓲ ꓫꓵꓽ ꓦ ꓑ ꓔꓲ ꓫꓵꓽ ꓦ ꓑ ꓔꓲ ꓫꓵꓽ ꓠꓸ ꓑꓳ ꓑꓲ ꓦ ꓠꓬ ꓘꓶꓸ ꓜꓳꓽ꓿ ꓮ ꓪ ꓠꓴ ꓕꓲ ꓩꓰ-ꓢꓲ-ꓐꓴ ꓟ ꓟꓽ ꓜꓲ ꓮꓽ ꓘꓶꓸ ꓜꓳꓽ꓿ ꓕꓲ ꓟ ꓮꓽ ꓟꓬꓹ ꓓꓲ-ꓢꓴ-ꓕꓯ-ꓫꓵ ꓐꓯ ꓠꓴ ꓟ ꓘꓶꓸ ꓙꓳ ꓫꓵꓽ ꓟꓽ ꓥ꓿ ꓓꓲ-ꓢꓴ-ꓕꓯ-ꓫꓵ ꓐꓯ ꓠꓴ ꓟ ꓖꓪ ꓕꓲ ꓗꓪ ꓠꓸ ꓞꓲ ꓑ ꓙꓽ ꓓ ꓖꓪ ꓠꓸ ꓑꓳ ꓖꓪ ꓶ ꓡ ꓖꓪ ꓓꓴꓽ ꓙꓽ ꓟꓬꓽ ꓡ ꓞꓲ ꓫꓵꓽ ꓕꓱ ꓡꓱ ꓫꓵꓽ ꓦꓬꓼ ꓠꓬꓲ ꓗꓷ ꓟ ꓑꓶꓸ ꓓꓴ ꓠꓬꓲ ꓠꓬꓲꓸ ꓠꓬꓲ ꓣꓳ ꓜꓴꓻ ꓠꓬ ꓮ ꓡꓲ ꓡꓯ ꓐꓯ꓾ ꓣꓳ ꓠꓬ ꓪꓴ-ꓢ ꓐꓯ ꓘꓶꓽ ꓗꓪ ꓬꓲꓼ ꓙꓰ ꓡꓯ꓿ ꓮ ꓟꓯ꓿ ꓣꓳ ꓠꓬ ꓪꓴ-ꓢ ꓐꓯ ꓘꓶꓽ ꓚꓴꓹ ꓬꓲꓼ ꓙꓰ ꓠ ꓔ꓾ ꓪꓴ-ꓢ ꓐꓯ ꓘꓶꓽ ꓗꓪ ꓔꓲ ꓚꓴꓹ ꓬꓲꓼ ꓙꓰ ꓟ ꓟꓽ ꓙꓳ ꓐꓷˍ ꓠꓬ ꓟꓲ ꓠꓯ ꓕꓱ ꓟ ꓗꓪ ꓒꓲꓼ ꓐ ꓡ ꓥ꓿ ꓟꓲ ꓠꓯ ꓕꓱ ꓟ ꓗꓪ ꓶꓻ ꓡ ꓥ꓿ ꓟꓲ ꓠꓯ ꓕꓱ ꓟ ꓗꓪ ꓣꓳ ꓠꓬ ꓮ ꓗꓪ ꓬꓲ ꓟꓶ ꓚꓵꓹ ꓟꓽ ꓪ ꓟꓽ ꓥ꓿ ꓮ ꓡꓲ ꓗꓪ ꓬꓲ ꓓꓴ ꓡ ꓗꓴꓷꓼ ꓟꓽ ꓢꓷꓸ ꓗꓷ ꓡꓱ ꓫꓵꓽ ꓦꓬꓼ ꓠꓬꓲ ꓗꓷ ꓡ ꓗꓴꓸ ꓟ ꓦꓬꓼ ꓠꓬꓲ ꓠꓬ ꓠꓽ ꓠꓶꓽ ꓥꓳ꓿ ꓖꓳ ꓟ ꓪꓴꓸ ꓠꓬꓲ ꓣꓳ ꓐꓹ ꓐ ꓪꓴ-ꓢ ꓔꓯ ꓓꓵꓽ ꓙˍ ꓟ ꓕꓯꓽ ꓢꓲ ꓠꓲꓸ ꓐꓯꓼ ꓙ ꓖꓴ ꓟꓽ ꓙꓳ꓿ ꓠꓲꓸ ꓐꓯꓼ ꓓꓵꓽ ꓙ ꓠꓬ ꓳ ꓧꓶ ꓓꓴ ꓠꓲꓹ ꓟ ꓔꓷꓹ ꓓꓴ ꓠꓲꓹ ꓟ ꓠꓻ ꓓꓴ ꓓꓵꓽ ꓙ ꓟꓬꓽ ꓓꓴ ꓗꓷ ꓡ ꓥ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓕꓲ ꓠꓬꓲꓽ ꓘꓶꓽ ꓟꓽ ꓙꓽ ꓡꓯ ꓟꓽ ꓙꓽ ꓡꓯꓽ ꓘꓳ ꓘꓶꓸ ꓕꓯ ꓪꓽ ꓘꓴ ꓓꓴ ꓬꓰ ꓡꓯ꓿ ꓢꓯꓸ ꓔꓬ ꓟ ꓥꓪ ꓠꓴꓽ ꓐꓹ ꓐ ꓪꓴ-ꓢꓺꓳ꓾ ꓢꓯꓼ ꓟꓬ ꓢꓲ ꓒꓽ ꓜꓲꓻ ꓦꓬꓼ ꓠꓬꓲ ꓔꓯ ꓗꓪꓽ ꓫꓵꓽ ꓢꓴ ꓬꓲꓼ ꓔ ꓥ ꓟꓲ ꓔꓴ ꓥ ꓟꓲ ꓙꓲ ꓥ ꓟꓲ ꓜꓽ ꓥ ꓟꓲ ꓫꓸ ꓕꓱ ꓥ ꓟꓲ ꓢꓯꓼ ꓦ ꓥ ꓟꓲ ꓛꓲ ꓖ ꓖ ꓥ ꓟꓲ ꓡꓯꓼ ꓒꓯꓹ ꓗꓪ ꓐꓰ ꓜꓴꓽ ꓪ ꓥ ꓟꓲ ꓮ ꓡꓲ ꓕꓲ ꓕꓳ ꓮ ꓡꓲ ꓕꓲ ꓫꓵꓽ ꓗꓪ ꓐꓹ ꓐ ꓠꓴ ꓮ ꓡꓲ ꓗꓪꓽ ꓫꓵꓽ ꓙ ꓔꓬ ꓡꓳ꓿ ꓥꓪ ꓠꓴꓽ ꓪꓴꓸ ꓠꓶꓸ ꓗꓪ ꓐꓰ ꓓꓵꓽ ꓙ ꓡꓯꓼ ꓟꓽ ꓛꓲ꓿ ꓠꓴ ꓓꓵꓽ ꓙ ꓚꓱꓹ ꓔꓯ ꓥꓪ ꓠꓴꓽ ꓟꓳꓻ ꓟꓽ ꓐ ꓡ ꓢꓶꓸ ꓟꓽ ꓐ ꓡ꓿ ꓠꓴ ꓮ ꓡꓲ ꓫꓵꓽ ꓪꓴ-ꓢ ꓥ ꓟ ꓔꓯ ꓥꓪ ꓠꓴꓽ ꓟꓳꓻ ꓥ ꓟꓽ ꓟꓳꓻ ꓠꓬꓲ꓿ ꓖꓳ ꓡꓱ ꓥ ꓟꓲ ꓥꓪ ꓠꓴꓽ ꓠꓲꓹ ꓟ ꓠꓯꓸꓼ ꓗꓪ ꓕꓲ ꓞꓲꓼ ꓕꓲ ꓑ ꓟ ꓢ ꓣꓳ ꓕꓲ ꓗꓳꓹ ꓓꓵ ꓪꓴ-ꓢ ꓠꓬ ꓚꓵ ꓚꓵ ꓢꓯꓸ ꓔꓬ ꓡꓳ ꓐꓰ ꓥꓪ ꓠꓴꓽ ꓙꓵꓽ ꓗꓷꓳ꓿ ꓙꓵꓽ ꓗꓷ ꓟ ꓡꓰ ꓐꓰ ꓠꓴ ꓐꓯ ꓘꓶꓽ ꓗꓪ ꓙ ꓟꓳ ꓘꓶꓽ ꓙꓳˍ ꓟ ꓡꓰ ꓐꓰ ꓟꓽ ꓟꓳꓻ ꓟꓳ ꓙꓵꓽ ꓗꓷ ꓟ ꓙꓲ ꓐ ꓡ ꓟ ꓑꓶꓸ ꓓꓴ ꓶꓼ ꓙꓳ ꓫꓱꓸ ꓙꓳˍ ꓡꓳ ꓐꓯˍ ꓡꓳ꓿ ꓖꓳ ꓡꓱ ꓠꓬꓲꓸ ꓠꓬꓲ ꓗꓪ ꓙꓵꓽ ꓛꓲ ꓡ ꓢꓴ ꓠꓴ ꓤ ꓠꓴ ꓠꓵ ꓥꓪ ꓠꓴꓽ ꓮ ꓡꓲ ꓕꓲ ꓣꓳ ꓥ ꓟꓲ ꓕꓲ ꓟ ꓢꓶꓸ ꓟꓽ ꓞꓲ ꓠꓴ ꓔꓯ ꓙꓵꓻ ꓐ ꓡ ꓝꓲ꓾ ꓠꓴ ꓔꓯ ꓜꓽ ꓜꓲꓼ ꓐ ꓡ ꓝꓲ꓾ ꓠꓴ ꓙ ꓖꓴ ꓗꓪ ꓛꓳ ꓫꓱꓽ ꓐ ꓡ ꓝꓲ꓾ ꓠꓴ ꓔꓯ ꓠ ꓡꓳꓹ ꓗꓴꓸ ꓢꓴ ꓒꓬꓱꓼ ꓡ ꓝꓲ꓿ ꓝꓮꓲ ꓠꓬꓲꓸ ꓠꓬꓲ ꓠꓴ ꓐꓯ ꓘꓶꓽ ꓗꓪ ꓙ ꓡꓯꓽ ꓘꓳ ꓠꓹ ꓟ ꓠꓯꓸꓼ ꓗꓪ ꓢꓲ ꓒꓽ ꓠꓴ ꓕꓲ ꓪꓺꓼ ꓕꓱ ꓞꓹ ꓢꓲ ꓠꓬꓲ ꓪꓽ ꓠꓬꓲˍ ꓟ ꓠꓴ ꓐꓯ ꓘꓶꓽ ꓢꓯꓸ ꓔꓬ ꓟ ꓐꓯ ꓘꓶꓽ ꓕꓱ ꓟ ꓗꓪ ꓐꓰ ꓥꓪ ꓠꓴꓽ ꓠꓲꓹ ꓟ ꓠꓯꓸꓼ ꓗꓪ ꓪꓴꓽ ꓑꓲ ꓗꓪ ꓛꓲ ꓗꓸ ꓙ ꓡꓰ ꓗꓪ ꓛꓲ ꓠꓴ ꓕꓱ ꓫꓸ ꓕꓱ ꓖꓶ ꓡꓯ꓿ ꓥꓪ ꓠꓴꓽ ꓢꓷꓸ ꓠꓲꓹ ꓫꓵˍ ꓡꓳ꓾ ꓜꓽ ꓜꓲꓼ ꓠꓲꓹ ꓫꓵˍ ꓡꓳ꓿ ꓮ ꓡꓲ ꓐꓯ ꓠꓬ ꓠꓴ ꓚꓳꓽ ꓣꓵꓻ ꓠꓬ ꓠꓴ ꓐꓯ ꓘꓶꓽ ꓗꓪ ꓐꓰ ꓡꓰ ꓢꓷꓸ ꓐ ꓡ ꓡꓳ꓿ ꓥꓪ ꓠꓴꓽ ꓚꓲ ꓛꓬ ꓠꓲꓹ ꓡꓶꓽ ꓗꓪ ꓢꓷꓸ ꓟꓽ ꓐ ꓡ꓿ ꓕꓲ ꓕꓲ ꓑꓹ ꓗꓪ ꓢꓲ ꓒꓽ ꓕꓲ ꓕꓲ ꓙꓵꓹ ꓗꓳ ꓡꓳ ꓗꓪ ꓫꓵꓽ ꓫꓬꓹ ꓟ ꓦ ꓠꓴ ꓚꓲ ꓛꓬ ꓡꓰ ꓥꓪ ꓠꓴꓽ ꓔꓯ ꓟꓸ ꓑꓱ ꓖꓶ ꓡꓯ ꓐꓰ ꓬꓰ-ꓢꓴ ꓙꓲ-ꓢꓴ ꓟꓲ ꓗꓪ ꓐꓰ ꓔꓬ ꓡꓳ꓿ ꓕꓱ ꓡꓱ ꓒꓬꓱꓼ ꓡ ꓝꓲ꓿ ꓕꓲ ꓧꓪꓸ ꓧꓪ ꓠꓬ ꓥꓪ ꓕꓱ ꓡꓱ ꓟꓳꓻ ꓓꓴ ꓥꓪ ꓕꓱ ꓡꓱ ꓫꓵꓸ ꓢꓲ ꓠꓲ ꓓꓵꓽ ꓙ ꓠꓬ ꓥ ꓟꓲ ꓡꓰ ꓫꓸ ꓕꓱ ꓪꓴ-ꓢ ꓡꓰ ꓫꓸ ꓕꓱ ꓫꓸ ꓕꓱ ꓪ ꓡꓰ ꓥꓪ ꓕꓱ ꓡꓱ ꓮ ꓡꓲ ꓪꓴ ꓫꓵꓽ ꓟꓽ ꓕꓲ ꓫꓵꓽ ꓔꓯ ꓓꓵꓽ ꓙ ꓛꓲ ꓡ ꓐꓯ ꓚ ꓑꓴ ꓕꓲ ꓟ ꓔꓯ ꓟꓳꓻ ꓐꓯ ꓖꓶ ꓓꓴꓽ ꓙꓽ ꓓꓴ ꓔꓲ ꓟꓽ ꓥ꓿ ꓮ ꓡꓲ ꓕꓲ ꓫꓵꓽ ꓔꓯ ꓟꓳꓻ ꓖꓶ ꓐꓲ ꓜꓲꓼ ꓡꓰ ꓟ ꓙꓳ ꓚꓳ ꓗꓹ ꓫꓵꓽ ꓥ ꓐꓷ ꓠꓲ ꓢꓲ ꓜꓲ ꓕꓲ ꓜꓲ ꓡꓳ ꓖꓶ ꓬꓲ ꓛꓳꓽ ꓥꓳ ꓙꓳ꓾ ꓬꓲ ꓣꓱ ꓥꓳ ꓙꓳ꓾ ꓬꓲ ꓛꓬ ꓥꓳ ꓙꓳ꓾ ꓬꓲ ꓜꓲ ꓥꓳ ꓙꓳ꓾ ꓬꓲ ꓚꓰ ꓥꓳ ꓙꓳ꓾ ꓬꓲ ꓢꓶꓽ ꓥꓳ ꓙꓳ ꓐꓯ ꓖꓴ ꓟꓽ ꓓ ꓕꓲ ꓡꓰ꓿ ꓮ ꓡ ꓕꓲ ꓟ ꓕꓲ ꓫꓵꓽ ꓕꓲ ꓫꓵꓽ ꓕꓲ ꓫꓵꓽ ꓔꓯ ꓡꓳꓸ ꓠꓬꓲ ꓕꓽ ꓢꓳ-ꓡꓳ-ꓟꓳ ꓪ ꓔꓲ ꓙꓽ ꓗꓴꓸ ꓠꓲꓹ ꓖꓶ ꓗꓷ ꓟ ꓟꓶ ꓟ ꓡ ꓞꓳ ꓕꓲ ꓣꓳ ꓓꓴꓽ ꓙꓽ ꓛꓲ ꓡ꓿ ꓐꓳ ꓡꓳ ꓟꓸ ꓟꓲ ꓡꓰ ꓮꓽ ꓙꓵ ꓚ ꓐ ꓡ꓾ ꓐꓳ ꓡꓳ ꓞꓲ ꓤ ꓡꓯꓹ ꓤ ꓟꓸ ꓟꓲ ꓡꓰ ꓮꓽ ꓙꓵ ꓚ ꓐ ꓡ ꓒꓶ ꓐ ꓡ ꓫꓵꓽ ꓪ ꓔꓲ ꓢꓳ-ꓡꓳ-ꓟꓳ ꓠꓬ ꓖꓳ ꓕꓲ ꓫꓵꓽ ꓡ ꓞꓳ ꓕꓲ ꓣꓳ ꓥ ꓐꓷ꓿ ꓬꓲ ꓡꓰ ꓟ ꓢꓷꓸ ꓠꓲꓹ ꓟꓸ ꓟꓲ ꓚ ꓡ ꓐꓯ ꓕꓽ ꓠꓬ ꓟꓴ ꓕꓯ ꓗꓳꓹ ꓕꓯ ꓗꓪ ꓐꓰ ꓜꓲꓼ ꓡ ꓢꓲ ꓠꓬꓲ ꓮꓸ ꓓꓲ ꓠ ꓠ ꓗꓹ ꓛꓲ ꓠꓬꓲ ꓙꓳ ꓙꓶꓽ ꓤ ꓕꓲ ꓫꓵꓽ ꓧꓪꓽ ꓫꓵꓽ ꓧꓪꓽ ꓙꓵꓽ ꓬꓲ ꓚ ꓟꓲ ꓡꓰ ꓮꓽ ꓙꓵ ꓚ ꓐ ꓡ ꓫꓵꓽ ꓮ ꓗꓪ ꓠꓬ ꓖꓳ ꓠꓬꓲ ꓖꓳ ꓡꓱ ꓫꓵꓽ ꓔꓯ ꓣꓳ ꓓꓴꓽ ꓙꓽ ꓠꓬꓲ ꓕꓯ ꓠꓬ ꓚꓵ ꓚꓵ ꓢꓳ-ꓡꓳ-ꓟꓳ ꓪ ꓔꓲ ꓔꓯ ꓪꓴ-ꓢ ꓡꓰ ꓖꓶ ꓔ ꓟ ꓙꓽ ꓗꓴꓸ ꓠꓲꓹ ꓠꓯ ꓠꓯꓸ ꓟ ꓙꓽ ꓗꓴꓸ ꓠꓲꓹ ꓥ ꓐꓷ꓿ ꓟꓲ ꓠꓯ ꓗꓪ ꓬꓲ ꓡꓱ ꓫꓵꓽ ꓗꓳ ꓡꓳ ꓮ ꓟꓶ ꓡ ꓟ ꓜꓲ ꓗꓪ ꓟꓲ ꓙꓳ ꓟꓽ ꓐ ꓡ ꓐꓯ ꓫꓵ ꓕꓳ ꓗꓪ ꓖꓳ ꓡꓱ ꓠꓬꓲ ꓣꓳ ꓔꓯ ꓗꓪ ꓔꓬ ꓢꓴ ꓮꓽ ꓙꓵ ꓠꓽ ꓥꓪ ꓕꓱ ꓡꓱ ꓪꓽ ꓘꓴ ꓪꓴ-ꓢ꓾ ꓪꓴ-ꓢ ꓥ ꓠꓴ ꓔꓯ ꓜꓽ ꓜꓲꓼ ꓟꓽ ꓐ ꓡꓳ꓿ ꓖꓳ ꓡꓱ ꓖꓶ ꓠꓴ ꓢꓯꓸ ꓔꓬ ꓟ ꓔꓯ ꓥꓪ ꓙꓵꓻ ꓡꓳ꓿ ꓮ ꓟꓯ꓿ ꓠꓴ ꓚꓱꓹ ꓮ ꓡꓲ ꓫꓵꓽ ꓡꓰ ꓢꓴ ꓟꓽ ꓐ ꓡ ꓕꓲ ꓧꓪ ꓠꓬ ꓠꓴ ꓠꓲꓹ ꓟꓽ ꓒꓴ ꓫꓵꓽ ꓥꓪ ꓠꓴ ꓕꓱ ꓗꓷ ꓬꓰ ꓗꓷ ꓫꓬꓼ ꓘꓶꓸ ꓙꓳ ꓥꓪ ꓠꓴ ꓚꓲ ꓛꓬ ꓒꓯꓼ ꓐ ꓡ ꓟ ꓔꓯ ꓓꓰꓽ ꓛꓳ ꓢꓲ ꓖꓳ ꓡꓱ ꓖꓶ ꓠꓴ ꓛꓳ ꓐ ꓡ ꓠꓴ ꓜꓽ ꓜꓲꓼ ꓐ ꓡ ꓟ ꓠꓴ ꓠꓲꓹ ꓡꓶꓽ ꓔꓯ ꓧꓳꓽ ꓢꓲ ꓥꓪ ꓠꓴ ꓙꓲ ꓜꓳꓽ ꓬꓰ ꓬꓰ ꓟꓽ ꓜꓳꓽ ꓬꓰ ꓢꓷꓸ ꓟꓽ ꓐ ꓡꓳ꓿ ꓖꓳ ꓠꓬꓲ ꓠꓴ ꓔꓯ ꓠꓴ ꓢꓯꓸ ꓔꓬ ꓥꓳ ꓐꓰ ꓥꓪ ꓠꓴ ꓕꓱ ꓡꓱ ꓙꓲ ꓐ ꓡ ꓥ꓿ ꓖꓳ ꓟ ꓗꓪ ꓐꓰ ꓡꓳꓹ ꓬꓰ ꓟ ꓦꓬꓼ ꓠꓬꓲ ꓗꓪ ꓥꓪ ꓠꓴ ꓔꓯ ꓠꓴ ꓚꓱꓹ ꓖꓶ ꓐ ꓡ ꓥꓳ꓿ ꓮ ꓟꓯ꓿ ꓠꓴ ꓥꓪ ꓚꓱꓹ ꓡ ꓥꓳ꓿ ꓕꓱ ꓡꓱ ꓥꓪ ꓡꓰ ꓕꓲ ꓪꓽ ꓘꓴ ꓮ ꓡꓲ ꓠꓬꓲ ꓣꓳ ꓠꓬ ꓮ ꓡꓲ ꓥ ꓟꓲ ꓙ ꓣꓳ ꓟ ꓠꓲꓹ ꓟ ꓗꓪ ꓪꓴ-ꓢ ꓟꓲꓽ ꓙꓬ ꓛꓲ ꓠ ꓝꓲ ꓖꓶ ꓢꓲ ꓠꓬꓲ ꓬꓲ ꓔꓯ ꓧꓪ ꓓꓴ ꓟꓲ ꓠꓬꓲ ꓓꓴ ꓬꓰ ꓡꓯ꓿ ꓥ ꓡꓳ꓿ ꓠꓬꓲꓸ ꓠꓬꓲ ꓣꓳ ꓙ ꓡꓯꓽ ꓘꓳ ꓠꓹ ꓟ ꓠꓬ ꓠꓴ ꓬꓲꓼ ꓠꓴ ꓠꓬꓲ ꓮ ꓡꓲ ꓗꓪ ꓔꓬ ꓮ ꓡꓲ ꓗꓪ ꓥ ꓐꓯ ꓥ ꓡꓯ ꓟ ꓥ꓿ ꓠꓴ ꓬꓲꓼ ꓠꓴ ꓠꓬꓲ ꓠꓴ ꓠꓬꓲ ꓤ ꓐꓯ ꓠꓴ ꓬꓲꓼ ꓠꓴ ꓠꓬꓲ ꓐꓯ ꓥꓪ ꓐꓯ ꓠꓲꓹ ꓫꓵ ꓧꓪ ꓒꓴ ꓥ ꓙꓳ ꓐ-ꓣ-ꓓ ꓐꓯ ꓔ ꓕꓲ ꓘꓶꓽ ꓐꓯ ꓮ ꓬꓲꓼ ꓖꓶ ꓐꓯ ꓗꓷ ꓥ꓾ ꓠꓬꓲ ꓤ ꓖꓶ ꓐꓯ ꓗꓷ ꓥ꓿ ꓥꓪ ꓔ ꓠꓴ ꓬꓲꓼ ꓠꓴ ꓠꓬꓲ ꓥꓳ꓿ Where is your brother? ꓠꓴ ꓬꓲꓼ ꓠꓴ ꓠꓬꓲ ꓮ ꓡꓲ ꓗꓪ ꓥ꓿ ꓕꓲ ꓟ ꓘꓶꓸ ꓣꓳ ꓚꓵ ꓕꓲ ꓘꓶꓽ ꓓꓵꓽ ꓙ ꓛꓲ ꓡ꓿ ꓬꓲ ꓚꓰ ꓪꓴꓸ ꓕꓳ 4 ꓕꓱ 9 ꓝꓲꓸ ꓗꓪ ꓵ ꓠꓴ ꓬꓲ ꓡꓯ꓿ ꓬꓲ ꓚꓰ ꓪꓴꓸ ꓕꓳ 4 ꓕꓱ 9 ꓝꓲꓸ꓿ ꓬꓲ ꓧꓪ ꓧꓪ ꓡꓰ ꓗꓷ ꓬꓲꓼ ꓔꓯ ꓠꓴ ꓠꓬꓲ ꓤ ꓮ ꓐꓱ ꓮ ꓡꓲ ꓗꓪ ꓔꓬ ꓡꓳ ꓐꓯˍ ꓡꓳ꓿ ꓬꓲ ꓡꓰ ꓥꓪ ꓟꓽ ꓢꓷꓸ꓾ ꓥꓪ ꓠꓬ ꓥꓪ ꓠꓬꓲ ꓤ ꓔꓯ ꓡꓳꓸ ꓢꓴ ꓥ ꓡ ꓐꓯˍ ꓡꓳ꓿ ꓖꓳ ꓡꓱ ꓠꓬꓲ ꓬꓲ ꓧꓪ ꓧꓪ ꓡꓰ ꓠꓴ ꓮꓸ ꓫꓵ ꓬꓰ ꓗꓷˍ ꓡꓳ꓿ ꓠꓴ ꓠꓬꓲ ꓤ ꓫꓵꓽ ꓬꓲ ꓢꓯꓼ ꓠꓬ ꓟꓲ ꓠꓯ ꓗꓪ ꓐꓰ ꓥꓪ ꓔꓯ ꓘꓴꓻ ꓔꓬ ꓡꓳ꓿ ꓕꓱ ꓕꓲ ꓚꓱꓹ ꓔꓯ ꓕꓱ ꓟ ꓥ ꓪ ꓕꓽ ꓮꓽ ꓘꓶꓸ ꓓꓵꓽ ꓙ ꓠꓬ ꓥ ꓕꓱ ꓟ ꓕꓲ ꓟꓸ ꓟꓲ ꓕꓲ ꓝꓲ ꓔꓯ ꓡꓳ ꓟꓳ ꓕꓯ ꓮ ꓕꓯ ꓮ ꓡꓲ ꓐꓯ ꓡꓳ ꓐꓯ ꓕꓱ ꓟ ꓠꓬ ꓕꓱ ꓗꓪ ꓠꓬ ꓗꓷ ꓬꓰ ꓐꓰ ꓮ ꓐꓱ ꓗꓷ ꓬꓰ ꓠꓯ ꓬꓰ ꓬꓰ ꓟꓽ ꓥ ꓐꓱ ꓠꓬ ꓬꓲ ꓠꓬꓲ ꓤ ꓮ ꓓꓯ ꓬꓲ ꓪꓽ ꓬꓲ ꓤ ꓠꓱ ꓐꓴ ꓥꓳ꓿ ꓮ ꓓꓯ ꓬꓲ ꓪꓽ ꓤ ꓠꓱ ꓐꓴ ꓖꓳ ꓕꓯ ꓠꓬ ꓡꓰ ꓗꓹ ꓡꓳ ꓐꓯ ꓠꓬ ꓗꓷ ꓬꓰ ꓠꓬ ꓦ ꓟꓲ ꓬꓰ-ꓢꓴ꓾ ꓦ ꓟꓲ ꓬꓰ-ꓢꓴ ꓕꓲ ꓣꓳ ꓥ꓿ ꓟꓲ ꓬꓲ ꓡꓳ ꓬꓰ-ꓢꓴ꓿ ꓮ ꓐꓱ ꓠꓬ ꓮ ꓣꓳ ꓤ ꓙꓶ ꓤ ꓡꓳ ꓢꓴ꓾ ꓡꓳ ꓢꓴ ꓕꓲ ꓣꓳ ꓟꓽ ꓥ ꓦꓵ ꓢꓴ꓿ ꓗꓷ ꓬꓰ ꓠꓬ ꓦ ꓟꓲ ꓦ ꓐ ꓬꓰ-ꓢꓴ꓿ ꓮ ꓐꓱ ꓠꓬ ꓙꓶ ꓤ ꓟꓽ ꓥ ꓕꓱ ꓡꓱ ꓫꓵ ꓦꓵ ꓢꓴ ꓫꓴ ꓢꓴ ꓥ ꓐꓰ ꓣꓳ ꓕꓱ ꓗꓪ ꓬꓲ ꓪꓽ ꓬꓲ ꓚ ꓟꓲ ꓔꓯ ꓡꓳꓸ ꓠꓬꓲ ꓕꓯ ꓓꓴ ꓓꓴ ꓤ ꓕꓱ ꓡꓱ ꓣꓳ ꓚꓬꓹ ꓪ ꓡꓳ꓿ ꓖꓳ ꓡꓱ ꓥ ꓟꓲ ꓮ ꓐꓱ ꓟꓶˍ ꓟ ꓗꓪ ꓐꓰ ꓘꓴ ꓣꓴ ꓟꓶˍ ꓟ ꓗꓪ ꓐꓰ ꓪꓴ-ꓢ ꓟꓲꓽ ꓙꓬ ꓗꓪ ꓔꓲ ꓖꓶ ꓓꓴ ꓬꓰˍ ꓡꓳ꓿ ꓗꓷ ꓬꓲꓼ ꓥ ꓟꓲ ꓖꓳ ꓡꓱ꓾ ꓮ ꓐꓱ ꓥ ꓟꓲ ꓖꓳ ꓡꓱ꓿ ꓖꓳ ꓡꓱ ꓠꓬ ꓗꓷ ꓬꓲꓼ ꓠꓬ ꓬꓲ ꓟꓶ ꓤ ꓟ ꓦ ꓟꓲ ꓗꓪ ꓐꓰ ꓟꓶ ꓤ ꓟꓶ ꓓꓳ ꓡ ꓟ ꓢꓷꓹ ꓢꓷ ꓡꓳ ꓢꓷ ꓐꓯ ꓡꓯ ꓟꓽ ꓥ ꓮ ꓡꓲ ꓫꓵꓽ ꓖꓶ ꓬꓲ ꓔꓯ ꓡ ꓐꓷˍ ꓥꓳ꓿ ꓪꓴ-ꓢ ꓟꓲꓽ ꓙꓬ ꓗꓪ ꓬꓲ ꓪꓴꓸ ꓟ꓾ ꓬꓲ ꓪꓴꓸ ꓟ ꓓꓽ ꓪꓴꓸ ꓬꓲ ꓪꓽ ꓟꓶˍ ꓟ ꓗꓪ ꓐꓰ ꓪꓴ-ꓢ ꓟꓲꓽ ꓙꓬ ꓗꓪ ꓔꓲ ꓖꓶ ꓡ ꓡꓳ꓿ ꓮ ꓐꓱ ꓥ ꓟꓲ ꓬꓲ ꓖꓳ ꓡꓱ ꓬꓲ ꓟꓶˍ ꓟ ꓙꓶꓽ ꓤ ꓗꓪ ꓐꓰ ꓮ ꓣꓳ ꓐꓰ ꓮ ꓣꓳ ꓬꓲ ꓞꓶ꓾ ꓮ ꓣꓳ ꓞꓶ ꓮ ꓟꓬꓹ ꓔꓯꓹ ꓡ ꓢꓲ ꓠꓬꓲ ꓪꓴ-ꓢ ꓟꓲꓽ ꓙꓬ ꓗꓪ ꓔꓲ ꓖꓶ ꓡ ꓡꓳ꓿ ꓕꓱ ꓗꓪ ꓣꓳ ꓕꓱ ꓡꓱ ꓢꓷ ꓐ ꓡ ꓡꓳ꓿ ꓖꓳ ꓡꓱ ꓥ ꓟꓲ ꓮ ꓐꓱ ꓔꓲ ꓖꓶˍ ꓟ ꓔꓯ ꓠꓬ ꓪꓴ-ꓢ ꓠꓬ ꓠꓲꓹ ꓒꓴ ꓒꓴ ꓡꓰ ꓘꓳ ꓣꓴˍ ꓡꓳ꓿ ꓗꓷ ꓬꓲꓼ ꓔꓲ ꓖꓶˍ ꓟ ꓔꓯ ꓠꓬ ꓬꓲ ꓠꓲꓹ ꓟꓽ ꓒꓴ꓿ ꓳ ꓟ ꓔꓯ ꓣꓲ-ꓙꓯ ꓬꓲ ꓒꓴˍ ꓟ꓾ ꓣꓲ-ꓙꓯ-ꓫꓲ ꓖꓶ ꓒꓴˍ ꓟ꓿ ꓖꓳ ꓡꓱ ꓠꓬ ꓮ ꓡꓲ ꓑꓸ ꓫꓵꓽ ꓑꓶꓸ ꓓꓴ ꓕꓱ ꓡꓰ ꓗꓷ ꓡꓰ ꓮ ꓗꓷ ꓬꓲꓼ ꓥ ꓟꓲ ꓬꓲ ꓪꓴꓸ ꓟ ꓔꓯꓹ ꓡ ꓢꓲ ꓬꓲ ꓪꓴꓸ ꓟꓲ ꓡ ꓟ ꓤ ꓪꓳ ꓡꓳ ꓪꓳ ꓗꓪ ꓐꓰ ꓬꓲ ꓔꓯꓹ ꓡ ꓢꓲ ꓪꓴ-ꓢ ꓟꓲꓽ ꓙꓬ ꓗꓪ ꓔꓲ ꓖꓶˍ꓿ ꓮ ꓐꓱ ꓥ ꓟꓲ ꓬꓲ ꓪꓴꓸ ꓟꓶˍ ꓟ ꓙꓶꓽ ꓤ ꓗꓪ ꓐꓰ ꓟꓽ ꓥ ꓔꓯꓹ ꓡ ꓢꓲ ꓬꓲ ꓪꓴꓸ ꓟ ꓓꓽ ꓪꓴꓸ ꓟ ꓔꓯꓹ ꓡ ꓢꓲ ꓔꓲ ꓖꓶˍ꓿ ꓖꓳ ꓡꓱ ꓥ ꓟꓲ ꓮ ꓐꓱ ꓔꓯ ꓠꓬ ꓮ ꓐꓱ ꓔꓲ ꓖꓶˍ ꓟ ꓔꓯ ꓠꓬ ꓬꓲ ꓘꓴꓻ ꓣꓴ ꓢꓲ ꓗꓷ ꓬꓲꓼ ꓔꓲ ꓖꓶˍ ꓟ ꓔꓯ ꓬꓲ ꓮꓸ ꓫꓵ ꓑꓶꓸ ꓓꓴ ꓟꓽ ꓘꓴꓻ ꓣꓴˍ ꓡ꓾ ꓠꓲꓹ ꓟꓽ ꓒꓴˍ ꓡ ꓐꓰ ꓕꓱ ꓗꓪ ꓮꓽ ꓟꓬꓹ ꓣꓳ ꓓꓴꓽ ꓙꓽ ꓓꓴ ꓗꓷ ꓡꓰ꓿ ꓮꓽ ꓧꓪꓹ ꓣꓳ ꓓꓴꓽ ꓙꓽ ꓛꓲ ꓡ ꓠꓬ ꓕꓲ ꓧꓪꓹ ꓧꓪ ꓠꓬ ꓡꓰ ꓐꓯˍ ꓐꓯ ꓠꓬ ꓮ ꓐꓱ ꓔꓯ ꓘꓴꓻ ꓣꓴˍ ꓟ ꓠꓬ ꓙꓶꓽ ꓤ ꓬꓲ ꓫꓵꓽ ꓟꓽ ꓥ꓾ ꓬꓲ ꓫꓵꓽ ꓙꓳˍ ꓟ ꓕꓱ ꓞꓹ ꓟ ꓙꓶꓽ ꓤ ꓔꓯꓹ ꓡ ꓠꓲ ꓘꓴꓻ ꓣꓴˍ꓿ ꓦꓯꓹ ꓮ ꓐꓱ ꓠꓬ ꓫꓵꓽ ꓗꓪ ꓟ ꓟꓽ ꓥ꓾ ꓧꓪꓽ ꓗꓪ ꓟꓽ ꓥ ꓟ ꓑꓶꓸ ꓓꓴ ꓮꓽ ꓔꓳ ꓗꓪ ꓔꓶ ꓠꓴ ꓫꓵꓽ ꓤ ꓢꓲ ꓛꓬ ꓡꓳ ꓛꓬ ꓤ ꓞꓲ ꓡ ꓟꓽ ꓢꓲ ꓟꓽ ꓥ ꓪ ꓫꓵꓽ ꓡꓰ ꓟꓽ ꓐꓳ ꓔ꓿ ꓖꓳ ꓡꓱ ꓢꓶꓹ ꓢꓶ ꓡꓳ ꓢꓶ ꓔꓯꓹ ꓡ ꓡꓱ ꓫꓵꓽ ꓔꓯꓹ ꓡ ꓪꓴ-ꓢ ꓠꓲꓹ ꓗꓪ ꓟꓽ ꓫꓵ ꓢꓲ ꓠꓲ ꓠꓴ ꓖꓶ ꓮ ꓣꓳ ꓤ ꓧꓪꓽ ꓤ ꓔꓯꓹ ꓡ ꓟꓵ ꓐꓯ ꓢꓲ ꓟꓽ ꓘꓴ ꓣꓴ ꓥ ꓢꓷ ꓐꓯ ꓢꓲ ꓕꓲ ꓐꓱ ꓖꓶ ꓪꓴꓸ ꓡꓰ ꓖꓶ ꓙꓳˍ꓿ ꓖꓳ ꓡꓱ ꓡ ꓐꓯ ꓖꓶ ꓥꓪ ꓚꓲ ꓛꓬ ꓓꓵꓽ ꓙ ꓠꓬꓲ ꓠꓬ ꓬꓲ ꓖꓳ ꓡꓱ ꓠꓽ ꓟꓽ ꓥ ꓐꓷˍ꓿ ꓪꓴ-ꓢ ꓠꓬ ꓮꓸ ꓫꓵ ꓔꓯ ꓡꓳꓸ ꓐꓯ ꓠꓬ ꓠꓴ ꓠꓲꓹ ꓟ ꓔꓯ ꓡꓳꓸ ꓟꓽ ꓥ꓿ ꓣꓳ ꓕꓱ ꓗꓪ ꓓꓵꓽ ꓙ ꓣꓳ ꓠꓲꓹ ꓟ ꓔꓯ ꓡꓳꓸ ꓟ ꓡꓳꓸ ꓔꓬ ꓟ ꓪꓴ-ꓢ ꓥ ꓟ ꓑꓶꓸ ꓓꓴ ꓠꓲ ꓣꓳ ꓠꓲꓹ ꓟ ꓔꓯ ꓧꓪ ꓟꓲ ꓔꓬ ꓟ ꓪꓴ-ꓢ ꓢꓲ ꓥ꓿ ꓠꓴ ꓐ ꓡ ꓟ ꓕꓲ ꓒꓳꓹ ꓪ ꓣꓳ ꓔꓲ ꓖꓶˍ ꓥ ꓟꓲ ꓬꓲ ꓐ ꓡ ꓟ ꓒꓬꓱꓼ ꓡ ꓟ ꓕꓲ ꓒꓳꓹ ꓣꓳ ꓬꓲ ꓔꓯ ꓬꓲ ꓟꓲꓽ ꓙꓬ ꓔꓲ ꓖꓶ ꓡ ꓥ ꓟꓲ ꓣꓳ ꓠꓯꓸꓼ ꓗꓪ ꓪ ꓜꓲ ꓬꓲ ꓠꓲꓹ ꓡꓱ ꓠꓲꓹ ꓒꓴ ꓔꓬ ꓟ ꓠꓬ ꓣꓳ ꓠꓲꓹ ꓟ ꓠꓯꓸꓼ ꓗꓪ ꓡꓰ ꓫꓵꓽ ꓕꓱ ꓞꓹ ꓣꓳ ꓠꓲꓹ ꓟ ꓠꓯꓸꓼ ꓗꓪ ꓡꓰ ꓫꓵꓽ ꓙꓳˍ ꓖꓳ ꓟ ꓔꓯ ꓡꓰ ꓧꓪ ꓟꓲ ꓢꓴ ꓪꓴ-ꓢ ꓥ ꓡꓳ ꓐꓰ ꓕꓱ ꓡꓱ ꓢꓲ ꓐ ꓡ ꓡꓳ꓿ ꓖꓳ ꓡꓱ ꓠꓬꓲ ꓮꓽ ꓢꓳ ꓑ ꓣꓳ ꓵ ꓖꓶˍ ꓟ ꓡꓰ ꓐꓰ ꓗꓷ ꓬꓲ ꓠꓴ ꓠꓬꓲ ꓤ ꓗꓪ ꓥ ꓮ ꓡꓲ ꓗꓪ ꓔꓬ ꓮ ꓡꓲ ꓗꓪ ꓥ ꓐꓰ ꓬꓲ ꓔꓯ ꓠ ꓠꓬꓲ ꓕꓱ꓿ ꓖꓳ ꓕꓯ ꓠꓬ ꓖꓳ ꓟ ꓔꓲ ꓖꓶˍ ꓟ ꓦꓬꓼ ꓠꓬꓲ ꓡꓰ ꓬꓲ ꓠꓲꓹ ꓟ ꓠꓯꓸꓼ ꓗꓪ ꓮ ꓡꓲ ꓫꓵꓽ ꓠꓲꓹ ꓟ ꓙꓳˍ ꓟ ꓠꓲꓹ ꓟ ꓠꓬꓲꓽ ꓔꓱꓹ ꓣꓱꓽˍ ꓟ ꓣꓱꓽ ꓗꓴˍ ꓟ ꓕꓱ ꓡꓱ ꓫꓵꓽ ꓡ ꓞꓳ ꓥ ꓟ ꓑꓶꓸ ꓓꓴ ꓠꓬꓲ ꓪꓴ-ꓢ ꓥ ꓟꓲ ꓬꓲ ꓔꓲ ꓖꓶˍ ꓟ ꓔꓯ ꓠꓲꓹ ꓟ ꓠꓯꓸꓼ ꓗꓪ ꓠꓲꓹ ꓒꓴ ꓒꓴ ꓡꓰ ꓔꓲ ꓖꓶˍ ꓟ ꓟꓽ ꓥ꓿ ꓟꓽ ꓥ꓿ ꓖꓳ ꓡꓱ ꓫꓵꓽ ꓙꓳ ꓞꓹ ꓟ ꓑꓶꓸ ꓓꓴ ꓪꓴ-ꓢ ꓬꓲ ꓔꓯ ꓟꓽ ꓘꓴ ꓣꓴˍ ꓐꓷˍ ꓥꓳ ꓐꓰ ꓥꓪ ꓕꓱ ꓡꓱ ꓓꓵꓽ ꓙˍ ꓡꓳ꓿ ꓮꓸ ꓫꓵ ꓑꓶꓸ ꓓꓴ ꓥ ꓡꓳ ꓐꓯ ꓠꓬ ꓖꓳ ꓡꓱ ꓫꓵꓽ ꓠꓲꓹ ꓟ ꓠꓯꓸꓼ ꓗꓪ ꓠꓲꓹ ꓒꓴ ꓠꓲꓹ ꓓꓵˍ ꓟ ꓟꓽ ꓙꓳˍ ꓟ ꓔꓯ ꓢꓷꓸ ꓡꓰ ꓐ ꓡ ꓟ ꓠꓬ ꓮꓸ ꓫꓵ ꓑꓶꓸ ꓓꓴ ꓬꓲ ꓠꓬꓲ ꓤ ꓮ ꓐꓱ ꓔꓯ ꓬꓲ ꓢꓰꓼ ꓩꓴˍ ꓡꓳ꓿ ꓖꓳ ꓟ ꓑꓶꓸ ꓓꓴ ꓬꓲ ꓪꓴꓸ ꓬꓲ ꓠꓲꓹ ꓟ ꓠꓯꓸꓼ ꓗꓪ ꓔꓶ ꓔ ꓟ ꓬꓲ ꓫꓵꓸ ꓗꓪ ꓐꓰ ꓓꓱꓼ ꓓꓳ ꓡ ꓟ ꓠꓬ ꓠꓴ ꓠꓬꓲ ꓤ ꓗꓪ ꓥ ꓠꓴ ꓠꓬꓲ ꓤ ꓗꓪ ꓮ ꓡꓲ ꓗꓪ ꓔꓬ ꓐꓰ ꓬꓲ ꓔꓯ ꓠ ꓠꓬꓲ ꓠ ꓗꓷ ꓡꓰꓳ꓿ ꓖꓳ ꓡꓱ ꓟ ꓑꓶꓸ ꓓꓴ ꓬꓲ ꓪꓴꓸ ꓕꓯ ꓡꓰ ꓬꓲ ꓠꓯꓸꓼ ꓗꓪ ꓝꓴꓲ ꓢꓶꓽ ꓓꓱꓼ ꓔꓴˍ ꓟ ꓝꓴꓲ ꓫꓵꓸ ꓫꓵꓸ ꓔꓬ ꓟ ꓣꓳ ꓓꓳ ꓡ ꓟ ꓖꓳ ꓟ ꓡꓰ ꓥ ꓟꓬ ꓔꓳꓹˍ ꓟ ꓟꓬ ꓢꓶꓽ ꓠꓹ ꓟ ꓗꓹ ꓟ ꓛꓵꓽ ꓓꓴ ꓕꓱ ꓡꓱ ꓫꓵꓽ ꓬꓲ ꓠꓯꓸꓼ ꓗꓪ ꓗꓷ ꓡꓰ ꓟ ꓑꓶꓸ ꓓꓴ ꓠꓲ ꓬꓲ ꓠꓬꓲ ꓤ ꓮ ꓐꓱ ꓔꓯ ꓬꓲ ꓢꓰꓼ ꓠꓹ ꓟ ꓬꓲ ꓚꓱꓹ ꓧꓪ ꓢꓲ ꓢꓰꓼ ꓗꓷꓳ꓿ ꓮ ꓗꓪ ꓔꓴ ꓦ ꓟꓽ ꓢꓲ ꓔꓴ ꓦ ꓔꓴ ꓦꓬꓼ ꓠꓬꓲ ꓗꓪ ꓕꓱ ꓡꓱ ꓡꓳ ꓔ ꓟꓽ ꓢꓲ ꓔꓴ ꓔ ꓟꓽ ꓐꓯˍ ꓟꓽ ꓥ꓿ ꓖꓳ ꓡꓱ ꓠꓬ ꓕꓲ ꓖ ꓖ ꓠꓬ ꓬꓲ ꓠꓬ ꓗꓪ ꓬꓲ ꓡꓰ ꓟꓳꓻ ꓟ ꓕꓲ ꓖ ꓠꓬ ꓫꓪ ꓔꓳ ꓐꓰ ꓣꓳ ꓕꓲ ꓢꓲ ꓐ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓡꓰ ꓕꓲ ꓗꓪ ꓣꓳ ꓡꓳꓸ ꓠꓬꓲ ꓕꓯ ꓠꓬ ꓮ ꓡꓲ ꓐꓯˍ ꓐꓯ ꓠꓬ ꓗꓷ ꓬꓲ ꓠꓬ ꓥꓪ ꓠꓬ ꓥꓪ ꓠꓬꓲ ꓤ ꓔꓯ ꓡꓳꓸ ꓢꓴ ꓥ ꓡ ꓐꓯˍ ꓡꓳ꓿ ꓕꓲ ꓧꓶꓸ ꓬꓲ ꓔꓯ ꓗꓳꓸ ꓐꓳ ꓓꓽ ꓔꓳˍ ꓟ ꓖꓳ ꓡꓱ ꓠꓬꓲ ꓠꓬꓲ ꓣꓳ ꓜꓶꓻ ꓦꓬꓼ ꓠꓬꓲ ꓗꓪ ꓣꓳ ꓡꓳꓸ ꓠꓬꓲ ꓕꓯ ꓠꓬ ꓪꓴ-ꓢ ꓠꓬ ꓣꓳ ꓔꓯ ꓮ ꓡꓲ ꓫꓵ ꓟꓲꓽ ꓐꓬꓱꓼ ꓘꓶꓽ ꓖꓶ ꓔ ꓐꓷˍ ꓐꓰ ꓥꓪ ꓢꓲ ꓜꓽ ꓜꓲꓼ ꓡ ꓜꓽ ꓜꓲꓼ ꓪ ꓡ ꓥ꓿ ꓝꓮꓲ ꓠꓬ ꓬꓲ ꓓꓵ ꓐꓱ ꓗꓪ ꓥ ꓟꓲ ꓮꓸ ꓓꓯꓼ ꓐꓰ ꓬꓲ ꓪꓽ ꓔꓯ ꓮꓸ ꓓꓯ ꓠꓴ ꓮ ꓡꓲ ꓗꓪ ꓔꓬ ꓡ ꓬꓲ ꓖꓳ ꓡꓱ ꓬꓲ ꓢꓯꓼ ꓟꓽ ꓥ ꓘꓴꓽ ꓢꓲ ꓬꓲ ꓪꓽ ꓡꓰ ꓧꓪ ꓔꓬ ꓫꓵ꓿ ꓮ ꓡꓲ ꓐꓯ ꓠꓬ ꓔꓲ ꓗꓪ ꓠꓬ ꓔꓲ ꓗꓪ ꓡꓰ ꓐꓯ ꓠꓬ ꓖꓳ ꓡꓱ ꓠꓬꓲ ꓬꓲ ꓧꓳꓽ ꓧꓪꓽ ꓪꓴ-ꓢ ꓡꓰ ꓮꓸ ꓓꓯꓼ ꓔꓯ ꓘꓴꓻ ꓢꓲ ꓠꓴ ꓮ ꓡꓲ ꓗꓪ ꓔꓬ ꓡꓳ ꓐꓯˍ ꓡꓳ꓿ ꓕꓱ ꓗꓪ ꓧꓪ ꓠ ꓗꓷ ꓟ ꓔꓲ ꓗꓪ ꓧꓪ ꓠ ꓗꓷ ꓮ ꓢꓳ ꓗꓷ ꓬꓲꓼ ꓥ ꓟꓬ ꓗꓷ ꓬꓲꓼ ꓑꓶꓸ ꓓꓴ ꓥ ꓟꓲ ꓪꓴ-ꓢ ꓬꓲ ꓧꓪ ꓔꓬ ꓬꓲ ꓫꓵꓽ ꓡꓰ ꓘꓴꓻ ꓔꓬ ꓣꓳ ꓪꓴ-ꓢ ꓔꓯ ꓕꓱ ꓚꓵ ꓚꓵ ꓠ ꓠꓹ ꓬꓲ ꓫꓵꓽ ꓟ ꓢꓰꓼ ꓩꓴ ꓟ ꓫꓵꓽ ꓬꓲ ꓢꓲꓽ ꓟ ꓠꓲ ꓟ ꓥ ꓫꓵꓽ ꓖꓳ ꓐꓯ ꓢꓲꓽ ꓖꓳ ꓐꓯ ꓡꓯ ꓪꓴ-ꓢ ꓔꓯ ꓘꓴꓻ ꓔꓬ ꓣꓳ ꓘꓴꓻ ꓔꓬ ꓕꓱ ꓗꓪ ꓮꓸ ꓓꓯ ꓥ ꓟꓲ ꓮꓸ ꓓꓯ ꓐꓰ ꓬꓲ ꓪꓽ ꓔꓯ ꓥ ꓟꓲ ꓑꓬ ꓠꓬꓲ ꓟ ꓗꓪ ꓪꓴ-ꓢ ꓧꓪ ꓔꓬ ꓢꓲ ꓐꓷ ꓕꓲ ꓑꓹ ꓟꓶ ꓟꓽ ꓙꓲ ꓕꓲ ꓑꓹ ꓒꓲꓼ ꓟꓽ ꓙꓲ ꓮ ꓗꓪ ꓙꓰ ꓮꓸ ꓓꓯ ꓬꓲ ꓪꓽ ꓗꓪ ꓔꓬ ꓐꓰ ꓪꓴ-ꓢ ꓡꓰ ꓬꓲ ꓪꓽ ꓔꓯ ꓧꓪ ꓚꓪ ꓕꓲ ꓑꓹ ꓥ ꓟꓲ ꓬꓲ ꓪꓽ ꓡ ꓞꓳ ꓠꓬ ꓒꓲꓼ ꓡꓰ ꓗꓪ ꓟ ꓟꓶꓽ ꓡꓰ ꓗꓪ ꓟ ꓑꓶꓸ ꓓꓴ ꓠꓲ ꓪꓴ-ꓢ ꓣꓳ ꓗꓸ ꓠꓯꓸ ꓢꓴ ꓕꓲ ꓖꓽ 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 ꓚꓳ ꓠ ꓖꓽ ꓚꓳ ꓟ ꓟꓽ ꓙꓳ ꓐꓷˍ ꓠꓬ ꓡ ꓞꓳ ꓕꓲ ꓫꓵꓽ ꓠꓬ ꓒꓲꓼ ꓚꓬꓹ ꓟ ꓑꓶꓸ ꓓꓴ ꓮꓽ ꓘꓶꓸ ꓒꓲꓼ ꓫꓵꓽ ꓥ ꓟ ꓑꓶꓸ ꓓꓴ ꓒꓲꓼ ꓗꓪ ꓖꓳ ꓟ ꓡꓰ ꓐꓰ ꓕꓲ ꓗꓪ ꓥ ꓟꓲ ꓮ ꓡꓲ ꓐꓯˍ ꓐꓯ ꓠꓬ ꓗꓷ ꓬꓲꓼˍ ꓐꓰ ꓮ ꓐꓱ ꓦꓬꓼ ꓠꓬꓲ ꓗꓪ ꓛꓲ ꓡ ꓬꓲ ꓪꓽ ꓜꓶꓻ ꓦꓬꓼ ꓠꓬꓲ ꓗꓪ ꓛꓲ ꓡ ꓥ ꓟꓲ ꓗꓷ ꓬꓲꓼ ꓔꓯ ꓮ ꓡꓲ ꓠ ꓠꓬꓲ ꓠꓴ ꓠꓬꓲ ꓤ ꓗꓪ ꓥ ꓥꓪ ꓥꓪ ꓠꓬꓲ ꓤ ꓡꓳꓸ ꓢꓴ ꓥ ꓡ ꓬꓲ ꓓꓽ ꓔꓳ ꓗꓹ ꓟꓽ ꓛꓵꓽ ꓟ ꓠꓲꓹ ꓟ ꓗꓪ ꓐꓰ ꓠꓬꓲꓸ ꓠꓬꓲ ꓐꓯ ꓠꓲꓹ ꓫꓵˍ ꓟ ꓠꓬ ꓬꓲꓼ ꓤ ꓤ ꓐꓴˍ ꓡꓰ ꓪꓴ-ꓢ ꓠꓬ ꓬꓲꓼ ꓤ ꓠꓬꓲ ꓤ ꓐꓴ ꓙꓲ-ꓢꓴ ꓢꓲ ꓤ ꓐꓴ ꓣꓳ ꓕꓲ ꓣꓳ ꓛꓴꓽ ꓕꓲ ꓣꓳ ꓡꓳꓸ ꓙ ꓡꓯꓽ ꓘꓳ ꓠꓹ ꓟ ꓪꓴ-ꓢ ꓣꓳ ꓔꓯ ꓟꓲꓽ ꓐꓬꓱꓼ ꓗꓷ ꓗꓷ ꓔ꓿ ꓮ ꓟꓯ꓿ ꓥ ꓫꓵꓽ ꓟꓽ ꓢꓯꓼ ꓟꓬ ꓥ ꓫꓵꓽ ꓟꓽ ꓚ ꓥ ꓡꓰ ꓟꓽ ꓬꓲ ꓔꓲ ꓬꓲ ꓥ ꓐꓯ ꓟꓽ ꓓꓻ ꓫꓵꓽ ꓥ ꓐꓷ꓿ ꓣꓳ ꓠꓬ ꓫꓵꓽ ꓥ ꓐꓯ ꓦ ꓗꓪ ꓒꓲꓼ ꓗꓴˍ ꓟ ꓞꓳ ꓫꓵꓽ ꓥ ꓐꓷ꓿ ꓧꓪꓽ ꓗꓴ ꓓꓵꓽ ꓪꓴ-ꓢ ꓦꓯꓸ ꓠꓴ ꓒꓲꓼ ꓟꓽ ꓗꓴ ꓐꓯ ꓖꓶ ꓦ ꓗꓪ ꓕꓲ ꓟꓬ ꓞꓲꓼ ꓗꓪ ꓒꓲꓼ ꓐ ꓡ ꓟ ꓞꓳ ꓫꓵꓽ ꓡ ꓞꓳ ꓥ ꓟ ꓑꓶꓸ ꓓꓴ ꓠꓬꓲ ꓮꓸ ꓓꓯꓹ ꓪꓽ ꓡꓰ ꓠꓲ ꓕꓲ ꓑꓹ ꓤ ꓪꓴ-ꓢ ꓬꓲ ꓟꓲꓽ ꓙꓬ ꓗꓪ ꓟꓽ ꓟꓳꓻ ꓔꓯ ꓖꓼ ꓧꓪ ꓠ ꓗꓷ ꓣꓳ꓿ ꓖꓳ ꓟ ꓡꓰ ꓐꓰ ꓮ ꓟꓶ ꓥ ꓟꓲ ꓮ ꓐꓱˍ ꓐꓰ ꓗꓷ ꓬꓲꓼ ꓬꓲ ꓪꓽ ꓐꓰ ꓗꓪꓽ ꓫꓵꓽ ꓢꓲ ꓥ ꓟꓲ ꓪꓴ-ꓢ ꓬꓲ ꓪꓽ ꓑ ꓕꓲ ꓛꓲ ꓢꓲ ꓠꓲ ꓗꓷ ꓬꓲꓼ ꓔꓯ ꓠ ꓠꓬꓲ ꓠ ꓗꓷ ꓣꓳ꓿ ꓮꓸ ꓫꓵ ꓑꓶꓸ ꓓꓴ ꓗꓷ ꓬꓲꓼ ꓔꓯ ꓟꓲꓽ ꓐꓬꓱꓼ ꓘꓶꓽ ꓖꓶ ꓔ꓾ ꓮ ꓐꓱ ꓔꓯ ꓟꓲ ꓖꓶ ꓔ꓾ ꓕꓲ ꓣꓳ ꓛꓳꓽ ꓕꓲ ꓣꓳ ꓡꓳꓸ ꓙ ꓡꓯꓽ ꓘꓳ ꓠꓹ ꓟ꓿ ꓕꓲ ꓣꓳ ꓚꓴ ꓕꓲ ꓣꓳ ꓠꓬꓲ ꓙ ꓡꓯꓽ ꓘꓳ ꓠꓹ ꓟ ꓦ ꓡꓱ ꓟꓽ ꓐꓳ꓿ ꓕꓲ ꓣꓳ ꓔꓱꓼ ꓠꓬ ꓮ ꓡꓲ ꓥ ꓟꓲ ꓒꓬꓱꓼ ꓡ ꓟꓽ ꓐ ꓡ ꓟ ꓑꓶꓸ ꓓꓴ ꓣꓳ ꓛꓳꓽ ꓒꓯꓹ ꓣꓳ ꓬꓰ꓿ ꓣꓳ ꓔꓯ ꓚꓴꓽ ꓬꓲꓹ ꓖꓶ ꓢꓴ ꓙꓲˍ ꓟ ꓙ ꓖꓴ ꓗꓪ ꓟꓳꓸ ꓖꓶ ꓢꓴ ꓕꓱ ꓡꓱ ꓫꓵꓽ ꓣꓳ ꓬꓰ ꓟ ꓑꓶꓸ ꓓꓴ ꓠꓲ ꓖꓳ ꓡꓱ ꓠꓬꓲ ꓠꓬꓲ ꓕꓲ ꓗꓪ ꓪꓴ-ꓢ ꓥ ꓟꓲ ꓢ ꓣꓳ ꓕꓲ ꓗꓳꓹ ꓓꓵꓽ ꓟ ꓪꓴ-ꓢ ꓥ ꓟꓲ ꓕꓲ ꓣꓳ ꓓꓰꓽ ꓟ ꓥ꓿ ꓢ ꓣꓳ ꓕꓲ ꓗꓳꓹ ꓓꓵꓽ ꓥ꓿ ꓡ ꓞꓳ ꓚꓰꓼ ꓥ ꓟꓲ ꓡꓯꓼ ꓣꓳ ꓡ ꓞꓳ ꓟ ꓥ ꓣꓳ ꓐꓱ ꓔꓯ ꓣꓳ ꓐꓱ ꓔꓯ ꓚꓰꓼ ꓢꓲ ꓣꓳ ꓐꓱ ꓔꓯ ꓡꓳꓸ ꓢꓲ ꓚꓰꓼ ꓡꓯ ꓐꓰ ꓕꓱ ꓡꓱ ꓪꓴꓸ ꓡꓯꓽ ꓘꓳ ꓢꓲ ꓠꓲ ꓚꓰꓼ ꓓꓳ ꓡ ꓟ ꓥ꓿ ꓕꓲ ꓣꓳ ꓮ ꓡꓲ ꓟ ꓬꓰ ꓬꓲ ꓪꓽ ꓠꓬ ꓕꓯ ꓥ ꓟꓲ ꓕꓱ ꓛꓱ ꓕꓲ ꓣꓳ ꓖꓪꓽ ꓙꓱ ꓡꓯꓽ ꓘꓳ ꓪꓴ-ꓢ ꓥ ꓟꓲ ꓖꓪꓽ ꓙꓱ ꓡꓯꓽ ꓘꓳ ꓚꓴꓽ ꓬꓲꓹ ꓓꓶꓽ ꓡꓯꓽ ꓘꓳ ꓕꓱ ꓡꓱ ꓫꓵꓽ ꓬꓰ ꓢꓲ ꓬꓰ ꓐꓷˍ ꓥꓳ꓿ ꓬꓲ ꓪꓽ ꓠꓬ ꓢ ꓣꓳ ꓥ꓾ ꓢ ꓣꓳ ꓕꓲ ꓗꓳꓹ ꓓꓵꓽ ꓥ꓿ ꓖꓳ ꓠꓬꓲ ꓮꓸ ꓓꓯ ꓦꓬꓼ ꓠꓬꓲ ꓥ ꓟꓲ ꓮꓸ ꓓꓯ ꓕꓲ ꓣꓳ ꓔꓯ ꓚꓰꓼ ꓔ ꓕꓯ ꓥ ꓟꓲ ꓕꓲ ꓣꓳ ꓔꓱꓼ ꓔꓬ ꓟꓽ ꓧ ꓔꓬ ꓟꓽ ꓙꓲ ꓟ ꓑꓶꓸ ꓓꓴ ꓠꓬꓲ ꓬꓲ ꓪꓽ ꓔꓯ ꓫꓬꓹ ꓓꓳ ꓡ ꓡꓳ꓿ ꓖꓳ ꓕꓯ ꓡꓰ ꓗꓷ ꓬꓰ ꓐꓯ ꓠꓬ ꓬꓲ ꓪꓽ ꓕꓲ ꓣꓳ ꓔꓱꓼ ꓔꓬ ꓕꓯ ꓩꓴ ꓡꓰ ꓬꓲ ꓔꓯ ꓜꓻ ꓠꓬꓲ ꓫꓵꓽ ꓠꓬꓲ ꓓꓴ ꓟꓽ ꓥ ꓕꓱ ꓡꓱ ꓫꓵꓽ ꓬꓰ ꓗꓷ ꓠꓲ ꓟꓽ ꓠ ꓡꓳꓸ ꓟ ꓗꓪ ꓐꓰ ꓝꓲꓸ ꓒꓬꓱꓼ ꓡꓳ꓿ ꓖꓳ ꓡꓱ ꓝꓲꓸ ꓒꓬꓱꓼ ꓡ ꓟ ꓥ ꓟꓲ ꓮꓸ ꓫꓵ ꓑꓶꓸ ꓓꓴ ꓒꓬꓱꓼ ꓡ ꓐꓯ ꓬꓲ ꓚꓽ ꓔꓲ ꓚꓵ ꓚꓵ ꓔꓲ ꓮꓸ ꓓꓯ ꓬꓲ ꓑ ꓕꓯ ꓠꓬꓹ ꓚꓬ ꓐꓯ ꓒꓬꓱꓼ ꓡ ꓗꓴꓸ ꓓꓴ ꓟꓽ ꓙꓳ꓿ ꓦꓯꓸ ꓕꓲ ꓟ ꓬꓲꓼ ꓓꓻ ꓬꓲꓼ ꓟꓽ ꓓ ꓜꓽ ꓓ ꓜꓽ ꓟꓽ ꓓ ꓮꓸ ꓓꓯ ꓑ ꓕꓯ ꓔꓬ ꓔꓬ ꓐꓯ ꓮ ꓜꓽ ꓟꓽ ꓓ ꓕꓽ ꓬꓲꓼ ꓟꓽ ꓕꓲ ꓜꓽ ꓐꓯ ꓟꓽ ꓛꓳ ꓟꓽ ꓐꓯ ꓠꓲ ꓑ ꓕꓲ ꓪꓽ ꓬꓲ ꓔꓯ ꓘꓶꓸ ꓢꓴ ꓖꓶ ꓔꓬ ꓕꓯ ꓦꓯꓸ ꓟꓽ ꓜꓽ ꓩꓴ ꓡꓰ ꓟꓽ ꓢꓷ꓿ ꓖꓳ ꓡꓱ ꓟꓲ ꓕꓲ ꓣꓳ ꓔꓱꓼ ꓗꓷ ꓡꓰ ꓟ ꓑꓶꓸ ꓓꓴ ꓠꓬ ꓚꓴꓽ ꓬꓲꓹ ꓖꓶ ꓢꓴ ꓟꓽ ꓙꓳ꓿ ꓙꓲˍ ꓟ ꓜꓳꓽˍ ꓟ ꓚꓴꓽ ꓬꓲꓹ ꓟꓳꓸ ꓖꓶ ꓢꓴ ꓑꓱ ꓖꓶ ꓢꓴ ꓟꓽ ꓙꓳ ꓟ ꓑꓶꓸ ꓓꓴ ꓠꓬꓲ ꓬꓲ ꓕꓲ ꓣꓳˍ ꓡꓰ ꓢꓲ ꓠꓲꓹ ꓕꓲ ꓟ ꓗꓪ ꓐꓰˍ ꓡꓰ ꓕꓲ ꓣꓳˍ ꓡꓰ ꓓꓵꓽ ꓙꓽ ꓗꓷ ꓟ ꓗꓪ ꓐꓰ ꓬꓰ ꓗꓷ ꓟ ꓑꓶꓸ ꓓꓴ ꓠꓬꓲ ꓝꓲꓸ ꓒꓬꓱꓼ ꓡ ꓡꓳ꓿ ꓖꓳ ꓠꓬꓲ ꓟꓲ ꓣꓳ ꓟꓲ ꓠꓯ ꓗꓪ ꓔꓬ ꓟ ꓦꓬꓼ ꓠꓬꓲ ꓗꓪ ꓥ ꓟꓲ ꓮ ꓡꓲ ꓗꓹ ꓐꓯ ꓠꓬ ꓬꓲꓼ ꓙꓽ ꓙ ꓐꓴˍ ꓡꓰ ꓮ ꓡꓲ ꓕꓲ ꓣꓳ ꓥ ꓟꓲ ꓣꓳ ꓠꓬꓲ ꓤ ꓣꓳ ꓠꓬꓲ ꓟ ꓐꓯ ꓣꓳ ꓔꓲ ꓦꓲ ꓡ ꓞꓳ ꓥ ꓐꓯ ꓣꓳ ꓬꓲꓼ ꓙꓽ ꓙ ꓬꓰ-ꓢꓴ ꓙꓲ-ꓢꓴ ꓠꓯꓸꓼ ꓗꓪ ꓟ ꓣꓳ ꓬꓲꓼ ꓙꓽ ꓙ ꓐꓴ ꓮ ꓡꓲ ꓕꓲ ꓣꓳ ꓥ ꓟꓲ ꓚꓲ ꓚ ꓡꓯꓽ ꓘꓳ ꓠ ꓔ꓿ ꓮ ꓟꓯ꓿ ꓕꓲ ꓐꓱ ꓚꓲ ꓚ ꓔ ꓥ ꓡ ꓫꓵ ꓚꓲ ꓚ ꓡ ꓐꓯ ꓡꓯꓼ ꓟꓲ ꓤ ꓠꓲꓹ ꓢꓲ ꓫꓵ ꓔꓬ ꓢ ꓕꓲ ꓟ ꓬꓲ ꓧꓶ ꓧꓶ ꓖꓽ ꓧꓪ ꓚꓳ ꓐꓯ ꓢꓲ ꓟ ꓥ꓿ ꓣꓳ ꓚꓲ ꓚ ꓢꓴ ꓥ ꓟꓲ ꓬꓲ ꓔꓯ ꓡꓳꓸ ꓙ ꓢꓴ ꓬꓲ ꓙ ꓢꓴ ꓥ ꓟꓲ ꓮ ꓡꓲ ꓫꓵ ꓥ ꓟꓲ ꓠꓲꓹ ꓟ ꓠꓯꓸꓼ ꓗꓪ ꓔꓱꓹ ꓟ ꓠꓲꓹ ꓟ ꓗꓪ ꓐꓰ ꓚꓲ ꓚ ꓡꓯꓽ ꓘꓳ ꓠ ꓔ꓿ ꓬꓲ ꓔꓯ ꓣꓳ ꓚꓲ ꓚꓲ ꓔꓯ ꓠꓲꓹ ꓥꓪ ꓟ ꓠꓲꓹ ꓟ ꓗꓪ ꓐꓰ ꓮ ꓧꓪ ꓬꓲ ꓟꓶꓽ ꓬꓰ ꓐꓯ ꓟꓽ ꓕꓳ꓾ ꓦ ꓠꓯꓸꓼ ꓗꓪ ꓛꓷꓼ ꓡꓱꓸ ꓬꓰ ꓐꓯ ꓟꓽ ꓕꓳ꓾ ꓦ ꓠꓯꓸꓼ ꓗꓪ ꓡꓱꓸ ꓬꓰ ꓐꓯ ꓟꓽ ꓕꓳ ꓐꓯ ꓟ ꓠꓲꓹ ꓟ ꓐꓲ ꓞꓹ ꓟ ꓗꓪ ꓐꓰ ꓫꓱꓸ ꓤ ꓗꓴˍ ꓟ ꓐꓰ ꓣꓳ ꓠꓲꓹ ꓟ ꓬꓲ ꓠꓲꓹ ꓟ ꓠꓯꓸꓼ ꓗꓪ ꓓꓵꓽ ꓙꓽ ꓟꓬꓽ ꓗꓴˍ ꓟ ꓕꓱ ꓡꓱ ꓫꓵꓽ ꓠꓵ ꓠꓲꓹ ꓕꓲ ꓟ ꓚꓰꓹ ꓞꓹ ꓟ ꓗꓪ ꓐꓰ ꓧꓪ ꓙ ꓡꓯꓽ ꓘꓳ ꓠ ꓔ ꓡꓳ꓿ ꓕꓲ ꓝꓲꓸ ꓟꓽ ꓟꓳꓻ ꓕꓽ ꓮ ꓡꓲ ꓗꓷ ꓡꓰˍ ꓟꓲ ꓮ ꓐꓶ ꓕꓲ ꓕꓲ ꓫꓵꓽ ꓠꓽ ꓟ ꓠꓹ ꓥ ꓢꓲ ꓮ ꓡꓲ ꓥ ꓢꓲ ꓮ ꓡꓲ ꓗꓷ ꓡꓰˍ ꓟꓲ ꓕꓱ ꓡꓱ ꓫꓵꓽ ꓣꓳ ꓠꓯꓸꓼ ꓗꓪ ꓢꓯꓸ ꓢꓸ ꓗꓴˍ ꓟ ꓕꓲ ꓣꓳ ꓛꓳꓽ ꓕꓲ ꓣꓳ ꓗꓳꓺ ꓡꓯꓽ ꓘꓳ ꓗꓴˍ ꓟ ꓕꓲ ꓣꓳ ꓛꓳꓽ ꓕꓲ ꓣꓳ ꓠꓲꓹ ꓟ ꓠꓯꓸꓼ ꓗꓪ ꓠꓲꓹ ꓥꓳ ꓡꓯꓽ ꓘꓳ ꓗꓴˍ ꓟ ꓕꓱ ꓡꓱ ꓫꓵꓽ ꓠꓲꓹ ꓟ ꓙꓳ ꓬꓰ ꓐꓷˍ ꓠꓬ ꓞꓰꓻ ꓬꓯꓼ ꓡꓰ ꓠꓹ ꓟ ꓐꓱ ꓶ ꓠꓬ ꓙ ꓖꓴ ꓮꓽ ꓘꓶꓸ ꓧꓪ ꓟꓶ ꓟꓽ ꓓ꓿ ꓖꓳ ꓠꓬꓲꓸ ꓠꓬꓲ ꓕꓱ ꓗꓪ ꓐꓯ ꓔꓬ ꓟ ꓠꓬ ꓗꓷ ꓬꓲꓼˍ ꓐꓰ ꓮ ꓐꓱ ꓠꓬ ꓡꓰ ꓥ ꓐꓯ ꓠꓬ ꓠꓴ ꓠꓬꓲ ꓤ ꓗꓪ ꓥ ꓐꓯ ꓠꓬ ꓥꓪ ꓬꓲ ꓔꓯ ꓡꓳꓸ ꓢꓴ ꓥ ꓗꓷ ꓠꓬ ꓟꓽ ꓙꓳ꓿ ꓠꓬꓲꓸ ꓠꓬꓲ ꓣꓳ ꓔꓯ ꓟꓲ ꓪꓴ-ꓢ ꓬꓲ ꓖꓳ ꓡꓱ ꓣꓳ ꓔꓯ ꓗꓸ ꓠꓯꓸ ꓫꓵ ꓗꓪ ꓐꓰ ꓣꓳ ꓔꓯ ꓟꓲꓽ ꓐꓬꓱꓼ ꓘꓶꓽ ꓖꓶ ꓔ ꓟ ꓑꓶꓸ ꓓꓴ ꓠꓬ ꓣꓳ ꓬꓲ ꓠꓬꓲ ꓤ ꓐꓴ ꓐꓰ ꓕꓲ ꓣꓳ ꓛꓳꓽ ꓕꓲ ꓣꓳ ꓡꓳꓸ ꓙ ꓡꓯꓽ ꓘꓳ ꓠꓹ ꓟ ꓕꓲ ꓣꓳ ꓕꓲ ꓣꓳ ꓙ ꓖꓴ ꓝꓱꓼ ꓟ ꓙ ꓖꓴ ꓪ ꓧꓳꓽ ꓟꓳꓸ ꓖꓶ ꓙ ꓡꓯꓽ ꓘꓳ ꓠꓹ ꓟ ꓐꓱ ꓶ ꓠꓬ ꓮ ꓡꓲ ꓕꓲ ꓣꓳ ꓔꓯ ꓟꓲ ꓣꓳ ꓔꓯ ꓪꓴ-ꓢ ꓡꓰ ꓟꓲꓽ ꓐꓬꓱꓼ ꓘꓶꓽ ꓖꓶ ꓔ ꓥ꓿ ꓡꓱꓸ ꓠꓬ ꓖꓳ ꓙ ꓡꓯꓽ ꓘꓳ ꓠꓹ ꓟ ꓕꓳ ꓥꓳꓽ ꓬꓯꓼ ꓠꓬ ꓟꓽ ꓥ ꓕꓳ ꓙꓳ ꓡꓰ ꓠꓬ ꓑꓱ ꓖꓶ ꓬꓲ ꓘꓶꓸ ꓖꓶ ꓠꓹ ꓟ ꓕꓱ ꓡꓱ ꓫꓵꓽ ꓣꓳ ꓗꓴ ꓙꓲ ꓞꓳ ꓗꓪ ꓪꓴ-ꓢ ꓡꓰ ꓮ ꓡꓲ ꓕꓲ ꓣꓳ ꓔꓯ ꓟꓲ ꓬꓲꓼ ꓤ ꓠꓬꓲ ꓤ ꓐꓴ ꓥꓳ ꓐꓯˍ ꓟ ꓕꓱ ꓕꓲ ꓘꓶꓽ ꓗꓪ ꓐꓰ ꓣꓳ ꓔꓯ ꓖꓶ ꓔ ꓟ ꓥ ꓡꓳ꓿ ꓖꓳ ꓡꓱ ꓟꓲ ꓝꓲ ꓓꓴ ꓒꓳ-ꓡꓳ ꓐꓴ ꓥ ꓟꓲ ꓖꓳ ꓡꓱ ꓥꓪ ꓬꓲ ꓪꓽ ꓜꓶꓻ ꓦꓬꓼ ꓠꓬꓲ ꓥ꓿ ꓬꓲ ꓪꓽ ꓠꓬ ꓕꓯ ꓥ ꓟꓲ ꓕꓲ ꓑꓴ ꓡꓰ ꓐꓰ ꓔꓬ ꓕꓲ ꓑꓴ ꓡꓰ ꓐꓰ ꓬꓰ ꓔꓬ꓿ ꓮ ꓟꓶ ꓖꓳ ꓡꓱ ꓥ ꓟꓲ ꓣꓳ ꓪꓴ-ꓢ ꓠꓯꓸꓼ ꓗꓪ ꓙꓲ-ꓢꓴ ꓢꓲ ꓤ ꓐꓴ ꓣꓳ ꓐꓴ ꓠꓬ ꓮ ꓡꓲ ꓗꓹ ꓮ ꓡꓲ ꓠ ꓔ ꓕꓲ ꓪꓺꓼ ꓟꓲꓽ ꓬꓰˍ ꓟ teamwork ꓐꓯ ꓕꓲ ꓟ ꓘꓶꓻ ꓬꓲꓼ ꓙꓰ ꓓ ꓐꓷ꓿ ꓟꓲꓽ ꓬꓰˍ ꓟ ꓗꓪ ꓥ ꓟꓲ one man show ꓐꓯ ꓓꓴ ꓕꓲ ꓟ ꓬꓰ ꓟꓽ ꓓ꓿ Teamwork ꓐꓯ ꓓꓴ ꓕꓲ ꓟ ꓡꓰ ꓥ ꓔꓯ ꓕꓲ ꓡꓰ ꓕꓲ ꓑꓴ ꓕꓲ ꓑꓴ ꓟꓲꓽ ꓬꓰˍ ꓟ ꓕꓲ ꓡꓰ ꓕꓲ ꓪꓺꓼ ꓡꓰ ꓕꓲ ꓑꓴ ꓐꓰ ꓕꓲ ꓜꓴꓻ ꓡꓰ ꓜꓴ ꓕꓲ ꓡꓰ ꓟꓲꓽ ꓬꓰˍ ꓟ ꓕꓲ ꓟ ꓔꓯ ꓛꓳ ꓗꓴ ꓠꓽ ꓔ ꓐꓷ꓿ ꓥꓪ ꓔꓲ ꓛꓬ ꓬꓰ ꓓꓴ ꓥꓪ ꓓꓰꓽ ꓬꓰ ꓓꓴ ꓥꓪ ꓓꓰꓽ ꓓꓴꓽ ꓙ ꓞꓰꓹ ꓓꓴ ꓥ ꓐꓯ ꓓꓴ ꓕꓲ ꓟ ꓗꓪ ꓐꓰ ꓒꓬꓱꓼ ꓬꓰ ꓠꓬ ꓙꓲ ꓣꓳ ꓓꓴ ꓮꓽ ꓘꓶꓸ ꓙꓳˍ꓿ ꓖꓳ ꓡꓱ ꓠꓬ ꓮꓸ ꓫꓵ ꓥ teamwork ꓐꓯ ꓓꓴ ꓕꓲ ꓟ ꓠꓬ ꓮꓽ ꓘꓶꓸ ꓢꓯꓼ ꓙꓳ ꓕꓲ ꓟ ꓥ꓿ ꓮꓸ ꓫꓵ ꓑꓶꓸ ꓓꓴ ꓪꓴ-ꓢ ꓠꓬ ꓕꓲ ꓣꓳ ꓔꓱꓹꓼ ꓓꓰꓽ ꓔꓬ ꓟꓽ ꓧ ꓐꓯ ꓠꓬ ꓕꓲ ꓣꓳ ꓔꓱꓹꓼ ꓠꓬ ꓢꓯꓼ ꓐꓽ꓿ ꓝꓮꓲ ꓕꓲ ꓣꓳ ꓔ ꓡ ꓠꓬ ꓐꓶ ꓢꓯꓼ ꓙꓳ꓿ ꓝꓮꓲ ꓕꓲ ꓣꓳ ꓔ ꓡ ꓠꓬ ꓪ ꓜꓲ ꓢꓯꓼ ꓙꓳ꓿ ꓝꓮꓲ ꓐꓶ ꓮ ꓟꓬꓹ ꓔ ꓡꓴꓽ ꓩꓴ ꓡ ꓠꓬ ꓪ ꓜꓲ ꓢꓲ ꓠꓲ ꓢꓯꓼ ꓙꓳ ꓟ ꓥ꓿ ꓦ ꓕꓲ ꓒꓳꓹ ꓗꓪ ꓬꓲ ꓖꓳ ꓡꓱ ꓥ ꓡꓳ꓿ ꓠꓬꓲꓸ ꓠꓬꓲ ꓦ ꓜꓴ ꓦ ꓟꓯꓼ ꓜꓴ ꓕꓲ ꓜꓴ ꓟ ꓖꓶ ꓦ ꓠꓯꓸꓼ ꓗꓪ ꓦ ꓗꓪ ꓣꓳ ꓥ ꓟꓲ ꓬꓲ ꓜꓴ ꓮꓽ ꓟꓬꓹ ꓛꓲ ꓔ ꓡ ꓐꓷˍ ꓠꓬ ꓢ-ꓓꓯ ꓥ ꓟꓲ ꓣꓳ ꓗꓪ ꓐꓰ ꓘꓰꓻ ꓛꓲ ꓙꓰ ꓐ ꓡ꓿ ꓠꓲꓽ ꓥ ꓟꓲ ꓣꓳ ꓗꓪ ꓐꓰ ꓓꓳ ꓙꓰ ꓐ ꓡ꓿ ꓖꓳ ꓡꓱ ꓬꓲ ꓢꓯꓼ ꓪꓽ ꓠꓬꓲˍ ꓟ ꓢꓯꓼ ꓟꓬꓽ ꓡ ꓠꓹ ꓟ ꓐꓶꓻ ꓡ ꓠꓹ ꓟ ꓠꓬ ꓬꓲꓼ ꓙꓽ ꓠꓬꓲ ꓤ ꓐꓴ ꓓꓴ ꓮ ꓡꓲ ꓕꓱ ꓔꓯˍ ꓟꓲ ꓣꓳ ꓖꓽ ꓧꓪ ꓠ ꓔ꓿ ꓠꓬꓲꓸ ꓠꓬꓲ ꓣꓳ ꓔꓯ ꓧꓪ ꓝꓲˍ ꓟ ꓡꓰ ꓥ ꓠꓹ ꓐ ꓕꓲ ꓟꓲ ꓠꓯ ꓗꓪ ꓫꓵꓻ ꓞꓹ ꓟ ꓠꓯ ꓞꓲꓹ ꓟ ꓗꓪ ꓫꓵꓻ ꓞꓹ ꓟ ꓪꓴ-ꓢ ꓔꓯ ꓟꓽ ꓢꓷꓸ ꓢꓴ ꓬꓰ-ꓢꓴ ꓔꓯ ꓟꓽ ꓢꓷꓸ ꓢꓴ ꓔꓯ ꓣꓳ ꓔꓯ ꓧꓪ ꓠꓬꓹ ꓝꓲ ꓫꓵꓽ ꓥ꓿ ꓥꓪ ꓠꓬ ꓖꓳ ꓟ ꓔꓯ ꓕꓽ ꓓꓵꓽ ꓙ ꓥꓪ ꓠꓲꓹ ꓟ ꓠꓯꓸꓼ ꓗꓪ ꓣꓳ ꓥꓪ ꓚꓲ ꓛꓬ ꓓꓻ ꓪ꓾ ꓥꓪ ꓚꓲ ꓛꓬ ꓡꓳꓼ ꓪ꓾ ꓥꓪ ꓬꓰ-ꓢꓴ ꓔꓯ ꓘꓳ ꓣꓴ ꓟꓶ ꓡꓰꓳ꓾ ꓥꓪ ꓬꓰ-ꓢꓴ ꓔꓯ ꓜꓱꓽ ꓪ ꓡꓰꓳ꓾ ꓓꓻ ꓪ ꓐꓯ ꓓꓴ ꓕꓲ ꓘꓶꓽ ꓟ ꓗꓪ ꓐꓰ ꓡꓰ ꓠꓲꓹ ꓗꓪ ꓫꓵ ꓓꓴ ꓟꓽ ꓥ꓿ ꓣꓳ ꓠꓬ ꓡꓰ ꓥ ꓐꓯ ꓔ ꓠꓬꓲ ꓛꓳꓽ ꓕꓲ ꓛꓳꓽ ꓔꓯ ꓘꓶꓸ ꓖꓶ ꓠꓹ ꓟ ꓒꓲꓼ ꓬꓰ ꓔꓬ ꓢꓴ ꓐꓯ ꓖꓴ ꓟꓽ ꓓ꓾ ꓟꓲ ꓟꓲ ꓟꓶꓽ ꓡꓰ ꓔꓬ ꓢꓴ ꓐꓯ ꓖꓴ ꓟꓽ ꓓ꓿ ꓖꓳ ꓟ ꓔꓯ ꓣꓳ ꓠꓬ ꓧꓪ ꓠꓯꓹ ꓟ ꓮ ꓡꓲ ꓗꓪ ꓥ ꓐꓯˍ ꓟ ꓕꓱ ꓕꓲ ꓘꓶꓽ ꓫꓱꓸ ꓫꓱ ꓐꓰ ꓣꓱꓽ ꓠꓲꓹ ꓟ ꓠꓯꓸꓼ ꓗꓪ ꓒ ꓐꓲ ꓦ ꓔꓯ ꓠꓲꓹ ꓥꓳ ꓗꓴˍ ꓟ ꓒꓲꓼ ꓬꓰˍ ꓟ ꓶꓻ ꓟꓬ ꓔꓯ ꓥ ꓠꓲꓹ ꓠꓵ ꓗꓴˍ ꓟ ꓫꓱꓸ ꓤ ꓗꓴˍ ꓟ ꓠꓲꓹ ꓟ ꓕꓱ ꓕꓲ ꓟ ꓐꓲ ꓔꓬ ꓢꓲ ꓠꓲ ꓣꓳ ꓠꓬ ꓮ ꓡꓲ ꓗꓪ ꓧꓪ ꓚꓳ ꓠ ꓔ꓿ ꓣꓳ ꓑ ꓕꓲ ꓗꓪ ꓐꓰ ꓥ ꓥ ꓶꓼ ꓤ ꓗꓪ ꓐꓰ ꓥ ꓥ ꓐ ꓡ ꓟ ꓕꓲ ꓑ ꓣꓳ ꓪꓽ ꓘꓴˍ ꓟ ꓗꓪ ꓐꓰ ꓧꓪ ꓠ ꓔ꓿ ꓟꓸ ꓟꓲ ꓵ ꓢꓲ ꓠꓲ ꓶꓼ ꓓꓳ ꓫꓵꓸ ꓓꓳ ꓚ ꓟꓸ ꓖꓶˍ ꓟ ꓗꓪ ꓐꓰ ꓣꓳ ꓧꓪ ꓐ ꓡ ꓠ ꓔ꓿ ꓮꓽ ꓟꓬꓹ ꓔꓱꓹ ꓗꓪ ꓐꓰ ꓪꓴ-ꓢ ꓟꓲꓽ ꓐꓬꓱꓼ ꓘꓶꓽ ꓔꓯ ꓟꓯꓻ ꓠꓹ ꓟ ꓠꓬ ꓐꓯ ꓖꓴ ꓟꓽ ꓓ꓿ ꓠꓬꓲꓸ ꓠꓬꓲ ꓟꓸ ꓒ ꓪꓴꓻ ꓡꓰ ꓗꓪ ꓦꓰꓼ ꓢꓲ ꓟꓸ ꓟꓲ ꓚ ꓟ ꓔꓯ ꓓꓰꓽ ꓖꓳ ꓟ ꓓꓰꓽ ꓟꓽ ꓡꓳꓼ꓿ ꓦꓬꓼ ꓠꓬꓲ ꓕꓲ ꓟ ꓪ ꓟꓸ ꓟꓲ ꓚ ꓢꓲ ꓠꓲ ꓠꓽ ꓦꓬꓼ ꓠꓬꓲ ꓕꓲ ꓧꓪꓸ ꓣꓳ ꓕꓲ ꓚ ꓔꓬ ꓟ ꓡꓰ ꓟꓽ ꓡꓳꓼ ꓐ ꓡ꓿ ꓗꓴ ꓙꓲ ꓞꓳ ꓠꓬ ꓡꓰ ꓕꓲ ꓣꓳ ꓥ ꓟꓲ ꓕꓲ ꓣꓳ ꓛꓳꓽ ꓕꓲ ꓣꓳ ꓧꓪ ꓡꓯꓽ ꓘꓳ꓾ ꓕꓲ ꓣꓳ ꓛꓳꓽ ꓕꓲ ꓣꓳ ꓡꓳꓸ ꓡꓯꓽ ꓘꓳ꓾ ꓕꓲ ꓣꓳ ꓛꓳꓽ ꓕꓲ ꓣꓳ ꓙ ꓡꓯꓽ ꓘꓳ ꓟꓽ ꓥ꓿ ꓖꓪ ꓣꓳ ꓡꓯꓼ ꓟꓽ ꓛꓵˍ ꓪ ꓕꓲ ꓞꓹ ꓫꓵꓻ ꓞꓹ ꓟ ꓶꓻ ꓟꓬ ꓗꓪ ꓛꓲ ꓣꓳ ꓠꓬ ꓶꓼ ꓤ ꓶꓼ ꓓꓳ ꓫꓵꓹ ꓓꓳ ꓚ ꓟꓸ ꓙꓰ ꓐ ꓡ ꓠꓹ ꓟ ꓐꓱ ꓶ ꓠꓬ ꓪꓴ-ꓢ ꓡꓰ ꓣꓳ ꓔꓯ ꓮꓽ ꓘꓶꓸ ꓦ ꓡꓱ ꓐꓳ ꓔꓬ ꓡꓳ꓿ ꓖꓳ ꓡꓱ ꓠꓬꓲ ꓕꓱ ꓡꓱ ꓫꓵꓽ ꓟꓽ ꓬꓰ ꓣꓱꓽ ꓚꓲ ꓛꓬ ꓔꓲ ꓗꓹ ꓐꓯ ꓠꓬ ꓮ ꓡꓲ ꓗꓷ ꓡ ꓕꓲ ꓠꓬꓲ ꓠꓬ ꓣꓳ ꓔꓯ ꓮꓽ ꓢꓳ ꓗꓷ ꓬꓲꓼ ꓔꓯ ꓘꓴˍ ꓟ ꓐꓯ ꓠ ꓠꓬꓲˍ ꓟ ꓡꓰ ꓐꓰ ꓣꓳ ꓔꓯ ꓠ ꓠꓬꓲ ꓓꓴ ꓒꓬꓱꓼ ꓡ ꓥꓳ꓿ ꓟꓴꓽ ꓗꓪ ꓗꓪ ꓛꓲˍ ꓟ ꓕꓲ ꓠꓬꓲ ꓗꓪ ꓣꓳ ꓔꓯ ꓪꓴ-ꓢ ꓡꓰ ꓠ ꓠꓬꓲ ꓓꓴ ꓥ ꓟꓲ ꓒꓬꓱꓼ ꓡ ꓥꓳ꓿ ꓣꓳ ꓦ ꓦ ꓟꓴ ꓟꓴ ꓔꓬ ꓢꓲ ꓥꓪ ꓦ ꓡꓱˍ ꓟ ꓥ ꓓꓻ ꓪ ꓐꓰ ꓕꓲ ꓕꓲ ꓘꓶꓽ ꓕꓲ ꓟꓽ ꓞꓲ ꓣꓳ ꓠꓬ ꓠꓶꓽ ꓛꓳꓽ ꓕꓲ ꓛꓳꓽ ꓠꓯꓸꓼ ꓗꓪ ꓘꓶꓸ ꓖꓶ ꓠꓶꓽ ꓛꓳꓽ ꓕꓲ ꓛꓳꓽ ꓔꓯ ꓙꓰ ꓢꓲ ꓣꓳ ꓥ ꓟꓲ ꓬꓲ ꓖꓳ ꓡꓱ ꓔꓱꓹ ꓚꓵˍ ꓟ ꓕꓲ ꓞꓲꓼ ꓕꓲ ꓑ ꓢꓯꓼ ꓟꓬ ꓕꓲ ꓟ ꓔꓯ ꓟꓸ ꓖꓶ ꓠꓹ ꓟ ꓦꓬꓼ ꓠꓬꓲ ꓛꓲ ꓡꓳ꓿ ꓖꓳ ꓠꓬꓲ ꓠꓬꓲ ꓕꓱ ꓟ ꓮ ꓐꓱꓽ ꓗꓪ ꓙꓰ ꓪꓰ ꓗꓷ ꓬꓲꓼ ꓔꓯ ꓔꓲ ꓠ ꓠꓬꓲˍ ꓟ ꓕꓱ ꓟ ꓔꓯ ꓥꓪ ꓵ ꓪ ꓕꓽ ꓠꓲꓹ ꓟ ꓗꓪ ꓞꓰꓸ ꓐꓰ ꓪꓰ ꓓꓴꓽ ꓙꓽ ꓡ꓿ ꓝꓮꓲ ꓟ ꓓꓴꓽ ꓙꓽ ꓛꓲ ꓕꓽ ꓠꓯ ꓮꓸ ꓓꓯ ꓔꓯ ꓥ ꓗꓪ ꓔꓬ ꓖꓪ ꓐꓱ ꓙꓳ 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 ꓢꓲ ꓠꓯ ꓑꓱ ꓑꓬ ꓠꓬ ꓟꓽ ꓥ ꓬꓲ ꓔꓯ ꓟꓳꓻ ꓟꓽ ꓑꓶꓸ ꓟ ꓑꓶꓸ ꓓꓴ ꓮꓸ ꓓꓯ ꓐꓰ ꓬꓲ ꓪꓽ ꓬꓲ ꓠꓬꓲ ꓫꓵꓸ ꓗꓪ ꓑꓬ ꓠꓬ ꓠꓬ ꓮ ꓡꓲ ꓖꓽ ꓧꓪ ꓮ ꓗꓪ ꓖꓲ ꓖꓲ ꓗꓷ ꓢ ꓗꓪ ꓟꓶ ꓪ ꓟꓽ ꓐꓯ ꓔꓬ ꓬꓲ ꓐꓰ ꓮ ꓕꓯ ꓕꓯ ꓙ ꓫꓱꓽ ꓔꓬ ꓡꓳ꓿ ꓟꓶꓼ ꓘꓶꓽ ꓠꓯ ꓠꓯ ꓙ ꓫꓱꓽ ꓔꓬ ꓟ ꓠꓬꓲꓽ ꓫꓵꓸ ꓥ ꓡꓳ꓿ ꓖꓳ ꓡꓱ ꓥ ꓟꓲ ꓣꓳ ꓕꓱ ꓡꓱ ꓮ ꓕꓯ ꓥ ꓟꓲ ꓟꓳꓻ ꓡꓯꓽ ꓘꓳ ꓔꓬ ꓟ ꓕꓲ ꓑꓹ ꓜꓰꓽ ꓐꓰ ꓒꓲꓼ ꓡꓰ ꓥ ꓟꓲ ꓪꓴ-ꓢ ꓠꓬꓲ ꓣꓳ ꓔꓯ ꓬꓲ ꓟꓲ ꓞꓶꓻ ꓢꓲ ꓖꓽ ꓧꓪ ꓔꓬ꓿ ꓖꓳ ꓟ ꓠꓬꓲ ꓣꓳ ꓔꓯ ꓢꓷꓸ ꓡꓰ ꓠꓹ ꓟ ꓐꓱ ꓠꓬꓲ ꓣꓳ ꓔꓯ ꓥ ꓟꓲ ꓗꓷ ꓬꓲꓼ ꓔꓯ ꓠ ꓠꓬꓲˍ ꓟ ꓡꓰ ꓐꓰ ꓗꓷ ꓬꓲꓼ ꓮ ꓐꓱ ꓠꓴ ꓠꓬꓲ ꓤ ꓗꓪ ꓥ ꓐꓰ ꓠ ꓠꓬꓲˍ ꓟ ꓡꓰ ꓐꓰ ꓣꓳ ꓔꓯ ꓥ ꓟꓲ ꓖꓳ ꓡꓱ ꓠ ꓠꓬꓲ ꓔꓬ ꓥꓳ꓿ ꓮ ꓡꓲ ꓕꓲ ꓣꓳ ꓥ ꓟꓲ ꓖꓳ ꓡꓱ ꓠꓬꓲ ꓪꓴ-ꓢ ꓬꓲ ꓫꓴꓹ ꓣꓳ ꓟꓲ ꓣꓱꓽ ꓛꓰ ꓔꓯ ꓧꓪ ꓟꓶ ꓠꓹ ꓟ ꓡꓯꓼ ꓐꓳ ꓔꓶꓸ ꓓꓴ ꓟꓸ ꓟꓲ ꓢꓷꓸ ꓡꓰ ꓠꓹ ꓟ ꓬꓰ-ꓢꓴ ꓙꓲ-ꓢꓴ ꓡꓯꓼ ꓐꓳ ꓔꓶꓸ ꓓꓴ ꓫꓵꓻ ꓙ ꓗꓷ ꓟ ꓣꓳ ꓐꓱ ꓶ ꓖꓽ ꓖꓶ ꓗꓷ ꓟ ꓕꓱ ꓟ ꓫꓵꓽ ꓔꓯ ꓢꓷꓸ ꓡꓰ ꓠꓹ ꓟ ꓐꓱ ꓶ ꓠꓬ ꓣꓳ ꓮꓽ ꓗ ꓖꓽ ꓧꓪ ꓠ ꓔ꓿ ꓟꓲ ꓟꓲ ꓠꓯ ꓞꓲꓹ ꓟ ꓗꓪ ꓔꓬ ꓟ ꓠꓯ ꓞꓲꓹ ꓠꓯꓸꓼ ꓗꓪ ꓐꓱ ꓞꓹ ꓟ ꓬꓰ-ꓢꓴ ꓔꓯ ꓟꓽ ꓢꓷꓸ ꓢꓴ ꓕꓱ ꓡꓱ ꓫꓵꓽ ꓔꓯ ꓟꓲ ꓣꓳ ꓘꓶꓸ ꓖꓶ ꓠ ꓔ꓿ ꓶꓼ ꓓꓳ ꓫꓵꓹ ꓓꓳ ꓚ ꓠ ꓔ꓾ ꓮꓽ ꓟꓬꓹ ꓫꓵꓽ ꓗꓪ ꓐꓰ ꓪꓽ ꓘꓴ ꓙ ꓠ ꓔ ꓕꓱ ꓡꓱ ꓫꓵꓽ ꓬꓰ ꓠꓬꓲˍ ꓟ ꓥ ꓐꓰ ꓣꓳ ꓕꓱ ꓗꓪ ꓢꓷꓸ ꓐ ꓡ ꓥ꓿ ꓖꓳ ꓡꓱ ꓠꓬꓲ ꓕꓱ ꓗꓪ ꓝꓮꓲ ꓕꓱ ꓗꓪ ꓣꓳ ꓡꓳꓸ ꓠꓬꓲ ꓫꓵꓽ ꓡꓯ꓿ ꓖꓳ ꓡꓱ ꓠꓬꓲ ꓝꓮꓲ ꓕꓲ ꓘꓶꓽ ꓠꓬ ꓗꓷ ꓬꓲꓼ ꓡꓰ ꓬꓲ ꓠꓲ ꓬꓰ ꓐꓬ ꓡꓰˍ ꓟ ꓬꓲ ꓠꓲ ꓢꓰꓼ ꓗꓷ ꓟ ꓬꓲ ꓠꓬꓲ ꓤ ꓬꓲ ꓫꓵꓽ ꓡꓰ ꓪꓴ-ꓢ ꓔꓯ ꓗꓳꓹ ꓔꓬ꓾ ꓪꓴ-ꓢ ꓔꓯ ꓘꓴꓻ ꓔꓬ ꓣꓱꓽ ꓬꓲ ꓫꓵꓽ ꓟ ꓠꓲ ꓢꓲꓽ ꓟ ꓠꓲ ꓝꓴꓲ ꓐꓯˍ ꓟ ꓕꓱ ꓟ ꓔꓯ ꓠꓬ ꓡ ꓞꓳ ꓗꓪ ꓑꓲꓸ ꓔ ꓟꓽ ꓐ ꓡ ꓐꓷ꓿ ꓪꓴ-ꓢ ꓤ ꓔꓲ ꓬꓰ-ꓢꓴ ꓙꓲ-ꓢꓴ ꓬꓲ ꓫꓵꓽ ꓗꓪ ꓐꓰ ꓟꓽ ꓥ ꓐꓷˍ ꓠꓬ ꓑꓲꓸ ꓔ ꓟꓽ ꓐ ꓡ꓿ ꓝꓴꓲ ꓬꓰ ꓗꓷ ꓟ ꓝꓴꓲ ꓕꓱ ꓟ ꓔꓯ ꓠꓬ ꓪꓴ-ꓢ ꓗꓪ ꓐꓰ ꓟꓽ ꓥ ꓠꓬ ꓮꓽ ꓟ ꓥ ꓟꓲ ꓖꓼ ꓖꓶˍ ꓟ ꓟꓽ ꓟꓶ ꓐꓯˍ ꓠꓬ ꓝꓴꓲ ꓗꓪ ꓐꓰ ꓡꓲꓹ ꓗꓷ ꓟꓽ ꓐ ꓡ ꓐꓯˍ ꓟ ꓕꓱ ꓗꓪ ꓣꓳ ꓥ ꓟꓲ ꓢꓷꓸ ꓐ ꓡ꓿ ꓖꓳ ꓡꓱ ꓠꓬꓲ ꓬꓲ ꓫꓵꓽ ꓥ ꓟꓲ ꓙꓳˍ ꓬꓲ ꓫꓵꓽ ꓟꓳꓻ ꓡꓰ ꓠꓯꓸꓼ ꓗꓪ ꓙꓳˍ ꓟ ꓫꓵꓽ ꓡꓰ ꓪꓴ-ꓢ ꓔꓯ ꓘꓴꓻ ꓔꓬꓳ꓿ ꓠꓬꓲꓸ ꓠꓬꓲ ꓣꓳ ꓠꓯꓸꓼ ꓗꓪ ꓥ ꓟꓲ ꓣꓳ ꓝꓴꓲ ꓬꓰ ꓗꓷ ꓟ ꓣꓳ ꓒꓬꓱꓼ ꓣꓳ ꓟꓽ ꓢꓷꓸ ꓬꓰ ꓗꓷ ꓟ ꓢꓷꓸ ꓢꓷꓸ ꓬꓰ ꓗꓷ ꓟ ꓕꓱ ꓟꓬ ꓟ ꓝꓴꓲ ꓮꓽ ꓙꓵ ꓥ ꓟꓲ ꓣꓳ ꓑꓬ ꓣꓳ ꓟꓽ ꓕꓱ ꓟ ꓔꓯ ꓑꓲꓸ ꓔ ꓟꓽ ꓐ ꓡ꓿ ꓮꓸ ꓫꓵ ꓑꓶꓸ ꓓꓴ ꓪꓴ-ꓢ ꓬꓲ ꓡꓳꓸ ꓔꓬ ꓟ ꓑꓶꓸ ꓓꓴ ꓪꓴ-ꓢ ꓐꓰ ꓙꓻ ꓡꓯꓽ ꓘꓳ ꓔꓬ ꓬꓰ ꓗꓷ ꓟ ꓮꓽ ꓙꓵ ꓠꓬ ꓪꓴ-ꓢ ꓐꓰ ꓮ ꓡꓲ ꓥ ꓡꓰ ꓗꓷ ꓬꓰ ꓔꓯ ꓪꓴ-ꓢ ꓐꓰ ꓗꓳꓸ ꓙꓲꓽ ꓙꓳ ꓣꓳ ꓫꓵꓽ ꓥ꓿ ꓣꓳ ꓬꓰ ꓗꓷ ꓟ ꓮꓽ ꓙꓵ ꓠꓬ ꓥ ꓓꓻ ꓡꓰ ꓬꓰ ꓖꓴ ꓟꓽ ꓥ꓿ ꓣꓳ ꓬꓰ ꓗꓷ ꓟ ꓮꓽ ꓙꓵ ꓣꓳ ꓢꓯꓸ ꓔꓬ ꓗꓷ ꓟ ꓦꓬꓼ ꓠꓬꓲ ꓗꓪ ꓬꓰ ꓥꓳꓽ ꓡꓰ ꓟ ꓮꓽ ꓙꓵ ꓠꓬ ꓪꓴ-ꓢ ꓐꓰ ꓗꓳꓸ ꓙꓲꓽ ꓙꓳ ꓬꓰ ꓐꓯ ꓠꓴ ꓟ ꓕꓱ ꓗꓪ ꓢꓷꓸ ꓐ ꓡ ꓡꓳ꓿ ꓮꓸ ꓫꓵ ꓑꓶꓸ ꓓꓴ ꓗꓷ ꓬꓲꓼ ꓥ ꓟꓲ ꓮ ꓐꓱ ꓔꓯ ꓢꓰꓼ ꓪꓴ ꓔ ꓢꓰꓼ ꓗꓷ ꓟ ꓡꓰ ꓖꓴ ꓣꓳ ꓟꓽ ꓖꓴ ꓬꓰ ꓡꓰ ꓮ ꓐꓱ ꓡꓰ ꓮ ꓡꓲ ꓥ ꓗꓷ ꓬꓲꓼ ꓡꓰ ꓟꓸ ꓟꓽ ꓛꓵ ꓖꓪ ꓖꓪ ꓬꓲ ꓫꓵꓽ ꓟ ꓠꓲ ꓬꓲ ꓫꓵꓽ ꓟ ꓠꓲ ꓪꓴ-ꓢ ꓔꓯ ꓘꓴꓻ ꓔꓬ ꓖꓪ ꓗꓳꓹ ꓔꓬ ꓗꓳꓹ ꓠꓬꓲ ꓕꓱ ꓥ ꓡꓯ ꓕꓱ ꓡꓱ ꓢꓰꓼ ꓩꓴ ꓡꓳ ꓟ ꓟꓽ ꓓꓻ ꓟ ꓐꓯ ꓠꓬ ꓗꓳꓹ ꓠꓬꓲ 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 ꓣꓳ ꓥ ꓟꓲ ꓣꓳ ꓜꓲ ꓦꓬꓼ ꓠꓬꓲ ꓗꓪ ꓣꓳ ꓠꓲ ꓬꓲ ꓛꓬ ꓥꓳ ꓛꓬ ꓡꓯ ꓟ ꓮꓽ ꓙꓵ ꓥ ꓟꓲ ꓪꓴ-ꓢ ꓔꓯ ꓗꓳꓹ ꓔꓬ ꓢꓰꓽ ꓡꓳ꓿ ꓖꓳ ꓡꓱ ꓪꓴ-ꓢ ꓟꓲꓽ ꓙꓬ ꓗꓪ ꓣꓳ ꓔꓲ ꓛꓲ ꓠ ꓝꓲ ꓖꓶ ꓢꓲ ꓠꓲ ꓖꓽ ꓖꓶ ꓡꓰ ꓟ ꓐꓰ ꓖꓽ ꓖꓶ ꓟ ꓟꓽ ꓟꓶ꓿ ꓬꓰ-ꓢꓴ ꓙꓲ-ꓢꓴ ꓬꓲ ꓫꓵꓽ ꓗꓪ ꓐꓰ ꓣꓳ ꓔꓯ ꓞꓲꓽ ꓩꓴ ꓟ ꓟꓽ ꓙꓳ ꓐꓷˍ ꓠꓬ ꓮꓽ ꓟ ꓥ ꓟꓲ ꓡꓲ ꓙꓲ ꓟꓽ ꓐ ꓡ ꓐꓰ ꓣꓳ ꓔꓯ ꓗꓪ ꓡꓳꓸ ꓟꓳ ꓐ ꓡ ꓡꓳ꓿ ꓖꓳ ꓟ ꓑꓶꓸ ꓓꓴ ꓕꓱ ꓡꓱ ꓝꓴꓲ ꓠꓯꓸꓼ ꓗꓪ ꓟꓽ ꓓꓵꓽ ꓙꓰ ꓠꓹ ꓟ ꓐꓱ ꓶ꓾ ꓕꓱ ꓡꓱ ꓫꓵꓽ ꓝꓴꓲ ꓢꓶꓽ ꓟꓽ ꓓꓵꓽ ꓠꓹ ꓟ ꓐꓱ ꓶ ꓠꓬ ꓣꓳ ꓔꓯ ꓮ ꓡꓲ ꓐꓯˍ ꓣꓳ ꓠꓬꓲ ꓠꓬꓲ ꓤ ꓠꓬꓲ ꓟ ꓕꓲ ꓣꓳ ꓛꓳꓽ ꓕꓲ ꓣꓳ ꓬꓲꓼ ꓤ ꓠꓬꓲ ꓤ ꓐꓴˍ ꓐꓰ ꓡꓳꓸ ꓙ ꓡꓯꓽ ꓘꓳ ꓐꓯˍ ꓟ ꓥ ꓡꓳ꓿ ꓮ ꓡꓲ ꓕꓲ ꓣꓳ ꓔꓯˍ ꓟꓲ ꓕꓱ ꓡꓱ ꓫꓵꓽ ꓗꓪ ꓟꓽ ꓔꓳꓹ ꓜꓳꓽ ꓠꓹ ꓟ ꓐꓱ ꓶ꓾ ꓝꓴꓲ ꓢꓶꓽ ꓟꓽ ꓓꓵꓽ ꓠꓹ ꓟ ꓐꓱ ꓶ꓾ ꓬꓲ ꓪꓴꓸ ꓕꓯˍ ꓡꓰ ꓟꓽ ꓡꓱꓸ ꓟꓽ ꓐꓬ ꓬꓰ ꓕꓯˍ ꓡꓰ ꓣꓳ ꓔꓯ ꓘꓶꓸ ꓖꓶ ꓙ꓾ ꓕꓲ ꓣꓳ ꓛꓳꓽ ꓔꓳꓹ ꓙ ꓡꓯꓽ ꓘꓳ ꓬꓰ ꓙ ꓡꓯꓽ ꓘꓳ꓾ ꓕꓲ ꓣꓳ ꓛꓳꓽ ꓕꓲ ꓣꓳ ꓪꓽ ꓘꓴ ꓙ ꓡꓯꓽ ꓘꓳ꓾ ꓕꓲ ꓣꓳ ꓛꓳꓽ ꓗꓴꓸ ꓟꓽ ꓥ ꓢꓯꓼ ꓖꓶ ꓡꓯꓽ ꓘꓳ ꓐꓯˍ ꓟ ꓐꓯ ꓘꓶ ꓠꓬ ꓬꓲ ꓟꓲ ꓣꓳ ꓠꓯꓸꓼ ꓗꓪ ꓛꓲ ꓡ ꓟ ꓥ ꓡꓳ꓿ ꓖꓳ ꓡꓱ ꓠꓬꓲ ꓬꓲꓼ ꓤ ꓤ ꓐꓴ ꓠꓬꓲꓸ ꓠꓬꓲ ꓮ ꓡꓲ ꓕꓲ ꓣꓳ ꓥ ꓟꓲ ꓣꓳ ꓠꓬ ꓮ ꓡꓲ ꓥ ꓐꓯ ꓠꓬ ꓥꓪ ꓠꓽ ꓬꓲ ꓐꓰ ꓟꓽ ꓗꓪꓽ ꓫꓵꓽ꓾ ꓥꓪ ꓬꓲ ꓐꓰ ꓟꓽ ꓮꓸ ꓫꓵ ꓚ ꓓꓴ ꓟꓽ ꓙꓳ ꓐꓰ ꓟꓽ ꓥ ꓥ꓿ ꓮ ꓡꓲ ꓕꓱ ꓔꓯ ꓟꓲ ꓠꓲꓹ ꓟ ꓗꓪ ꓠꓲꓹ ꓟ ꓥꓪ ꓟ ꓠꓲꓹ ꓟ ꓗꓪ ꓐꓰ ꓣꓳ ꓠꓬ ꓚꓲ ꓚ ꓠꓹ ꓟ ꓪꓽ ꓘꓴ ꓙ ꓠꓹ ꓟ ꓟꓽ ꓥ꓿ ꓕꓲ ꓣꓳ ꓛꓳ ꓕꓲ ꓣꓳ ꓕꓲ ꓪꓽ ꓑꓯꓹ ꓟꓶ ꓠꓹ ꓟ ꓕꓲ ꓟ ꓬꓰ ꓠꓹ ꓟ ꓥ ꓡꓳ꓿ ꓟꓸ ꓟꓲ ꓚ ꓒ ꓕꓳ ꓶ 4 ꓕꓱ 9 ꓝꓲꓸ ꓗꓪ ꓡꓰ ꓐꓯˍ꓿ ꓟꓸ ꓟꓲ ꓚ ꓒ ꓕꓳ ꓶ 4 ꓕꓱ 9 ꓝꓲꓸ ꓗꓪ ꓠꓬꓲꓽ ꓣꓳ ꓠꓬ ꓕꓲ ꓣꓳ ꓢꓶꓸ ꓟꓽ ꓞꓲ ꓙꓲˍ ꓡꓳ꓿ ꓮ ꓡꓲ ꓐꓯ ꓠꓬ ꓬꓲ ꓪꓽ ꓠꓽ ꓬꓲ ꓪꓽ ꓢꓯꓼ ꓕꓵꓼ ꓪꓴꓽ ꓧꓶˍ ꓟ ꓗꓪ ꓐꓰ ꓙꓲˍ ꓟ ꓬꓲ ꓐꓶꓹ ꓟꓶˍ ꓡꓳ꓿ ꓕꓱ ꓐꓯˍ ꓕꓱ ꓕꓲ ꓣꓳ ꓕꓯꓽ ꓢꓲ ꓠꓬ ꓠꓬꓲꓽ ꓣꓳ ꓠꓬ ꓪ ꓜꓲ ꓙꓲˍ ꓡꓳ꓿ ꓮ ꓟꓯ꓿ ꓮ ꓕꓳ ꓡꓯꓼ ꓟꓽ ꓞꓲ ꓢꓲ ꓟ ꓬꓲ ꓪꓽ ꓢꓯꓼ ꓕꓵꓼˍ ꓟ ꓗꓪ ꓐꓰ ꓬꓲ ꓐꓶꓹ ꓟꓶˍ ꓡꓳ ꓐꓯˍ ꓕꓱ꓿ ꓮ ꓠꓬ ꓗꓹ ꓛꓲ ꓕꓱ ꓟ ꓠꓬ ꓒ-ꓢꓲ-ꓕꓲ ꓕꓲ ꓑꓹ ꓗꓪ ꓐꓰ ꓮ ꓑꓳ ꓡꓯ ꓘꓶ ꓠ ꓗꓪ ꓐꓰ ꓐꓱ ꓫꓵꓽ ꓥ꓿ ꓕꓱ ꓟ ꓠꓬ ꓒ-ꓢꓲ-ꓕꓲ ꓕꓲ ꓑꓹ ꓗꓪ ꓐꓰ ꓮ ꓫꓵ ꓐꓯˍ꓾ ꓠꓬꓲꓽ ꓣꓳ ꓔ ꓡ ꓠꓬ ꓢ ꓣꓳ ꓔ ꓡ ꓠꓬ ꓣꓳ ꓬꓰˍ ꓟ ꓟꓲꓽ ꓥ ꓟꓲ ꓥꓪ ꓗꓪ ꓐꓰ ꓬꓲ ꓐꓶꓹ ꓟꓶ ꓤˍ ꓡꓳ ꓐꓯˍ ꓕꓱ꓿ ꓠꓬꓲꓸ ꓠꓬꓲ ꓣꓳ ꓠꓯꓸꓼ ꓗꓪ ꓣꓳ ꓦ ꓕꓲ ꓒꓳꓹ ꓗꓪ ꓥ ꓟꓲ ꓬꓲꓼ ꓤ ꓠꓬꓲ ꓤ ꓐꓴˍ ꓡꓰ ꓕꓲ ꓠꓲꓹ ꓕꓲ ꓪꓺꓼ ꓡꓯꓼ ꓒꓯꓹ ꓜꓲꓼ ꓡꓯꓽ ꓘꓳ ꓢꓲ ꓣꓳ ꓪꓽ ꓘꓴˍ ꓟ ꓐꓰ ꓶꓼ ꓓꓰꓽˍ ꓟ ꓐꓰ ꓕꓲ ꓣꓳ ꓚꓴꓽ ꓕꓲ ꓣꓳ ꓘꓶꓸ ꓡꓯꓽ ꓘꓳˍ ꓟ ꓐꓰ ꓕꓲ ꓣꓳ ꓕꓲ ꓣꓳ ꓪꓴ-ꓢ ꓐꓯ ꓘꓶ ꓚ ꓓꓳ ꓡ ꓟ ꓕꓱ ꓡꓱ ꓫꓵꓽ ꓬꓰ ꓡ ꓐꓷˍ ꓠꓬ ꓬꓲ ꓐꓶꓹ ꓪꓽ ꓠꓬꓲ ꓡ ꓢꓲ ꓠꓬꓲ ꓦ ꓠꓯꓸꓼ ꓗꓪ ꓠꓬ ꓪ ꓜꓲ ꓪꓴꓽ ꓓꓰ ꓡꓰˍ ꓟ ꓒꓬꓱꓼ ꓡ ꓥꓳ꓿ ꓧꓪꓽ ꓗꓴ ꓓꓵ ꓕꓲ ꓒꓳꓹ ꓗꓪ ꓟꓲ ꓶꓼ ꓤ ꓫꓵꓸ ꓤ ꓒꓬꓱꓼ ꓡ ꓥꓳ꓿ ꓥꓪ ꓮ ꓕꓯ ꓟꓲ ꓓꓵꓽ ꓙꓽ ꓶꓼ ꓤ ꓫꓵꓸ ꓤ ꓐꓯˍ ꓟ ꓕꓱ ꓟ ꓗꓪ ꓐꓰ ꓒꓬꓱꓼ ꓡ ꓐꓯ ꓠꓬ ꓦ ꓗꓪ ꓐꓰ ꓒꓬꓱꓼ ꓡꓳ ꓫꓵꓽ ꓥꓳ꓿ ꓦ ꓠꓯꓸꓼ ꓗꓪ ꓢꓯꓼ ꓙꓳ ꓡ ꓠꓬ ꓧꓪꓽ ꓗꓴ ꓓꓵ ꓕꓲ ꓒꓳꓹ ꓗꓪ ꓟꓲ ꓢꓯꓼ ꓙꓳ ꓡ ꓥꓳ꓿ ꓧꓪꓽ ꓗꓴ ꓓꓵ ꓕꓲ ꓒꓳꓹ ꓗꓪ ꓕꓲ ꓢꓯꓼ ꓙꓳ ꓡꓰ ꓢꓲ ꓦ ꓠꓯꓸꓼ ꓗꓪ ꓟꓽ ꓒꓬꓱꓼ ꓡ ꓢꓲ ꓦ ꓠꓯꓸꓼ ꓗꓪ ꓢꓯꓼ ꓕꓶꓻ ꓡꓰ ꓠꓬ ꓢꓯꓼ ꓙꓳ ꓪꓽ ꓠꓬꓲ ꓡ ꓠꓬ ꓧꓪꓽ ꓗꓴ ꓓꓵ ꓕꓲ ꓒꓳꓹ ꓗꓪ ꓟꓲ ꓬꓲ ꓖꓳ ꓡꓱ ꓢꓯꓼ ꓙꓳ ꓡ ꓟ ꓒꓬꓱꓼ ꓡ꓿ ꓖꓳ ꓡꓱ ꓠꓬꓲ ꓕꓱ ꓗꓪ ꓟꓸ ꓟꓲ ꓚ ꓒ ꓕꓳ ꓶ ꓗꓪ ꓐꓯˍ ꓟ ꓠꓬ two are better than one ꓐꓯ ꓥ꓿ ꓠꓬꓲꓽ ꓣꓳ ꓠꓬ ꓠꓬꓲꓽ ꓣꓳ ꓠꓬ two ꓐꓯ ꓠꓬꓲꓽ ꓣꓳ ꓟꓽ ꓥ꓿ ꓠꓬꓲꓽ ꓣꓳ ꓠꓬ ꓕꓲ ꓣꓳ ꓢꓶꓸ ꓟꓽ ꓞꓲ ꓙꓲˍ ꓡꓳ꓿ ꓬꓲ ꓪꓽ ꓬꓲꓼ ꓟꓲ ꓬꓰ ꓟꓲꓽ ꓗꓪ ꓐꓰ ꓬꓲ ꓪꓽ ꓬꓰ ꓡ ꓟ ꓬꓲ ꓢꓶꓽ ꓠꓬ ꓪ ꓜꓲ ꓪ ꓥꓳ ꓪ ꓜꓲ ꓟꓶˍ ꓥꓳ꓿ ꓝꓮꓲ ꓕꓲ ꓗꓪ ꓬꓲ ꓚꓰ ꓪꓴꓸ 2 ꓕꓱ 18 ꓝꓲ ꓗꓪ ꓡꓳꓸ ꓠꓬꓲ ꓡꓯ꓿ ꓬꓲ ꓚꓰ ꓪꓴꓸ ꓕꓳ ꓶ 2 ꓕꓱ 18 ꓝꓲ꓿ ꓖꓳ ꓡꓱ ꓠꓬꓲ ꓬꓲ ꓧꓪꓽ ꓧꓪꓽ ꓪꓴ-ꓢ ꓡꓰ ꓡ ꓞꓳ ꓖꓳ ꓟ ꓬꓲ ꓕꓲ ꓣꓳ ꓔꓱꓼ ꓔꓬ ꓟꓽ ꓙꓵ꓿ ꓥꓪ ꓠꓬꓲ ꓬꓲ ꓐꓱ ꓶ ꓬꓲꓻ ꓙ ꓢꓴ ꓕꓲ ꓣꓳ ꓙꓽ ꓖꓶˍ ꓥꓳ ꓐꓯˍ ꓡꓳ꓿ ꓮꓽ ꓢꓴ ꓕꓲ ꓟ ꓣꓳ ꓐꓯ ꓓꓳ꓿ ꓕꓲ ꓗꓪ ꓥ ꓟꓬ ꓡꓰ ꓐꓯˍ ꓐꓯ ꓠꓬ ꓕꓲ ꓗꓪ ꓠꓬ ꓕꓲ ꓐꓯˍ ꓧꓪꓽ ꓒꓴ ꓫꓵꓽ ꓗꓪ ꓠꓯ as helper, helper ꓐꓯ ꓠꓴ ꓠꓯ ꓬꓲꓻ ꓙ ꓢꓴ꓿ ꓝꓮꓲ ꓕꓲ ꓟ ꓠꓯ ꓒ-ꓕ-ꓠꓷ ꓐꓯ ꓒ-ꓕ-ꓠꓷ꓿ ꓮ ꓕꓽ ꓒ-ꓕ-ꓠꓷ ꓐꓯ ꓠꓴ ꓠꓯ helper ꓐꓯ ꓠꓴ ꓕꓲ ꓟ ꓟ ꓟꓲ ꓟ ꓠꓬ ꓣꓳꓽ ꓕꓲ ꓠꓶ ꓥꓳ꓿ ꓖꓳ ꓡꓱ ꓥ ꓟꓲ ꓑ-ꓕ-ꓠꓷ ꓐꓯ ꓓꓴ ꓕꓲ ꓟ ꓠꓯ ꓐꓶ ꓮ ꓟꓶ ꓟꓲ ꓠꓯ ꓦꓬꓼ ꓠꓬꓲ ꓗꓪ ꓮ ꓟꓶ ꓑ-ꓕ-ꓠꓷ-ꓫꓲ ꓕꓲ ꓫꓵ ꓐꓯ ꓬꓲ ꓪꓽ ꓫꓵꓽ ꓬꓰ ꓖꓶ ꓶꓻ ꓡꓯꓼ ꓬꓰ ꓖꓶ ꓮ ꓡꓲ ꓫꓵꓽ ꓖꓶ ꓑ-ꓕ-ꓠꓷ-ꓫꓲ ꓕꓲ ꓟ ꓟ ꓥꓳ ꓫꓵ꓿ ꓮ ꓕꓽ ꓑ-ꓕ-ꓠꓷ-ꓫꓲ ꓐꓯ ꓓꓴ ꓠꓯ ꓠꓴ ꓖꓶ ꓥꓪ ꓞꓲ ꓩꓴ ꓥ ꓖꓶ ꓥꓪ ꓞꓲ ꓩꓴ ꓟꓯꓻ ꓠꓴ ꓢꓯꓼ ꓪꓽ ꓥꓪ ꓢꓯꓼ ꓪꓽ ꓔ ꓤꓲ ꓬꓰ ꓡꓯ ꓐꓯ ꓟ ꓟꓲꓽ ꓕꓲ ꓐꓲ ꓥ꓿ ꓮ ꓕꓲ ꓧꓪꓽ ꓒꓴ ꓫꓵꓽ ꓥꓪ ꓜꓴꓽ ꓦ ꓓꓴ ꓠꓯ ꓑ-ꓕ-ꓠꓷ ꓕꓲ ꓟ ꓙꓳ꓿ ꓮ ꓕꓽ ꓥ ꓪꓴꓸ ꓟ ꓔꓯ ꓐꓶꓽ ꓐꓯ ꓑ-ꓕ-ꓠꓷ-ꓫꓲ ꓗꓪ ꓐꓰ ꓖꓰ ꓠꓲꓹ ꓫꓵ꓿ ꓮ ꓕꓽ ꓑ-ꓕ-ꓠꓷ-ꓫꓲ ꓐꓯ ꓓꓴ ꓕꓲ ꓟ ꓠꓬ ꓫꓵꓽ ꓥ꓿ ꓣꓳ ꓬꓰ ꓟ ꓟꓲꓽ ꓗꓪ ꓕꓲ ꓠꓲꓹ ꓕꓲ ꓪꓺꓼ ꓡꓯꓼ ꓒꓯꓹ ꓜꓴꓽ ꓡꓯꓽ ꓧꓪ ꓟ ꓠꓴ ꓢꓯꓼ ꓥ ꓢꓯꓼ ꓔ ꓡꓯꓽ ꓧꓪ ꓟ ꓠꓴ ꓠꓯꓸꓼ ꓗꓪ ꓙꓳˍ ꓟ ꓥ ꓠꓯꓸꓼ ꓗꓪ ꓙꓳˍ ꓟ ꓮꓽ ꓙꓵ ꓔ ꓢꓲ ꓟꓲꓽ ꓬꓰ ꓟ ꓠꓬꓲꓸ ꓠꓬꓲ ꓶꓻ ꓡꓯꓼ ꓬꓰ ꓥ ꓑ-ꓕ-ꓠꓷ-ꓫꓲ ꓕꓲ ꓟ ꓗꓷ ꓣꓳ ꓚꓱꓹ ꓫꓵꓽ ꓥ ꓟꓲ ꓠꓯꓸꓼ ꓗꓪ ꓕꓲ ꓣꓳ ꓔꓱꓹ ꓬꓰ ꓟ ꓬꓰ ꓟ ꓦꓬꓼ ꓠꓬꓲ ꓟ ꓥ꓿ ꓦꓬꓼ ꓠꓬꓲ ꓕꓲ ꓕꓲ ꓟ ꓟ ꓗꓪ ꓠꓬ ꓬꓲ ꓜꓴꓻ ꓬꓲ ꓟꓯꓼ ꓒꓴ ꓙꓳ ꓢꓴ ꓠꓬ ꓠꓴ ꓞꓲ ꓒꓯꓼ ꓥ ꓞꓲ ꓒꓯꓼ ꓔ ꓢꓲ ꓟꓲꓽ ꓬꓰ ꓫꓵꓽ ꓦꓬꓼ ꓠꓬꓲ ꓟ ꓕꓲ ꓣꓳ ꓔꓱꓹ ꓪ ꓕꓲ ꓣꓳ ꓒꓴ ꓕꓲ ꓢꓯꓼ ꓕꓵꓼ ꓟ ꓠꓬ ꓮ ꓡꓲ ꓟ ꓔꓯ ꓣꓳ ꓧꓪ ꓟꓽ ꓐ ꓡ꓿ ꓦꓬꓼ ꓠꓬꓲ ꓕꓲ ꓕꓲ ꓟ ꓗꓪ ꓠꓬꓲꓸ ꓠꓬꓲ ꓶꓻ ꓡꓯꓼ ꓬꓰ ꓢꓴ ꓡꓰ ꓥꓳ꓿ ꓟꓲ ꓟꓲ ꓦꓬꓼ ꓠꓬꓲ ꓕꓲ ꓕꓲ ꓟ ꓗꓪ ꓮꓸ ꓫꓵ ꓥ ꓕꓽ ꓠꓯ ꓮ ꓡꓲ ꓟ ꓡꓰ ꓠꓲ ꓗꓳ ꓐꓳ ꓔ ꓐꓳ ꓔꓯ ꓡꓯꓽ ꓧꓳ ꓢꓴ ꓟꓽ ꓥ ꓟꓲꓽ ꓬꓰ ꓡꓯꓽ ꓧꓳ ꓢꓴ ꓮꓽ ꓗꓸ ꓟꓬꓽ ꓡꓳ ꓟꓲ ꓠꓯ ꓗꓪ ꓠꓬꓲ ꓠꓬꓲ ꓮꓸ ꓫꓵ ꓕꓲ ꓫꓵꓽ ꓖꓶ ꓔꓯ ꓟ ꓙꓵꓻ ꓙꓳ ꓮꓸ ꓫꓵ ꓕꓲ ꓫꓵꓽ ꓕꓲ ꓟ ꓙꓵꓻ ꓙꓳ ꓐꓯ ꓟ ꓓꓳꓽ ꓙꓳ ꓙꓳ ꓥꓳ꓿ ꓖꓳ ꓟ ꓑꓶꓸ ꓓꓴ ꓠꓲ ꓞꓳ ꓤ ꓠꓬ ꓡꓰ ꓥ ꓑ-ꓕ-ꓠꓷ-ꓫꓲ ꓐꓯ ꓓꓴ ꓕꓲ ꓟ ꓕꓲ ꓠꓲꓹ ꓕꓲ ꓪꓺꓼ ꓕꓲ ꓪꓺꓼ ꓡꓯꓼ ꓒꓯꓹ ꓕꓲ ꓟꓳꓻ ꓗꓴꓷꓼ ꓠꓽ ꓢꓴ ꓕꓲ ꓟꓳꓻ ꓗꓴꓷꓼ ꓓꓴ ꓪ ꓕꓲ ꓟ ꓐꓯ ꓕꓲ ꓪꓺꓼ ꓕꓲ ꓔꓯꓹ ꓜꓲꓼ ꓡ ꓢꓲ ꓠꓬꓲ ꓠꓴ ꓠꓯꓸꓼ ꓗꓪ ꓙꓳˍ ꓟ ꓢꓯꓼ ꓐꓰ ꓥꓪ ꓠꓯꓸꓼ ꓗꓪ ꓙꓳˍ ꓟ ꓢꓯꓼ ꓪꓽ ꓮꓽ ꓙꓵ ꓕꓲ ꓠꓲꓹ ꓕꓲ ꓪꓺꓼ ꓔ ꓡ ꓢꓲ ꓠꓬꓲ ꓬꓰˍ ꓟ ꓟꓲꓽ ꓠꓬ ꓡꓱ ꓫꓵꓽ ꓥ ꓪꓽ ꓠꓬꓲˍ ꓡꓳ ꓐꓯ ꓡꓳ꓿ ꓖꓳ ꓠꓬ ꓡꓰ ꓕꓲ ꓣꓳ ꓥ ꓟꓲ ꓥꓪ ꓕꓲ ꓣꓳ ꓬꓲ ꓢꓯ ꓥ ꓕꓲ ꓣꓳ ꓔꓱꓹ ꓬꓲ ꓢꓯ ꓐꓯ ꓓꓴ ꓟ ꓗꓷ ꓡꓰ ꓠꓹ ꓟ ꓣꓳ ꓟꓲ ꓠꓯ ꓕꓲ ꓒꓳꓹ ꓧꓪ ꓗꓴ ꓕꓲ ꓒꓳꓹ ꓗꓪ ꓣꓳ ꓮꓸ ꓫꓵ ꓢꓯꓼ ꓕꓵꓼˍ ꓥ ꓟꓲ ꓥꓪ ꓕꓲ ꓣꓳ ꓔꓱꓹ ꓬꓲ ꓓꓴ ꓥ ꓐꓯˍ ꓟ ꓢꓷꓸ ꓟꓽ ꓞꓲ ꓛꓳꓽ ꓒꓯꓹ ꓧꓪ ꓓꓴ ꓬꓰ ꓡꓯ꓿ ꓠꓴ ꓑ ꓕꓲ ꓗꓪ ꓠꓴ ꓛꓳꓽ ꓕꓲ ꓛꓳꓽˍ ꓐꓰ ꓕꓲ ꓪꓺꓼ ꓑꓴ ꓡꓰ ꓝꓲ ꓡꓯ꓿ ꓐꓯ ꓠꓲꓹ ꓫꓵˍ ꓟ ꓑ-ꓕ-ꓠꓷ-ꓫꓲ ꓕꓲ ꓟ ꓬꓲ ꓘꓶꓽ ꓗꓪ ꓠꓬ ꓮ ꓡꓲ ꓫꓵꓽ ꓗꓷ ꓬꓰ꓿ ꓑ-ꓕ-ꓠꓷ-ꓫꓲ ꓐꓯˍ ꓟ ꓕꓲ ꓟ ꓬꓲ ꓘꓶꓽ ꓗꓪ ꓠꓬ ꓮ ꓡꓲ ꓫꓵꓽ ꓗꓷ ꓬꓰ ꓐꓯ ꓠꓯ ꓕꓲ ꓠꓲꓹ ꓕꓲ ꓪꓺꓼ ꓟ ꓠꓲꓹ ꓟ ꓙꓳ ꓠ ꓔ꓿ ꓮ ꓟꓯ꓿ ꓑ-ꓕ-ꓠꓷ-ꓫꓲ ꓕꓲ ꓟ ꓬꓲ ꓘꓶꓽ ꓗꓪ ꓠꓬ ꓪꓲ-ꓫꓲ ꓠꓴ ꓔꓶ ꓙꓱꓼ ꓕꓲ ꓟ ꓖꓰ ꓠ ꓔ꓿ ꓑ-ꓕ-ꓠꓷ-ꓫꓲ ꓬꓲ ꓢꓲ ꓥ ꓔꓶ ꓙꓱꓼ ꓕꓲ ꓟ ꓬꓲ ꓔꓶ ꓙꓱꓼ ꓬꓲ ꓟꓽ ꓓ꓿ ꓮ ꓡꓲ ꓥ ꓠꓬꓲ ꓑ-ꓕ-ꓠꓷ-ꓫꓲ ꓐꓯ ꓕꓲ ꓟ ꓗꓪ ꓠꓬ ꓠꓴ ꓔꓶ ꓙꓱꓼ ꓥ ꓔꓶ ꓙꓱꓼ ꓕꓲ ꓠꓲꓹ ꓕꓲ ꓟ ꓟꓽ ꓥ ꓮꓽ ꓙꓵ ꓕꓲ ꓟ ꓧꓳꓹ ꓡꓰ ꓝꓲ ꓝꓮꓲ ꓬꓲ ꓟꓲꓽ ꓗꓪ ꓕꓲ ꓪꓺꓼ ꓧꓳꓹ ꓡꓰ ꓝꓲ ꓛꓲ ꓕꓳ ꓥ ꓟꓲ ꓛꓲ ꓖ ꓟꓲ ꓕꓲ ꓪꓺꓼ ꓪꓽ ꓡꓰ ꓝꓲ ꓕꓲ ꓘꓶꓽ ꓮ ꓡꓲ ꓗꓪ ꓟꓲ ꓟꓽ ꓥ ꓮꓸ ꓫꓵ ꓶꓻ ꓡꓯꓼ ꓬꓰ ꓖꓶ ꓬꓲ ꓘꓴꓽ ꓗꓪ ꓮꓽ ꓙꓵ ꓟ ꓶꓻ ꓡꓯꓼ ꓬꓰ ꓟ ꓮꓽ ꓙꓵ ꓠꓬ ꓕꓲ ꓢꓯꓼ ꓕꓲ ꓦ ꓗꓷ ꓡꓰ ꓠꓹ ꓟ ꓔꓯ ꓑ-ꓕ-ꓠꓷ-ꓫꓲ ꓐꓱ ꓫꓵꓽ ꓥ꓿ ꓠꓬꓲ ꓠꓬꓲ ꓣꓳ ꓠꓯꓸ ꓣꓳ ꓔꓯ ꓟ ꓪꓴ-ꓢ ꓡꓰ ꓣꓳ ꓠꓯꓸ ꓗꓪ ꓦ ꓠꓯꓸ ꓗꓪ ꓑ-ꓕ-ꓠꓷ-ꓫꓲ ꓟ ꓪꓴ-ꓢ ꓣꓳ ꓔꓯ ꓘꓴ ꓔꓬ꓿ ꓟꓴꓽ ꓗꓪ ꓗꓪ ꓟ ꓕꓲ ꓞꓲꓼ ꓕꓲ ꓑ ꓟ ꓐꓱ ꓶ ꓡꓯꓼ ꓫꓴ ꓧꓪ ꓠꓹ ꓟ ꓕꓲ ꓞꓲꓼ ꓕꓲ ꓑ ꓟ ꓐꓱ ꓶ ꓣꓳ ꓠꓬ ꓟꓴꓽ ꓗꓪ ꓦꓲ ꓗꓪ ꓟꓽ ꓥ ꓣꓳ ꓐꓱ ꓶ ꓡꓯꓼ ꓫꓴ ꓛꓬ ꓠꓹ ꓟ ꓐꓱ ꓶ ꓠꓬ ꓣꓳ ꓔꓯ ꓑ-ꓕ-ꓠꓷ-ꓫꓲ ꓐꓰ ꓘꓴ ꓔꓬ ꓫꓵꓽ ꓥ꓿ ꓖꓳ ꓑ-ꓕ-ꓠꓷ-ꓫꓲ ꓐꓯ ꓟ ꓕꓲ ꓕꓲ ꓟ ꓠꓬ ꓡꓰ ꓗꓪ ꓦ ꓕꓲ ꓑꓳ ꓗꓪ spiritual partnership ꓗꓪ ꓖꓰ ꓠ ꓔ꓿ ꓦ ꓕꓲ ꓒꓳꓹ ꓗꓪ ꓟ ꓕꓲ ꓠꓬꓲ ꓕꓲ ꓪꓺꓼ ꓕꓲ ꓠꓬꓲ ꓕꓲ ꓪꓺꓼ ꓟꓲꓽ ꓬꓰ ꓟ ꓬꓲꓼ ꓔꓴ ꓡꓯꓽ ꓘꓳˍ ꓟ ꓕꓲ ꓟ ꓬꓲ ꓠ ꓔ꓿ ꓖꓳ ꓡꓱ ꓠꓬꓲ ꓮꓸ ꓫꓵ ꓗꓪ ꓟꓲ ꓗꓹ ꓛꓲ ꓓꓴ ꓠꓽ ꓘꓶꓸ ꓙꓳˍ ꓕꓲ ꓧꓪꓸ ꓣꓳ ꓔꓯ ꓪꓽ ꓘꓴ ꓢꓴ ꓗꓪ ꓣꓳ ꓠꓯꓸꓼ ꓗꓪ ꓮꓽ ꓘꓶꓸ partnership ꓬꓰ ꓠꓬꓲˍ ꓥꓳ꓿ ꓜꓽ ꓚ ꓢꓴ ꓚ ꓠꓬꓲ ꓜꓽ ꓢꓴ ꓖꓶ ꓔꓬ ꓚ ꓢꓴ ꓖꓶ ꓔꓬ ꓟꓽ ꓥ꓿ ꓝꓮꓲ ꓕꓲ ꓗꓪ ꓢꓱ ꓬꓲ ꓛꓵꓽ ꓫꓴꓽ ꓢꓴ ꓐꓯ ꓖꓴ ꓟꓽ ꓓ꓾ ꓐꓲꓽˍ ꓟ ꓡꓳꓸ ꓐꓲꓽˍ ꓟ ꓬꓰ ꓢꓴ ꓐꓯ ꓖꓴ ꓟꓽ ꓓ꓿ ꓮꓽ ꓙꓵ ꓟ ꓕꓲ ꓗꓪ ꓣꓳ ꓗꓳꓸ ꓞꓳ ꓗꓪ ꓠꓬ partnership ꓟꓽ ꓘꓶꓸ ꓡꓳꓸ ꓐꓲꓽ ꓕꓲ ꓫꓵꓽ ꓙꓳˍ ꓥ ꓡꓳ ꓠꓬꓲ ꓕꓽ꓿ ꓣꓳ ꓐꓳ ꓠꓬꓲ ꓗꓳꓸ ꓞꓳ ꓗꓪ ꓠꓬ ꓡꓰ ꓥ ꓐꓯ ꓠꓬ ꓕꓲ ꓠꓲꓹ ꓕꓲ ꓪꓺꓼ ꓬꓰˍ ꓟ ꓟꓽ ꓥ꓿ ꓕꓲ ꓠꓲꓹ ꓕꓲ ꓪꓺꓼ ꓠꓴ ꓢꓯꓼ ꓥ ꓢꓯꓼ ꓙꓵꓽ ꓗꓷ ꓡ ꓢꓲ ꓠꓲ ꓜꓽ ꓟꓶˍ ꓐꓯ ꓜꓽ ꓟꓶ ꓜꓴ ꓗꓪ ꓢꓯꓼ ꓙꓳ ꓥꓳ ꓟꓽ ꓜꓯꓼ ꓜꓽ ꓑꓸ ꓜꓽ ꓡꓰ ꓧꓪꓸ ꓟꓽ ꓓ ꓗꓪ ꓛꓲ ꓟꓽ ꓥ꓿ ꓣꓳ ꓐꓳ ꓠꓬꓲ ꓗꓪ ꓠꓬ ꓮꓽ ꓘꓶꓸ ꓕꓲ ꓢꓯꓼ ꓙꓳ ꓣꓳ ꓜꓽ ꓟꓶ ꓜꓽ ꓕꓲ ꓜꓴ ꓠꓬ ꓪꓴ-ꓢ ꓠꓬ ꓮꓽ ꓘꓶꓸ ꓣꓱꓽ ꓔꓬ ꓜꓽ ꓟꓶ ꓕꓲ ꓜꓴ ꓟ ꓔꓯ꓿ ꓖꓳ ꓠꓬꓲ ꓕꓱ ꓡꓱ ꓫꓵꓽ ꓗꓪ ꓣꓳ ꓠꓬ ꓟꓲ partnership ꓟ ꓕꓲ ꓣꓳ ꓕꓲ ꓪꓺꓼ ꓕꓱ ꓡꓱ ꓬꓰ ꓔꓬ ꓟ ꓕꓲ ꓟ ꓗꓪ ꓐꓰ ꓣꓳ ꓠꓬ ꓡꓱ ꓫꓵꓽ ꓬꓰ ꓬꓰ꓿ ꓕꓲ ꓐꓱ ꓠꓬ ꓟꓸ ꓟꓲ ꓚ ꓢꓴ ꓔꓬ꓾ ꓕꓲ ꓐꓱ ꓠꓬ ꓗꓪ ꓣꓱꓽ ꓙ ꓠꓬ ꓜꓴꓽ ꓙ ꓠꓬ ꓢꓲ ꓗꓷ ꓞꓲꓽ ꓢꓴ ꓮꓽ ꓙꓵ ꓟꓽ ꓥ꓿ ꓖꓳ ꓗꓪ ꓢꓲ ꓪꓽ ꓗꓪ ꓕꓲ ꓗꓪ ꓠꓬ ꓗꓷ ꓛꓲ ꓚ ꓢꓴ ꓮꓽ ꓙꓵ ꓠꓬ ꓥꓳ ꓙꓳ꓿ ꓥ ꓔꓯ ꓚ ꓡꓰ ꓐꓯ ꓔ ꓠꓴ ꓔꓯ ꓟꓽ ꓛꓲ ꓐꓯ ꓚ ꓡꓰ ꓢꓲ ꓚ ꓡꓰ ꓢꓲ ꓐꓯ ꓥ ꓡꓰ ꓠꓬ ꓗꓷ ꓛꓲ ꓟꓲ ꓔꓯ ꓔꓯ ꓜꓲ ꓚ ꓩꓴ ꓡ꓿ ꓮꓸ ꓫꓵ ꓐꓯ ꓚ ꓠ ꓔ ꓡ ꓗꓪ ꓡꓲ ꓒꓲ ꓪ ꓚ ꓠ ꓔ ꓐꓯ ꓫꓵ ꓚ ꓡꓰ ꓐꓯ ꓓꓳ ꓟ ꓪ ꓓꓽ ꓡꓯꓼ ꓒꓯꓹ ꓔꓲ ꓞꓲ ꓠ ꓔ ꓮ ꓡꓲ ꓒꓲ ꓪ ꓗ ꓖꓰ ꓔ ꓥꓳ꓿ ꓮꓸ ꓫꓵ ꓥꓪ ꓟ partnership ꓕꓲ ꓟ ꓕꓲ ꓟ ꓬꓲ ꓪꓽ partnership ꓬꓰ ꓟ ꓑꓶꓸ ꓓꓴ ꓮꓽ ꓙꓵ ꓕꓲ ꓪꓺꓼ ꓬꓰ ꓟ ꓑꓶꓸ ꓓꓴ ꓠꓲ ꓕꓱ ꓡꓱ ꓫꓵꓽ ꓗꓪ ꓪꓴꓽ ꓡ ꓪꓴꓽ ꓫꓵꓽ ꓥ꓿ ꓮ ꓟꓯ꓿ ꓕꓱ ꓡꓱ ꓫꓵꓽ ꓗꓪ ꓪꓴꓽ ꓡ ꓠꓲꓹ ꓟ ꓐꓬ ꓡꓰ ꓟꓽ ꓓ꓿ ꓖꓳ ꓠꓬ ꓡꓰ ꓕꓲ ꓕꓳ ꓗꓪ ꓟꓲ ꓣꓳ ꓠꓯꓸꓼ ꓗꓪ ꓟ partnership ꓟ teamwork ꓕꓲ ꓕꓲ ꓟ ꓬꓲ ꓣꓳ ꓡꓰ ꓝꓲ ꓡꓯ꓿ ꓕꓲ ꓠꓲꓹ ꓟ ꓕꓲ ꓢꓯꓼ ꓕꓲ ꓦ ꓐꓯ ꓓꓴ ꓕꓲ ꓕꓲ ꓟ ꓗꓪ ꓪꓴꓽ ꓡ ꓥꓳ꓿ ꓖꓳ ꓡꓱ ꓠꓬ ꓮ ꓡꓲ ꓗꓪ ꓟꓲ ꓗꓪ ꓡꓰ ꓟ ꓟꓽ ꓙꓳ꓾ ꓧꓹ ꓡꓰ ꓟ ꓟꓽ ꓙꓳ꓾ partnership ꓐꓯ ꓕꓯ ꓠꓬ partner ꓐꓯ ꓕꓯ ꓠꓯ ꓡꓯꓽ ꓘꓳ ꓡꓯꓽ ꓶꓸ ꓟ ꓕꓲ ꓪꓺꓼ ꓕꓲ ꓟ ꓡꓯꓽ ꓘꓳ ꓡꓯꓽ ꓶꓸ ꓟ ꓡꓯꓽ ꓶꓸ ꓡꓯꓽ ꓶꓸ ꓖꓰ ꓡꓯꓽ ꓘꓳ ꓐꓱ ꓫꓵꓽ ꓟꓽ ꓥ꓾ ꓡꓯꓽ ꓶꓸ ꓟ ꓡꓯꓽ ꓘꓳ ꓟ ꓕꓲ ꓪꓺꓼ ꓔꓯꓹ ꓜꓲ ꓡꓯ ꓟꓲꓽ ꓬꓰ ꓫꓵꓽ ꓥ꓿ ꓟꓲ ꓟꓲ ꓠꓴ ꓡꓯꓼ ꓒꓯꓹ ꓡꓯꓽ ꓘꓳ ꓡꓯꓽ ꓶꓸ ꓙꓳˍ ꓟ ꓟꓲꓽ ꓕꓲ ꓕꓲ ꓟ ꓟ partnership ꓟ ꓬꓲ ꓠꓬ ꓟꓲꓽ ꓬꓰ ꓟꓽ ꓙꓲ꓿ ꓕꓲ ꓑ ꓥꓪ ꓪꓰ ꓫꓸ ꓕꓱ ꓠꓬ ꓥ ꓟꓲ ꓥ ꓡꓯꓼ ꓒꓯꓹ ꓕꓲ ꓟꓬ ꓢꓶꓽ ꓮꓽ ꓙꓵ ꓗꓪ ꓡꓳꓸ ꓢꓲ partnership ꓬꓲ ꓠꓽ ꓔ꓿ ꓮ ꓟꓯ꓿ ꓥ ꓠ ꓘꓴ ꓠꓬ ꓢꓶꓽ ꓥꓪ ꓛꓱꓽ ꓮꓽ ꓙꓵ ꓡꓯꓼ ꓒꓯꓹ ꓮꓽ ꓙꓵ ꓕꓲ ꓟ partnership ꓬꓲ ꓫꓵꓽ ꓥ꓿ ꓥ ꓡꓯꓼ ꓒꓯꓹ ꓕꓲ ꓟ ꓔꓯꓹ ꓬꓰ ꓪꓽ ꓘꓴ ꓠꓬ ꓟꓲ ꓮꓽ ꓐꓯ ꓟꓽ ꓙꓲ꓿ ꓟꓲ ꓮꓽ ꓥ ꓟꓸ ꓟꓲ ꓮꓽ ꓚ ꓪꓴꓸ ꓓꓴ ꓟ ꓔꓯꓹ ꓟꓶ ꓡꓶꓹ ꓟ ꓔꓯꓹ ꓬꓰ ꓐꓯ ꓟꓽ ꓙꓲ꓿ ꓕꓲ ꓟ ꓮꓽ ꓙꓵ ꓔꓯ ꓡꓳ ꓛꓬ ꓢꓲ ꓐꓯ ꓢꓴ ꓟ ꓬꓲ ꓟꓲ ꓟꓬ ꓟ ꓡꓰ ꓐꓰ ꓗꓳ ꓓꓵꓽ ꓟ ꓙꓲ ꓐ ꓡ ꓔ꓿ ꓮ ꓟꓯ꓿ ꓟꓽ ꓥ꓿ ꓮ ꓡ ꓡꓳ ꓛꓬ ꓢꓲ ꓐꓯ ꓓꓴ ꓟ ꓐ ꓡ ꓐꓯ ꓟ ꓡꓳ ꓛꓬ ꓢꓲ ꓟꓽ ꓥꓳ꓿ ꓮ ꓐꓯ ꓛꓲ ꓒꓯꓹ ꓟ ꓡꓳ ꓛꓬ ꓢꓲ ꓐꓯ ꓖꓳ ꓟ ꓛꓲ ꓒꓯꓹ ꓟ ꓡꓳ ꓛꓬ ꓢꓲ ꓟꓽ ꓥꓳ꓿ ꓮ ꓕꓲ ꓟ ꓧꓪ ꓠꓹ ꓟ ꓥ ꓥ ꓛꓲ ꓒꓯꓹ ꓟ ꓥ ꓢꓶ ꓐꓯ ꓢꓲ ꓣꓳ ꓡꓰ ꓚ ꓟꓽ ꓠ ꓡ ꓢꓲ꓿ ꓖꓳ ꓠꓬꓲ ꓟꓲ ꓣꓳ ꓟꓲ ꓟ ꓪꓽ ꓫꓱꓸ ꓟ ꓡꓰ ꓐꓰ ꓣꓳ ꓬꓲ ꓟꓲ ꓥ ꓟꓲ ꓕꓲ ꓪꓽ ꓫꓱꓸ ꓠ ꓔ ꓐꓰ ꓫꓵ꓿ ꓮ ꓟꓯ꓿ ꓖꓳ ꓟ ꓗꓪ ꓐꓰ ꓪꓴꓽ ꓡ ꓓꓴ ꓪꓴꓽ ꓡ ꓓꓴ ꓮꓽ ꓘꓶꓸ ꓙꓳ ꓫꓵꓽ ꓥ꓿ ꓖꓳ ꓡꓱ ꓠꓬ ꓮꓸ ꓫꓵ ꓗꓪ ꓟꓲ ꓢꓯꓼ ꓪꓽ ꓗꓷ ꓟ ꓗꓪ ꓐꓰ ꓕꓽ ꓟꓲ ꓡꓯ꓿ ꓠꓴ ꓑ ꓕꓲ ꓗꓪ ꓔꓬ ꓟ ꓠꓴ ꓠꓶ ꓛꓳꓽ ꓕꓲ ꓛꓳꓽ ꓠꓬ ꓠꓴ ꓐꓱ ꓶ ꓢꓯꓼ ꓪꓽ ꓥ ꓡꓳ꓿ ꓮ ꓟꓯ꓿ ꓗꓯ ꓑ ꓕꓲ ꓗꓪ ꓠꓬꓲ ꓢꓲ ꓕꓲ ꓘꓶꓽ ꓕꓱ ꓗ ꓡꓰ ꓦ ꓡꓱ ꓐꓳ ꓠ꓾ ꓠꓴ ꓑ ꓕꓲ ꓗꓪ ꓠꓬꓲ ꓠꓴ ꓠꓬ ꓥꓪ ꓢꓯꓼ ꓪꓽ ꓥ ꓡꓳ ꓐꓯ ꓠꓬ ꓕꓱ ꓮ ꓟꓯ꓿ ꓠꓴ ꓪꓽ ꓟꓶ ꓡꓶꓽ ꓙꓳ ꓟꓶ ꓡꓶꓽ ꓙꓳ ꓪꓴꓽ ꓩ ꓥ ꓔꓳ ꓟ ꓥ ꓥ꓾ ꓟꓶ ꓡꓶꓽ ꓙꓳ ꓐꓯ ꓓꓳ ꓡ ꓟ ꓠꓬ ꓪꓴ-ꓢ ꓟꓲꓽ ꓙꓬ ꓣꓳ ꓫꓵꓽ ꓥ꓿ ꓢꓯꓼ ꓪꓽ ꓕꓲ ꓐꓱ ꓠꓬ ꓢꓯꓼ ꓪꓽ ꓟꓽ ꓒꓬꓱꓼ ꓡ꓿ ꓕꓲ ꓐꓱ ꓠꓬ ꓛꓴꓽ ꓑꓳ ꓣꓳ ꓗꓷ ꓡ꓿ ꓟꓶ ꓥ꓿ ꓕꓲ ꓐꓱ ꓠꓬ ꓡ ꓕꓲ ꓐꓱ ꓠꓬ ꓣꓳ ꓠꓬ ꓮ ꓡꓲ ꓫꓵꓽ ꓥ ꓟꓲ ꓣꓳ ꓠꓬ ꓕꓱ ꓡꓱ ꓓꓵꓽ ꓙ ꓡꓯ꓿ ꓥ ꓑ ꓕꓲ ꓗꓪ ꓔꓬ ꓟ ꓐꓱ ꓣꓳ ꓶꓼ ꓤ ꓫꓵꓸ ꓤ ꓬꓲ ꓐꓱ ꓣꓱꓽ ꓛꓰ ꓒꓬꓱꓼ ꓡ ꓒꓬꓱꓼ ꓡ ꓝꓲ ꓪꓴ-ꓢ ꓐꓰ ꓣꓳ ꓪꓽ ꓘꓴ ꓠ ꓔ ꓕꓯ ꓠꓯ ꓠꓯ ꓔꓴ ꓥ ꓟꓲ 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 ꓥꓪ ꓙꓰ ꓟ ꓙ ꓖꓴ ꓮꓽ ꓙꓵ ꓗꓪ ꓥꓪ ꓑ ꓕꓲ ꓗꓪ ꓟꓶ ꓥ ꓥ ꓐꓰ ꓔꓳꓹ ꓜꓳꓽ ꓟꓶ ꓟ ꓡ ꓞꓳ ꓖꓳ ꓟ ꓐꓱ ꓣꓱꓽ ꓛꓰ ꓒꓬꓱꓼ ꓡ ꓝꓲ ꓐꓰ ꓪꓽ ꓘꓴ ꓠ ꓔ꓿ ꓬꓲ ꓐꓱ ꓶꓼ ꓤ ꓫꓵꓸ ꓤ ꓒꓬꓱꓼ ꓡ ꓝꓲ ꓥꓪ ꓗꓪ ꓐꓰ ꓮ ꓟꓯ꓿ ꓕꓱ ꓡꓱ ꓫꓵꓽ ꓪꓽ ꓘꓴ ꓠ ꓔ꓿ ꓮ ꓟꓶ ꓠꓬꓲꓸ ꓠꓬꓲ ꓦꓬꓼ ꓠꓬꓲ ꓗꓪ ꓡꓰ ꓗꓷ ꓬꓰ ꓑ ꓕꓲ ꓗꓪ ꓔꓬ ꓢꓴ ꓠꓽ ꓛꓴꓽ ꓡꓰ ꓗꓷ ꓫꓵꓽ ꓐꓯ ꓖꓴ ꓟ ꓔ꓿ ꓗꓯ ꓗꓯ ꓠꓲ ꓟ ꓔ꓿ ꓟꓶ ꓥ ꓡꓯꓼ ꓶꓸ ꓛꓳꓽ ꓐꓯ ꓛꓴꓽ ꓑꓳ ꓟ ꓡꓯꓽ ꓘꓳ ꓐꓯ ꓛꓴꓽ ꓑꓳ ꓟ ꓛꓴꓽ ꓟꓽ ꓗꓷ ꓡꓰ ꓠꓹ ꓟ ꓐꓱ ꓶ ꓮꓸ ꓫꓵ ꓗꓷ ꓡ ꓔ꓿ ꓛꓲ ꓢꓯꓼ ꓗꓷ ꓡ ꓝꓲ ꓮ ꓟꓯ꓿ ꓐꓬꓽ ꓣꓱꓻ ꓡꓰ ꓐꓰ ꓛꓲ ꓟ ꓕꓱ ꓡꓱ ꓫꓵꓽ ꓓꓳ ꓪ ꓠꓹ ꓟ ꓒꓬꓱꓼ ꓡ ꓝꓲ꓿ ꓣꓳ ꓑ ꓕꓲ ꓗꓪ ꓟ ꓐꓱ ꓶ ꓪꓴ-ꓢ Lord, make me a blessing to someone today. Amen. ꓥꓪ ꓔꓯ ꓡ ꓞꓳ ꓕꓲ ꓣꓳ ꓐꓱ ꓶ ꓠꓬ ꓥꓪ ꓗꓪ ꓐꓰ ꓶꓼ ꓙꓳ ꓫꓱꓹ ꓙꓳ ꓟ ꓣꓱꓽ ꓛꓰ ꓶꓼ ꓤ ꓫꓵꓸ ꓤ ꓡꓱ ꓫꓵ ꓒꓬꓱꓼ ꓡ ꓝꓲ ꓐꓰ ꓕꓱ ꓡꓱ ꓪꓽ ꓘꓴ ꓡꓯ꓿ ꓪꓴꓸ ꓟ ꓔꓲ ꓗꓹ ꓛꓲ ꓓꓰ ꓘꓶ ꓥ ꓪꓽ ꓘꓴ ꓔꓯ ꓠꓯ ꓠꓯ ꓔꓴ ꓥ ꓟꓲ ꓡꓱ ꓘꓴ ꓪ ꓝꓲ ꓡꓯ꓿ ꓥꓪ ꓚꓲ ꓛꓬ ꓥꓪ ꓜꓲ ꓦꓬꓼ ꓠꓬꓲ ꓗꓪ ꓠꓴ ꓚꓳ ꓕꓲ ꓚꓳ ꓡ ꓞꓳ ꓐꓱ ꓶ ꓟꓽ ꓥ ꓢꓴ ꓐꓱ ꓶ ꓣꓱꓽ ꓛꓰ ꓒꓬꓱꓼ ꓡ ꓝꓲ ꓪꓴ-ꓢ ꓟꓲ ꓟꓲ ꓕꓲ ꓠꓬꓲ ꓗꓪ ꓠꓴ ꓕꓱ ꓓꓳ ꓡ ꓟ ꓟꓶ ꓡꓶꓹ ꓘꓶ ꓗꓪ ꓫꓸ ꓪ ꓥ ꓟꓲ ꓢꓴ ꓐꓱ ꓶ ꓗꓹ ꓛꓲ ꓓꓴ ꓒꓬꓱꓼ ꓡ ꓢꓯꓼ ꓪ ꓒꓬꓱꓼ ꓡ ꓪ ꓫꓵ꓿ ꓠꓴ ꓡꓯꓼ ꓒꓯꓹ ꓬꓲ ꓟꓲ ꓥ ꓟꓲ ꓢꓴ ꓐꓱ ꓶ ꓗꓹ ꓛꓲ ꓓꓴ ꓐꓶꓻ ꓡ ꓓꓴ ꓒꓬꓱꓼ ꓡ ꓐ ꓡ꓿ ꓕꓱ ꓡꓱ ꓫꓵ ꓪꓴ-ꓢ ꓡꓰ ꓣꓳ ꓔꓯ ꓢꓯꓸ ꓔꓬ ꓝꓲ ꓫꓵ ꓥ꓿ ꓖꓳ ꓟ ꓑꓶꓸ ꓓꓴ ꓠꓬ ꓗꓷ ꓬꓰ ꓐꓰ ꓮ ꓐꓱ ꓔꓯ ꓠꓬ ꓕꓲ ꓪꓺꓼ ꓠꓬꓲ ꓤ ꓬꓲ ꓔ ꓡꓯꓽ ꓘꓳ ꓢꓲ ꓠꓬꓲ ꓕꓲ ꓪꓺꓼ ꓪꓴ-ꓢ ꓟꓲ ꓓꓳꓽ ꓓꓳ ꓠꓹ ꓐꓱ ꓟꓲ ꓬꓲ ꓔ ꓛꓳ ꓡꓯꓽ ꓘꓳ ꓠꓹ ꓟ ꓕꓱ ꓡꓱ ꓫꓵ ꓪꓴ-ꓢ ꓙꓽ ꓖꓶ ꓔ ꓥ ꓟꓲ ꓗꓷ ꓬꓲ ꓠꓬ ꓠꓲꓹ ꓟ ꓠꓯꓸꓼ ꓗꓪ ꓠꓲꓹ ꓟ ꓒꓴ ꓟꓬ ꓔꓳꓹˍ ꓟ ꓟꓬ ꓢꓶꓽ ꓠꓹ ꓟ ꓕꓱ ꓡꓱ ꓫꓵꓽ ꓠꓲꓹ ꓟ ꓗꓪ ꓠꓲꓹ ꓗꓪ ꓟꓽ ꓫꓵˍ ꓟ ꓠꓲꓹ ꓟ ꓙꓳˍ ꓠꓬꓲ ꓪꓴ-ꓢ ꓡꓰ ꓬꓲ ꓔꓯ ꓮꓸ ꓓꓲꓽ ꓗꓹ ꓛꓲˍ ꓟ ꓚꓳ ꓒꓯꓹ ꓓꓽ ꓟ ꓖꓶ ꓔ ꓥ ꓟꓲ ꓬꓲ ꓠꓲ ꓢꓰꓼ ꓗꓷꓳ꓿ ꓠꓬꓲꓸ ꓠꓬꓲ ꓟꓲ ꓠꓯ ꓗꓪ ꓥ ꓟꓲ ꓡꓯꓼ ꓒꓯꓹ ꓗꓪ ꓐꓰ ꓢꓰꓼˍ ꓟ ꓟꓽ ꓙꓳ ꓥ ꓟꓲ ꓠꓲꓹ ꓟ ꓗꓪ ꓐꓰ ꓢꓰꓼ ꓡꓯꓽ ꓘꓳ ꓢꓴ ꓐꓯ ꓖꓴ ꓟꓽ ꓓ꓿ ꓕꓲ ꓣꓳ ꓛꓳꓽ ꓕꓲ ꓣꓳ ꓠꓲꓹ ꓟ ꓠꓯꓸꓼ ꓗꓪ ꓠꓲꓹ ꓗꓪ ꓟꓽ ꓫꓵ ꓕꓱ ꓡꓱ ꓗꓷ ꓡꓰ ꓝꓲ ꓟ ꓕꓱ ꓡꓱ ꓐꓯ ꓜꓳꓽ ꓫꓵ ꓐꓯ ꓠꓲꓹ ꓟ ꓗꓪ ꓕꓯ ꓟꓲ ꓟꓶꓽ ꓙꓽ ꓡꓰ ꓓꓳ ꓔꓬ ꓟ ꓡ ꓞꓳ ꓟꓲ ꓠꓯ ꓗꓪ ꓐꓯ ꓖꓴ ꓟꓽ ꓓ꓿ ꓬꓲ ꓐꓱ ꓶ ꓜꓳꓽ ꓡ ꓝꓲ ꓟ ꓬꓲ ꓐꓱ ꓶ ꓒꓬꓱꓼ ꓡ ꓝꓲ ꓟ ꓐꓯˍ ꓟ ꓠꓲꓹ ꓟ ꓟꓽ ꓙꓳ ꓙꓳ꓿ ꓮ ꓐꓯ ꓢꓲ ꓠꓲꓹ ꓗꓪ ꓠꓲꓹ ꓟ ꓗꓪ ꓠꓲꓹ ꓗꓪ ꓟꓽ ꓫꓵˍ ꓟ ꓐꓰ ꓕꓱ ꓛꓱ ꓕꓱ ꓟꓬ ꓔꓳꓹ ꓡꓯꓽ ꓘꓳˍ ꓟ ꓟꓲ ꓠꓯ ꓗꓪ ꓐꓯ ꓖꓴ ꓟꓽ ꓓ꓿ ꓕꓱ ꓟ ꓡꓰ ꓫꓵꓽ ꓥ꓾ ꓬꓳ-ꓦ ꓠꓯꓸꓼ ꓗꓪ ꓟꓶꓽ ꓙꓽ ꓓꓳ ꓡꓯꓽ ꓘꓳˍ ꓟ ꓥ ꓡꓳ꓿ ꓦ ꓠꓯꓸꓼ ꓗꓪ ꓶꓸ ꓡꓯꓽ ꓘꓳ ꓠꓬꓲˍ ꓟ ꓟꓶꓽ ꓙꓽ ꓡꓰ ꓐꓰ ꓢꓰꓼ ꓡꓯꓽ ꓘꓳ ꓠꓬꓲˍ ꓟ ꓕꓱ ꓡꓱ ꓫꓵꓽ ꓗꓷ ꓡꓰꓳ꓿ ꓖꓳ ꓡꓱ ꓠꓬ ꓡꓲ ꓗꓪ ꓥ ꓟꓲ ꓕꓲ ꓣꓳ ꓛꓳ ꓕꓲ ꓣꓳ ꓔꓳꓹ ꓙ ꓡꓯꓽ ꓘꓳ ꓠꓹ ꓟ ꓬꓰ ꓙ ꓡꓯꓽ ꓘꓳ ꓠꓹ ꓟ ꓪꓴ-ꓢ ꓬꓲ ꓠꓲꓹ ꓡꓶꓽ ꓓꓽ ꓟ ꓥ ꓐꓷ꓿ ꓖꓳ ꓡꓱ ꓠꓬ ꓑ-ꓕ-ꓠ ꓙꓲˍ ꓟ ꓑ-ꓕ-ꓠ ꓗꓷ ꓡ ꓠꓹ ꓟ ꓕꓱ ꓟ ꓘꓶꓸ ꓣꓳ ꓚꓲˍ ꓥ꓿ ꓝꓮꓲ ꓕꓲ ꓘꓶꓽ ꓕꓲ ꓗꓪ ꓵ ꓓꓴ ꓥꓳ꓿ ꓕꓲ ꓗꓪ 10 ꓝꓲꓸ ꓗꓪ ꓕꓲ ꓑꓹ ꓥ ꓕꓲ ꓗꓪ ꓕꓲ ꓘꓶꓽ ꓵ ꓢꓲ ꓓꓴ ꓥꓳ꓿ ꓟꓸ ꓟꓲ ꓚ ꓒ ꓕꓳ ꓗꓪ ꓬꓲ ꓪꓽ ꓠꓬ ꓕꓲ ꓣꓳ ꓡꓱꓸ ꓗꓷ ꓐꓷˍ ꓠꓬ ꓕꓲ ꓣꓳ ꓠꓬ ꓬꓲ ꓛꓳꓽ ꓒꓯꓹ ꓔꓯ ꓖꓳ ꓔꓴ ꓖꓶˍ ꓥꓳ꓿ ꓖꓳ ꓡꓱ ꓥ ꓟꓲ ꓬꓲ ꓕꓲ ꓣꓳ ꓔꓱꓸꓼ ꓔꓬ ꓢꓲ ꓬꓲ ꓔꓯ ꓖꓳ ꓙ ꓢꓴ ꓟꓽ ꓙꓳ ꓕꓯ ꓡꓱꓸ ꓗꓷ ꓢꓴ ꓠꓽ ꓫꓸ ꓙꓵˍ ꓥꓳ꓿ ꓮ ꓟꓯꓸ꓿ ꓕꓲ ꓣꓳ ꓡꓱꓸ ꓗꓷ ꓐꓷˍ ꓠꓬ ꓕꓲ ꓣꓳ ꓡꓱꓸ ꓗꓷ ꓕꓲ ꓣꓳ ꓟꓽ ꓔꓬ ꓠꓬ ꓡꓰ ꓗꓷ ꓬꓰ ꓬꓲ ꓔꓯ ꓖꓳ ꓙ ꓢꓴ ꓟꓽ ꓙꓬ ꓫꓸ ꓙꓵˍ ꓥꓳ꓿ ꓕꓲ ꓟ ꓬꓲ ꓚ ꓡꓰ ꓗꓷ ꓕꓲ ꓣꓳ ꓮꓽ ꓓꓲ ꓔꓬ ꓟꓽ ꓓ꓾ ꓕꓲ ꓣꓳ ꓮꓽ ꓓꓲ ꓔꓬ ꓟꓽ ꓧ꓾ ꓕꓲ ꓣꓳ ꓮꓽ ꓔꓬ ꓠꓹ ꓟ ꓪꓴ-ꓢ ꓠꓲꓹ ꓡꓶꓽ ꓖꓶ ꓟꓽ ꓥ ꓐꓷ꓿ ꓖꓳ ꓠꓬ ꓦ ꓕꓲ ꓒꓳꓹ ꓗꓪ ꓥ ꓟꓲ ꓧꓪꓽ ꓗꓴꓷ ꓕꓲ ꓒꓳꓹ ꓗꓪ ꓟꓲ ꓮꓸ ꓓꓯ ꓔꓯ ꓬꓲ ꓪꓽ ꓫꓬꓹ ꓖꓶ ꓚꓰ ꓖꓶˍ ꓟ ꓡꓰ ꓐꓰ ꓟꓽ ꓥ꓿ ꓬꓲꓻ ꓙ ꓢꓴ ꓬꓲ ꓔꓯ ꓔ ꓙ ꓢꓴ ꓬꓲ ꓔꓯ ꓖꓶˍ ꓟ ꓡꓰ ꓐꓰ ꓦ ꓕꓲ ꓒꓳꓹ ꓗꓪ ꓥ ꓐꓰ ꓕꓲ ꓣꓳ ꓔꓱꓸꓼ ꓔꓬ ꓟꓽ ꓓ꓿ ꓦ ꓕꓲ ꓒꓳꓹ ꓗꓪ ꓟꓲ ꓬꓲ ꓣꓴ ꓟꓯꓼ ꓔꓴ ꓡꓯ ꓐꓰ ꓐꓯ ꓠꓲꓹ ꓫꓵˍ ꓟ ꓕꓲ ꓟ ꓥ ꓐꓷ꓿ ꓖꓳ ꓠꓬ ꓡ ꓞꓳ ꓕꓲ ꓣꓳ ꓠꓬ ꓕꓲ ꓣꓳ ꓔꓱꓸꓼ ꓔꓬ ꓢꓴ ꓔꓯ ꓧꓪ ꓡꓰ ꓘꓴˍ ꓥ ꓟꓲ ꓠꓬꓲꓽ ꓣꓳ ꓡꓰ ꓬꓲ ꓔꓯ ꓗꓽ ꓔ ꓐ ꓡ ꓥꓳ꓿ ꓕꓲ ꓣꓳ ꓔꓯ ꓧꓪ ꓐ ꓡ ꓢ ꓐꓴ ꓙꓳˍ ꓟ ꓦꓲ ꓚ ꓠꓬ ꓢ ꓢ ꓐꓰ ꓞꓰꓹ ꓗꓷ ꓟꓽ ꓐ ꓡ꓿ ꓦꓲ ꓚ ꓟ ꓢ ꓐꓴ ꓙꓳˍ ꓐꓴ ꓬꓲ ꓐꓴ ꓐꓴ ꓙꓰ ꓦ ꓓꓴ ꓟ ꓛꓲ ꓚ ꓟ ꓬꓲ ꓐꓴ ꓐꓴ ꓬꓲ ꓔ ꓟ ꓢ ꓐꓴ ꓙꓳˍ ꓟ ꓛꓲ ꓚ ꓔꓯ ꓠꓯ ꓦ ꓢ ꓢ ꓞꓰꓹ ꓟꓽ ꓐ ꓡ꓿ ꓖꓳ ꓠꓬꓲ ꓐꓯ ꓠꓲꓹ ꓫꓵˍ ꓟ ꓐꓯ ꓘꓶ ꓕꓲ ꓟ ꓠꓬ ꓡꓰ ꓥ꓿ ꓡꓳꓹ ꓬꓰ ꓟ ꓦꓬꓼ ꓠꓬꓲ ꓕꓲ ꓕꓲ ꓠꓬꓲ ꓗꓪ ꓠꓬ ꓢ-ꓓꓯ ꓠꓬ ꓮ ꓕꓯ ꓟꓬ ꓟꓲꓽ ꓓꓽ ꓟ ꓬꓰ ꓔꓬ꓿ ꓖꓳ ꓡꓱ ꓠꓬꓲ ꓣꓳ ꓬꓲꓼ ꓤ ꓠꓬꓲ ꓤ ꓐ ꓡꓰ ꓕꓲ ꓣꓳ ꓥ ꓟꓲ ꓟꓽ ꓞꓰꓻ ꓬꓰ ꓠꓹ ꓟ ꓦ ꓗꓪ ꓟꓽ ꓐꓬ ꓡꓰ ꓠꓹ ꓟ ꓦ ꓗꓪ ꓟꓽ ꓞꓰꓻ ꓡꓰ ꓠꓹ ꓟ ꓮ ꓡꓲ ꓠ ꓔ꓿ ꓕꓲ ꓣꓳ ꓛꓳ ꓕꓲ ꓣꓳ ꓖꓳ ꓙ ꓡꓯꓽ ꓘꓳ ꓠ ꓔ ꓡꓳ꓿ ꓕꓲ ꓣꓳ ꓛꓳ ꓕꓲ ꓣꓳ ꓡꓯꓼ ꓒꓯꓹ ꓜꓲ ꓡꓯꓽ ꓘꓳ ꓠ ꓔ ꓡꓳ ꓐꓰ ꓕꓲ ꓗꓪ ꓐꓯ ꓔꓬ ꓡꓳ꓿ ꓖꓳ ꓠꓬꓲ ꓝꓮꓲ ꓕꓲ ꓘꓶꓽ ꓕꓲ ꓗꓪ ꓣꓳ ꓡꓳꓸ ꓠꓬꓲ ꓢꓲ ꓡꓯ ꓬꓳ-ꓦ ꓕꓳ ꓶ 13 ꓕꓱ 35 ꓝꓲ ꓗꓪ꓾ ꓬꓳ-ꓦ ꓕꓳ ꓶ 13 ꓕꓱ 35 ꓝꓲ ꓗꓪ ꓠꓴ ꓪꓽ ꓕꓲ ꓣꓳ ꓛꓳ ꓕꓲ ꓣꓳ ꓠꓲꓹ ꓠꓵ ꓡꓯꓽ ꓘꓳ ꓠꓬ ꓕꓱ ꓟ ꓗꓪ ꓐꓰ ꓠꓴ ꓪꓽ ꓠꓽ ꓥꓪ ꓢꓲ ꓤ ꓥ ꓟ ꓞꓳ ꓤ ꓮꓽ ꓙꓵ ꓢꓷꓸ ꓡꓰˍ ꓥꓳ ꓐꓯˍ ꓡꓳ꓿ ꓕꓲ ꓣꓳ ꓛꓳ ꓕꓲ ꓣꓳ ꓠꓲꓹ ꓠꓵ ꓡꓯꓽ ꓘꓳˍ ꓟ ꓗꓪ ꓐꓰ ꓕꓲ ꓣꓳ ꓛꓳ ꓕꓲ ꓣꓳ ꓗꓳꓺ ꓡꓯꓽ ꓘꓳˍ ꓟ ꓗꓪ ꓐꓰ ꓡ ꓞꓳ ꓡꓰ ꓟꓳˍ ꓪꓴ-ꓢ ꓬꓲ ꓤ ꓠꓱ ꓐꓴ ꓬꓲ ꓢꓲ ꓤ ꓐꓴ ꓙꓲ-ꓢꓴ ꓢꓲ ꓤ ꓐꓴ ꓥꓳ ꓐꓯ ꓓꓴ ꓟ ꓡ ꓞꓳ ꓐꓴ ꓕꓱ ꓡꓱ ꓟꓳꓻ ꓡꓰ ꓙꓳ꓿ ꓖꓳ ꓬꓲ ꓠꓯꓸꓼ ꓗꓪ ꓠꓬꓲꓸ ꓠꓬꓲ ꓪꓴ-ꓢ ꓠꓯꓸꓼ ꓗꓪ ꓬꓲꓼ ꓤ ꓠꓬꓲ ꓤ ꓐꓴ ꓠꓽ ꓡꓲ ꓫꓵꓽ ꓬꓲ ꓠ ꓔ ꓐꓯ ꓠꓬ ꓕꓲ ꓣꓳ ꓛꓳ ꓕꓲ ꓣꓳ ꓠꓲꓹ ꓠꓵ ꓡꓯꓽ ꓘꓳˍ ꓟ ꓕꓲ ꓣꓳ ꓕꓲ ꓣꓳ ꓙꓻ ꓡꓯꓽ ꓘꓳˍ ꓟ ꓮ ꓟꓶ ꓕꓲ ꓗꓪ ꓣꓳ ꓐꓳ ꓠꓲꓹ ꓛꓳ ꓛꓲ ꓗꓪ ꓡꓳꓸ ꓔ ꓗꓷ ꓣꓳ ꓢꓯꓼ ꓪꓽ ꓣꓳ ꓓꓴ ꓙꓳˍ꓿ ꓮꓽ ꓠꓬꓲ ꓕꓲ ꓝꓲꓸ ꓣꓳ ꓟꓲ ꓬꓰ ꓟꓽ ꓙꓲ ꓔ ꓕꓲ ꓣꓳ ꓛꓳ ꓕꓲ ꓣꓳ ꓬꓰ ꓙꓻ ꓡꓯꓽ ꓘꓳ ꓠꓹ ꓟ ꓡꓰ ꓠꓲ ꓟꓽ ꓥ ꓕꓱ ꓡꓱ ꓖꓳ ꓡꓱ ꓐꓯ ꓠꓴ ꓮ ꓕꓲ ꓫꓵ ꓗꓪ ꓐꓰ ꓐꓯ ꓙꓻ ꓡꓯꓽ ꓘꓳ ꓢꓴ ꓮꓽ ꓘꓶꓸ ꓠꓬꓲ ꓢꓲ ꓟꓽ ꓥ ꓠꓲꓹ ꓟ ꓠꓻ ꓙꓻ ꓡꓯꓽ ꓘꓳ ꓢꓴ ꓠꓯ ꓳ ꓕꓱ ꓡꓱ ꓟꓽ ꓖꓪ ꓫꓸ ꓔ ꓟ ꓐꓯ ꓠꓴ ꓜꓻ ꓟ ꓣꓳ ꓜꓽ ꓪ ꓠꓬꓲ ꓢꓲ ꓠꓲ ꓥꓪ ꓠꓴꓽ ꓥꓪ ꓠꓴꓽ ꓚꓲ ꓛꓬ ꓡꓰ ꓕꓲ ꓓꓴꓽ ꓙꓽ ꓣꓳ ꓜꓻ ꓟꓯꓼ ꓣꓳ ꓜꓽ ꓪ ꓠꓬ ꓣꓳ ꓞꓳ ꓜꓽ ꓟ ꓣꓳ ꓠꓽ ꓚꓴꓽ ꓚꓴꓽ ꓜꓻ ꓟꓽ ꓜꓽ ꓪ ꓠꓬ ꓐꓯ ꓠꓲꓹ ꓟ ꓢ ꓓꓴ ꓟꓽ ꓙꓳ꓿ ꓠꓲꓹ ꓟ ꓢ ꓠꓬꓲ ꓐ ꓡ ꓥ ꓮꓽ ꓘꓶꓸ ꓠꓲꓹ ꓟ ꓠꓯꓸ ꓗꓪ ꓠꓬꓲ ꓟꓽ ꓙꓽ ꓟ ꓠꓬꓲ ꓠꓲꓹ ꓟ ꓧ ꓜꓻ ꓟ ꓣꓳ ꓠꓲ ꓳ ꓚꓬ ꓙꓲ ꓙꓲ ꓜꓽ ꓠꓬꓲ ꓗꓪ ꓣꓳ ꓛꓳ ꓒꓯꓹ ꓟ ꓣꓳ ꓬꓲꓼ ꓤ ꓠꓬꓲ ꓤ ꓐꓴ ꓠꓬ ꓜꓻ ꓩꓴ ꓟ ꓜꓽ ꓟ ꓪꓳꓸ ꓐꓯ ꓔ ꓡꓰ ꓬꓰ ꓐꓯ꓿ ꓜꓻ ꓩꓴ ꓜꓽ ꓟ ꓜꓽ ꓟ ꓪꓳꓸ ꓐꓯ ꓔ ꓣꓳ ꓠꓬꓲ ꓟꓽ ꓙꓳ꓿ ꓕꓱ ꓡꓱ ꓫꓵꓽ ꓠꓲꓹ ꓟ ꓣꓳ ꓡꓰ ꓕꓲ ꓣꓳ ꓠꓯꓸꓼ ꓗꓪ ꓙꓳ ꓞꓹ ꓟ ꓔꓯ ꓑꓶꓸ ꓓꓴ ꓗꓹ ꓛꓲ ꓐꓯ ꓖꓴ ꓟ ꓔ꓿ ꓙꓳ ꓢꓴ ꓥ ꓟꓲ ꓟꓽ ꓙꓳ ꓢꓴ ꓥ ꓟꓲ ꓕꓲ ꓠꓲꓹ ꓕꓲ ꓪꓺꓼ ꓗꓹ ꓛꓲ ꓙꓻ ꓡꓯꓽ ꓘꓳ ꓕꓲ ꓪꓺꓼ ꓐꓰ ꓢꓯꓼ ꓕꓵꓼ ꓙꓻ ꓡꓯꓽ ꓘꓳ ꓢꓲ ꓠꓲ ꓜꓽ ꓪ ꓠ ꓓꓳ ꓪ ꓠ ꓬꓲ ꓚꓱꓹ ꓧꓪ ꓙ ꓢꓴ ꓡꓰ ꓔꓬ ꓟꓽ ꓥ꓿ ꓕꓲ ꓐꓱ ꓐꓯ ꓟꓽ ꓑꓶꓸ ꓢꓴ ꓖꓶ ꓔꓬ ꓥꓳ꓿ ꓪꓴꓸ ꓡꓰ ꓖꓶ ꓐꓯ ꓟꓽ ꓑꓶꓸ ꓢꓴ ꓐꓯ ꓑꓶꓸ ꓢꓴ ꓕꓲ ꓣꓳ ꓠꓲ ꓐꓯ ꓡ ꓪꓴ-ꓢ ꓠꓲ ꓗꓪ ꓣꓱꓽ ꓢꓲ ꓟꓽ ꓥ꓿ ꓪꓴꓸ ꓗꓪ ꓙꓳ ꓡꓰ ꓮꓽ ꓟꓬꓹ ꓫꓵꓽ ꓗꓪ ꓕꓱ ꓡꓱ ꓫꓵꓽ ꓥ ꓟꓲ ꓔꓳꓹ ꓜꓳꓽ ꓡ ꓪ꓿ ꓖꓳ ꓕꓯ ꓣꓳ ꓠꓬ ꓕꓱ ꓡꓱ ꓫꓵꓽ ꓗꓪ ꓖꓶ ꓕꓲ ꓪꓺꓼ ꓕꓲ ꓒꓴˍ ꓐꓰ ꓟꓲꓽ ꓬꓰ ꓪ ꓬꓰ꓿ ꓖꓳ ꓡꓱ ꓠꓬꓲ ꓓꓰꓽ ꓙ ꓢꓴˍ ꓐꓰ ꓬꓰ ꓙ ꓢꓴˍ ꓐꓰ ꓙꓽ ꓙꓳ ꓚ ꓙ ꓢꓴ ꓮꓸ ꓙ ꓖꓴ ꓫꓬꓹ ꓙ ꓢꓴ ꓮꓽ ꓙꓵ ꓕꓲ ꓪꓺꓼ ꓟꓽ ꓗꓷ ꓡꓰ ꓡ꓿ ꓳ ꓟꓯꓼ ꓒ ꓠꓽ ꓫꓵ ꓟꓽ ꓥꓳ꓿ ꓮ ꓟꓯ꓿ ꓳ ꓟꓯꓼ ꓕꓲ ꓟꓳꓻ ꓗꓷ ꓓꓴ ꓟ ꓥ ꓡꓳ꓿ ꓖꓳ ꓡꓱ ꓠꓬꓲ ꓕꓲ ꓕꓲ ꓪꓺꓼ ꓖꓳ ꓡꓱ ꓫꓵꓽ ꓗꓪ ꓣꓳ ꓖꓰ ꓡꓰ ꓝꓲ ꓬꓲ ꓪꓽ ꓡꓰ ꓓꓴ ꓬꓰ ꓡꓯ꓿ ꓝꓮꓲ ꓕꓲ ꓘꓶꓻ ꓠꓬ ꓕꓲ-ꓢ-ꓡꓳ-ꓠꓲ-ꓬ ꓕꓳ 5 ꓕꓱ 11 ꓝꓲꓸ ꓗꓪ꓾ ꓕꓲ-ꓢ-ꓡꓳ-ꓠꓲ-ꓬ ꓕꓳ 5 ꓕꓱ 11 ꓝꓲꓸ ꓗꓪ ꓖꓳ ꓡꓱ ꓠꓬꓲ ꓠꓴ ꓪꓽ ꓬꓰ ꓔꓬ ꓟ ꓡꓰ ꓐꓰ ꓡꓯꓼ ꓫꓵ ꓘꓶꓸ ꓖꓶ ꓡꓯꓽ ꓘꓳ ꓢꓲ ꓕꓲ ꓣꓳ ꓛꓳ ꓕꓲ ꓣꓳ ꓢꓯꓼ ꓖꓶ ꓡꓯꓽ ꓘꓳˍ ꓟ ꓗꓪ ꓐꓰ ꓪꓴꓽ ꓡ ꓟꓴ ꓡ ꓝꓲ꓿ ꓕꓱ ꓗꓪ ꓟꓲ ꓕꓲ ꓣꓳ ꓛꓳ ꓕꓲ ꓣꓳ ꓢꓯꓼ ꓖꓶ ꓡꓯꓽ ꓘꓳˍ ꓟ ꓗꓪ ꓪꓴꓽ ꓡ ꓟꓴ ꓡ ꓝꓲ꓿ ꓘꓶꓸ ꓖꓶ ꓡꓯꓽ ꓘꓳ ꓢꓯꓼ ꓖꓶ ꓡꓯꓽ ꓘꓳ ꓐꓯˍ꓿ ꓮ ꓡꓲ ꓠꓬꓲ ꓠꓬꓲ ꓤ ꓠꓬꓲ ꓤ ꓐꓴˍ ꓡꓰ ꓢꓯꓼ ꓖꓶ ꓡꓯꓽ ꓘꓳ ꓓꓴ ꓘꓶꓸ ꓖꓶ ꓡꓯꓽ ꓘꓳ ꓓꓴ ꓕꓱ ꓟ ꓮꓽ ꓘꓶꓸ ꓣꓳ ꓚꓲˍ ꓥ꓿ ꓕꓲ ꓣꓳ ꓛꓳ ꓕꓲ ꓣꓳ ꓟꓽ ꓥ꓿ ꓮ ꓟꓶ ꓣꓳ ꓛꓳ ꓒꓯꓹ ꓑ ꓕꓲ ꓗꓪ ꓡ ꓞꓳ ꓟꓽ ꓔꓬ ꓟꓽ ꓙꓳ꓿ ꓕꓲ ꓣꓳ ꓛꓳ ꓕꓲ ꓣꓳ ꓙ ꓡꓯꓽ ꓘꓳ ꓘꓶꓸ ꓖꓶ ꓡꓯꓽ ꓘꓳ ꓟ ꓗꓪ ꓐꓰ ꓪꓴ-ꓢ ꓟꓲꓽ ꓙꓬ ꓗꓪ ꓟꓬ ꓘꓶꓸ ꓪꓴꓽ ꓡ ꓓꓴ ꓙꓳˍ꓿ ꓝꓮꓲ ꓕꓲ ꓗꓪ ꓣꓳ-ꓟ ꓕꓳ ꓶ 12 ꓕꓱ 5 ꓝꓲꓸ ꓗꓪ ꓮ ꓡꓲ ꓐꓯˍ ꓐꓯ ꓠꓬ ꓣꓳ-ꓟ ꓕꓳ ꓶ 12 ꓕꓱ 5 ꓝꓲꓸ ꓗꓪ ꓖꓳ ꓟ ꓡꓰ ꓐꓰ ꓣꓳ ꓟꓬꓹ ꓣꓳ ꓥ ꓟꓲ ꓙꓲ-ꓢꓴ ꓠꓯꓸꓼ ꓗꓪ ꓕꓲ ꓗꓳꓸ ꓓꓵꓽ ꓡꓰ ꓥ ꓢꓲ ꓣꓳ ꓠꓬ ꓕꓲ ꓣꓳ ꓛꓳ ꓕꓲ ꓣꓳ ꓜꓯꓻ ꓡꓯꓽ ꓘꓳ ꓞꓹ ꓟ ꓡꓯꓼ ꓗꓸ ꓥ ꓡꓳ꓿ ꓣꓳ ꓗꓳ ꓓꓵꓽ ꓞꓳ ꓗꓪ ꓕꓱ ꓮꓽ ꓟꓬꓹ ꓣꓳ ꓔꓲ ꓔ ꓥ ꓟꓲ ꓬꓲ ꓡꓯꓼ ꓗꓸ ꓫꓱꓸ ꓫꓱꓸ ꓐꓰ ꓙꓲ-ꓢꓴ ꓬꓲ ꓗꓳ ꓓꓵꓽ ꓠꓯꓸꓼ ꓗꓪ ꓣꓳ ꓮꓽ ꓙꓵ ꓠꓯ ꓝꓸ ꓞꓹ ꓡꓯꓽ ꓘꓳ ꓫꓵꓽ ꓜꓯꓻ ꓡꓯꓽ ꓘꓳ ꓫꓵꓽ ꓬꓲ ꓡꓯꓼ ꓗꓸ ꓐꓴ ꓥ ꓐꓯ ꓐꓴ ꓕꓱ꓿ ꓖꓳ ꓡꓱ ꓐꓯ ꓠꓲꓹ ꓫꓵˍ ꓟ ꓠꓬ ꓬꓲ ꓔꓱꓹ ꓬꓲ ꓖꓰ ꓖꓼ ꓥꓳ꓾ ꓟꓽ ꓛꓲ ꓬꓲ ꓔꓱꓹ ꓙꓰ ꓖꓼ ꓥꓳ ꓐꓯ ꓢꓲ ꓥ ꓕꓲ ꓣꓳ ꓔꓱꓹ ꓮꓽ ꓠꓬꓲ ꓓꓻꓳ꓾ ꓥ ꓕꓲ ꓣꓳ ꓔꓱꓹ ꓮꓽ ꓜꓽ ꓪ ꓓꓽ ꓓꓻꓳ꓾ ꓥ ꓕꓲ ꓣꓳ ꓔꓱꓹ ꓮꓽ ꓢꓯꓸ ꓔꓬ ꓪ ꓓꓽ ꓓꓻꓳ ꓐꓯˍ ꓟ ꓕꓱ ꓕꓲ ꓚꓱꓹ ꓠꓬ ꓪꓴ-ꓢ ꓠꓲꓹ ꓡꓶꓽ ꓗꓪ ꓟꓽ ꓓꓵ ꓬꓰ꓿ ꓮꓸ ꓫꓵ ꓑꓶꓸ ꓓꓴ ꓦ ꓠꓯꓸꓼ ꓗꓪ ꓣꓳ ꓠꓬꓲ ꓡꓯꓼ ꓗꓸ ꓙꓳ ꓙꓳ ꓥ ꓟ ꓑꓶꓸ ꓓꓴ ꓪꓴ-ꓢ ꓖꓼ ꓧꓪ ꓚꓳ ꓫꓵꓽ ꓥ ꓐꓳ꓿ ꓮ ꓓꓯ ꓔꓯ ꓗꓪ ꓟꓶꓽ ꓬꓰ ꓟ ꓗꓪ ꓒꓲꓼ ꓬꓰ ꓐꓯ ꓠꓴ ꓮ ꓓꓯ ꓠꓬ ꓗꓪ ꓔꓬ ꓡ ꓐꓯ ꓟ ꓧꓪ ꓚꓳ ꓟ ꓥ ꓟꓲ ꓕꓲ ꓡꓯꓼ ꓗꓸ ꓗꓪ ꓬꓲ ꓡꓯꓼ ꓗꓸ ꓕꓲ ꓡꓯꓼ ꓗꓸ ꓕꓲ ꓡꓯꓼ ꓗꓸ ꓟ ꓮꓽ ꓙꓵ ꓕꓲ ꓠꓶꓽ ꓞꓹ ꓟ ꓑꓶꓸ ꓓꓴ ꓦꓯꓸ ꓕꓲ ꓡꓯꓼ ꓗꓸ ꓟ ꓟꓶꓽ ꓬꓰ ꓟꓽ ꓜꓳꓽ ꓪ꓿ ꓕꓲ ꓡꓯꓼ ꓗꓸ ꓟ ꓟꓶꓽ ꓠꓬ ꓠꓻ ꓓꓴ ꓓꓴ ꓪ ꓟꓽ ꓡꓰ ꓥꓳ꓿ ꓠꓲꓹ ꓐꓯꓼ ꓟ ꓬꓲ ꓡꓯꓼ ꓗꓸ ꓟ ꓠꓻ ꓓꓴ ꓒꓬꓱꓼ ꓡ ꓥꓳ꓿ ꓖꓳ ꓟ ꓑꓶꓸ ꓓꓴ ꓕꓲ ꓗꓪ ꓟꓽ ꓒꓲꓼ ꓠꓹ ꓟ ꓪꓴ-ꓢ ꓥ ꓟꓲ ꓮ ꓓꓯ ꓠꓴ ꓗꓪ ꓥ ꓬꓰ ꓗꓪ ꓔꓬ ꓡ ꓮ ꓗꓪ ꓔꓬ ꓡꓳ ꓐꓰ ꓘꓴꓻ ꓟ ꓘꓴ ꓢꓯꓼ ꓖꓳ ꓟ ꓥ ꓟꓲ ꓡꓯꓼ ꓗꓸ ꓖꓳ ꓟ ꓒꓲꓼ ꓡ ꓟ ꓔꓯ ꓬꓲ ꓡꓯꓼ ꓗꓸ ꓖꓳ ꓟ ꓟꓶꓽ ꓡ ꓟ ꓔꓯ ꓗꓳ ꓚꓱꓹ ꓟ ꓑꓶꓸ ꓓꓴ ꓧꓪ ꓔꓬ ꓟ ꓥ ꓐꓳ꓿ ꓗꓷ ꓬꓲ ꓔꓯ ꓟꓲ ꓠꓴ ꓠꓬꓲ ꓤ ꓮ ꓐꓱ ꓗꓪ ꓥ ꓐꓰ ꓠ ꓠꓬꓲ ꓖꓳ ꓟ ꓥ ꓟꓲ ꓬꓲ ꓖꓳ ꓡꓱ ꓥ ꓡꓳ꓿ ꓖꓳ ꓠꓬꓲ ꓣꓳ ꓐꓴ ꓥ ꓟꓲ ꓣꓳ ꓠꓯꓸꓼ ꓗꓪ ꓣꓳ ꓕꓲ ꓣꓳ ꓛꓳ ꓕꓲ ꓣꓳ ꓪꓴ-ꓢ ꓠꓯꓸꓼ ꓗꓪ ꓬꓲ ꓡꓯꓼ ꓗꓸ ꓜꓯꓻ ꓔ ꓟ ꓡꓯꓼ ꓗꓸ ꓓꓰꓽ ꓥ ꓟ ꓑꓶꓸ ꓓꓴ ꓮ ꓡꓲ ꓕꓲ ꓣꓳ ꓥ ꓟꓲ ꓕꓲ ꓣꓳ ꓛꓳ ꓕꓲ ꓣꓳ ꓟꓬ ꓢꓶꓽ ꓗꓪ ꓐꓰ ꓟꓳꓻˍ ꓟ ꓡꓰ ꓐꓰ ꓦ ꓕꓲ ꓒꓳꓹ ꓗꓪ ꓧꓪ ꓙ ꓡꓯꓽ ꓘꓳ ꓓꓴ ꓡꓯ꓾ ꓦ ꓕꓲ ꓒꓳꓹ ꓗꓪ ꓪꓽ ꓘꓴ ꓙ ꓡꓯꓽ ꓘꓳ ꓓꓴ ꓡꓯ꓿ ꓕꓲ ꓣꓳ ꓛꓳ ꓕꓲ ꓣꓳ ꓪꓽ ꓘꓴ ꓙ ꓟ ꓗꓪ ꓕꓽ ꓟꓶ ꓡꓰ ꓝꓲ꓿ ꓪꓴ-ꓢ ꓠꓴ ꓡꓳꓸ ꓙ ꓔ ꓙ꓾ ꓠꓴ ꓪꓴ-ꓢ ꓠꓴ ꓗꓪ ꓐꓰ ꓢ-ꓓꓯ ꓡꓯꓼ ꓒꓯꓹ ꓕꓽ ꓓꓴ ꓡꓰ ꓝꓲ꓿ ꓪꓴ-ꓢ ꓠꓴ ꓗꓪ ꓐꓰ ꓠꓴ ꓟꓴꓽ ꓗꓪ ꓝꓲ ꓐꓰ ꓡꓳꓸ ꓙ ꓧꓳꓽ ꓙ ꓐꓯ ꓟ ꓪꓽ ꓘꓴ ꓙ ꓟ ꓕꓲ ꓟ ꓙꓳ ꓢꓲ ꓡꓯ꓿ ꓮ ꓟꓯ꓿ ꓕꓱ ꓡꓱ ꓫꓵꓽ ꓗꓪ ꓐꓰ ꓠꓴ ꓪꓽ ꓘꓴ ꓘꓶꓽ ꓕꓲ ꓟ ꓪꓴ-ꓢ ꓓꓽ ꓔꓳꓹ ꓟ ꓑꓶꓸ ꓓꓴ ꓠꓲ ꓣꓳ ꓠꓬꓲ ꓤ ꓠꓬꓲ ꓤ ꓐꓴ ꓠꓬ ꓦ ꓗꓪ ꓛꓲ ꓕꓲ ꓡꓰ ꓠꓹ ꓟ ꓦ ꓗꓪ ꓡꓱꓸ ꓠꓹ ꓟ ꓙꓳˍ ꓟ ꓙ ꓖꓴ ꓢ-ꓓꓯ ꓗꓪ ꓚꓳ ꓬꓲꓹ ꓓꓶꓽ ꓔꓬ ꓥ ꓟꓲ ꓖꓳ ꓗꓪ ꓐꓰ ꓩꓴ ꓗꓷ ꓟ ꓟꓶˍ ꓥꓳ꓿ ꓖꓳ ꓗꓪ ꓐꓰ ꓚꓱꓹ ꓬꓲꓼ ꓡ ꓟ ꓒꓬꓱꓼ ꓡ ꓗꓴˍ ꓥ꓿ ꓖꓳ ꓡꓱ ꓠꓬꓲ ꓣꓳ ꓠꓬ ꓮ ꓡꓲ ꓟ ꓐꓱ ꓥ ꓟꓲ ꓪꓽ ꓘꓴ ꓙ ꓡꓯꓽ ꓘꓳ ꓓꓴ ꓬꓰ ꓡꓯ꓿ ꓪꓽ ꓘꓴ ꓙ ꓡꓯꓽ ꓘꓳ ꓟ ꓗꓳꓸ ꓔ ꓐꓳ ꓣꓳ ꓠꓬ ꓟꓽ ꓥ ꓠꓲꓹ ꓟ ꓠꓯꓸꓼ ꓗꓪ ꓥꓳ ꓡꓯꓽ ꓘꓳ ꓠꓴ ꓬꓰ ꓡꓯ꓿ ꓝꓮꓲ ꓕꓲ ꓘꓶꓽ ꓖ-ꓡ-ꓕꓲ ꓕꓳ ꓶ 6 ꓕꓱ 2 ꓝꓲ꓾ ꓖ-ꓡ-ꓕꓲ ꓕꓳ ꓶ 6 ꓕꓱ 2 ꓝꓲ꓾ ꓙꓲ-ꓢꓴ ꓬꓲ ꓙꓵꓽ ꓗ ꓬꓰ ꓐꓲ ꓡꓰ ꓝꓲ ꓠꓹ ꓟ ꓠꓴ ꓪꓽ ꓕꓲ ꓣꓳ ꓛꓳ ꓕꓲ ꓣꓳ ꓶꓻ ꓟꓯꓻ ꓙ ꓡꓯꓽ ꓘꓳ꓿ ꓮ ꓟꓯ꓿ ꓶꓻ ꓟꓯꓻ ꓙ ꓡꓯꓽ ꓘꓳ ꓡꓯꓸ ꓔꓱꓹꓼ ꓐꓱ ꓣꓳ ꓮꓸ ꓫꓵ ꓐꓱ ꓣꓳ ꓕꓲ ꓟ ꓥ꓿ ꓪꓴ-ꓢ ꓶꓼ ꓤ ꓫꓵꓸ ꓤ ꓟꓶ ꓝꓲ ꓟ ꓪꓴ-ꓢ God bless you ꓐꓯ ꓕꓲ ꓘꓶꓽ ꓠꓲ ꓗꓴ ꓬꓰ ꓟꓽ ꓙꓳ꓿ ꓕꓲ ꓐꓱ ꓠꓬ ꓟꓸ ꓟꓲ ꓚ ꓢꓴ ꓐꓯ ꓖꓴ ꓟꓽ ꓓ꓾ ꓟꓸ ꓟꓲ ꓟ ꓠꓽ ꓮꓽ ꓘꓶꓸ ꓚ ꓐ ꓡ ꓥꓳ꓿ ꓖꓳ ꓡꓱ ꓥ ꓟꓲ ꓕꓱ ꓗꓪ ꓠꓬ ꓡꓯꓼ ꓜꓴꓽ ꓕꓲ ꓗꓷ ꓡꓰ ꓗꓪ ꓛꓲ ꓟꓬ ꓢꓶꓽ ꓗꓪ ꓡꓳꓸ ꓓꓳ ꓡ ꓗꓪ ꓛꓲ ꓥ ꓟꓲ ꓬꓰ ꓙ ꓡꓯꓽ ꓘꓳ ꓐꓯˍ꓿ ꓕꓲ ꓣꓳ ꓶꓻ ꓟ ꓟꓯꓻ ꓟꓽ ꓘꓴˍ ꓕꓽ ꓟꓯꓻ ꓙ ꓡꓯꓽ ꓘꓳ ꓐꓯˍ꓿ ꓟꓯꓻ ꓙ ꓡꓯꓽ ꓘꓳ ꓐꓯˍ ꓟ ꓠꓬ ꓕꓱ ꓟ ꓠꓬ ꓫꓵꓽ ꓥ꓿ ꓠꓲꓹ ꓟ ꓠꓯꓸꓼ ꓗꓪ ꓓꓵꓽ ꓙꓽ ꓫꓸ ꓢꓴ ꓓꓵꓽ ꓙꓽ ꓟꓬꓽ ꓢꓴ ꓔꓯ ꓥ ꓟꓲ ꓠꓲ ꓘꓶꓸ ꓖꓶˍ ꓟ ꓟꓲ ꓶꓻ ꓟꓯꓻ ꓙ ꓡꓯꓽ ꓘꓳˍ ꓟ ꓥꓳ꓿ ꓕꓲ ꓒꓳꓹ ꓗꓪ ꓥ ꓟꓲ ꓮꓽ ꓢꓳ ꓐꓯˍ ꓡꓰ ꓜꓽ ꓓꓳ ꓓꓳ ꓟꓽ ꓙꓳˍ ꓡꓰ ꓟꓽ ꓬꓰ ꓫꓸ ꓡꓯꓽ ꓘꓳ ꓔꓯ ꓠꓴ ꓔꓯ ꓙꓳˍ ꓟ ꓐ ꓖꓶ ꓠꓲꓹ ꓫꓵˍ ꓟ꓾ ꓐ ꓖꓶ ꓠꓲꓹ ꓫꓵˍ ꓟ꓾ ꓐꓱ ꓖꓶ ꓠꓲꓹ ꓫꓵˍ ꓟ ꓕꓱ ꓡꓱ ꓫꓵꓽ ꓠꓲꓹ ꓟ ꓙꓳ ꓝꓲ꓿ ꓕꓱ ꓟ ꓥ ꓟꓲ ꓕꓱ ꓕꓲ ꓕꓱ ꓟꓯꓻ ꓙ ꓡꓯꓽ ꓘꓳˍ ꓟ ꓥꓳ꓿ ꓶꓻ ꓡꓰ ꓶꓻ ꓟꓯꓻ ꓙ ꓡꓯꓽ ꓘꓳˍ ꓟ ꓕꓱ ꓟ ꓠꓬ ꓡꓰ ꓫꓵꓽ ꓔꓯ ꓙꓵꓽ ꓗ ꓔꓯ ꓐꓲ ꓡꓰ ꓝꓲˍ ꓣꓳ꓿ ꓮ ꓟꓯ꓿ ꓙꓵꓽ ꓗ ꓔꓯ ꓐꓲ ꓡꓰ ꓝꓲˍ ꓟ ꓠꓵ ꓠꓲꓹ ꓠꓬ ꓡꓯꓸ ꓔꓱꓹ ꓮꓸ ꓫꓵ ꓕꓲ ꓟ ꓪꓰ ꓖꓰ ꓠ ꓔ ꓪꓴ꓿ ꓪꓴ-ꓢ ꓬꓲ ꓙꓵꓽ ꓗ ꓔꓯ ꓐꓲ ꓡꓰ ꓝꓲ ꓠꓹ ꓟ ꓐꓱ ꓶ ꓠꓬ ꓡꓯꓸ ꓔꓱꓹ ꓗꓪ ꓐꓰ ꓣꓳ ꓠꓬ ꓮꓸ ꓫꓵ ꓟ ꓥ ꓑ ꓡꓯꓸ ꓔꓲ ꓗꓷ ꓡꓯꓼ ꓜꓴ ꓕꓲ ꓗꓷ ꓡꓰ ꓗꓪ ꓛꓲ ꓕꓱ ꓡꓱ ꓫꓵꓽ ꓗꓪ ꓐꓰ ꓬꓰ ꓙˍ ꓟ ꓥ ꓟꓲ ꓪꓴ-ꓢ ꓬꓲ ꓙꓵꓽ ꓗ ꓔꓯ ꓐꓲ ꓡꓰ ꓝꓲˍ ꓡꓳ꓿ ꓬꓰ-ꓢꓴ ꓙꓲ-ꓢꓴ ꓬꓲ ꓟꓲ ꓗꓪ ꓐꓰ ꓬꓰ-ꓢꓴ ꓙꓲ-ꓢꓴ ꓪꓴ-ꓢ ꓔꓯ ꓠꓲꓹ ꓠꓵˍ ꓟ ꓠꓲꓹ ꓟ ꓗꓪ ꓐꓰ ꓠꓴ ꓠꓲꓹ ꓟ ꓗꓪ ꓐꓰ ꓠꓲꓹ ꓟ ꓠꓯꓸꓼ ꓗꓪ ꓟ ꓮꓽ ꓘꓶꓸ ꓫꓱꓸ ꓤˍ ꓟ ꓠꓲꓹ ꓟ ꓐꓬ ꓪꓴꓽ ꓡ ꓟ ꓠꓴ ꓠꓲꓹ ꓐꓬ ꓪꓴꓽ ꓡ ꓟ ꓠꓲꓹ ꓟ ꓕꓱ ꓟ ꓕꓲ ꓕꓲ ꓟ ꓗꓪ ꓐꓰ ꓬꓲ ꓓꓳ ꓡ ꓟ ꓕꓱ ꓟ ꓪꓴ-ꓢ ꓟꓲꓽ ꓬꓲꓼ ꓗꓪ ꓬꓲ ꓙꓵꓽ ꓗ ꓔꓯ ꓐꓲ ꓡꓰ ꓝꓲˍ ꓣꓳ꓿ ꓮ ꓟꓯ꓿ ꓮ ꓬꓲ ꓗꓹ ꓛꓲ ꓙꓵꓽ ꓗ ꓕꓱ ꓟ ꓐꓲ ꓡꓰ ꓝꓲˍ ꓟ ꓕꓱ ꓟ ꓠꓽ ꓓꓵꓽ ꓙ ꓟꓶ ꓓꓴ ꓥꓳ꓿ ꓙꓵꓽ ꓗ ꓔꓯ ꓐꓲ ꓡꓰ ꓝꓲˍ ꓟ ꓠꓬ ꓮꓸ ꓫꓵ ꓔꓯ ꓐꓯˍ ꓝꓴꓲ ꓔꓯ ꓑꓲꓸ ꓐ ꓡ꓿ ꓮ ꓟꓯ꓿ ꓙꓵꓽ ꓗ ꓙꓵꓽ ꓠꓽ ꓝꓴꓲ ꓔꓯ ꓑꓲꓸ ꓠꓹ ꓟ ꓢꓯꓼ ꓕꓵꓼ ꓙꓳ ꓥ꓿ ꓠꓬꓲꓸ ꓠꓬꓲ ꓘꓶꓽ ꓫꓵꓽ ꓡꓴ ꓗꓪ ꓡꓳꓸ ꓓꓽ ꓙꓵꓽ ꓗ ꓕꓱ ꓟ ꓮꓸ ꓫꓵ ꓐꓱ ꓶ ꓥ꓾ ꓝꓴꓲ ꓐꓱ ꓶ ꓥ꓿ ꓝꓴꓲ ꓐꓱ ꓶ ꓕꓱ ꓟ ꓧꓪꓸ ꓡꓰ ꓠꓹ ꓟ ꓐꓱ ꓶ ꓙꓳ ꓓꓯ ꓡꓯꓽ ꓘꓳ ꓝꓲ ꓣꓱꓽ꓿ ꓖꓳ ꓡꓱ ꓥ ꓟꓲ ꓠꓴ ꓠꓯꓸꓼ ꓗꓪ ꓟ ꓐꓬ ꓔꓴ ꓡ ꓟ ꓠꓴ ꓠꓲꓹ ꓮꓸ ꓔꓳꓸ ꓐꓬ ꓔꓴ ꓟ ꓡꓰ ꓐꓰ ꓮꓸ ꓔꓳꓸ ꓡꓰ ꓐꓰ ꓐꓬ ꓡ ꓟ ꓠꓴ ꓠꓲꓹ ꓟ ꓠꓯꓸꓼ ꓗꓪ ꓐꓬ ꓔꓴ ꓡ ꓟ ꓠꓴ ꓠꓲꓹ ꓕꓲ ꓟ ꓪꓴꓽ ꓡ ꓢꓲ ꓕꓱ ꓛꓳ ꓕꓱ ꓬꓲꓻ ꓙ ꓡꓯꓽ ꓘꓳ ꓠꓲꓹ ꓟ ꓙꓳˍ ꓟ ꓫꓱꓸ ꓤ ꓗꓴˍ ꓟ ꓠꓲꓹ ꓟ ꓕꓱ ꓡꓱ ꓫꓵꓽ ꓓꓳ ꓡ ꓠꓬ ꓣꓳ ꓕꓱ ꓟ ꓗꓪ ꓐꓰ ꓙꓵꓽ ꓗ ꓙꓵꓽ ꓔꓯ ꓐꓲ ꓡꓰ ꓝꓲ ꓐ ꓡ ꓡꓳ꓿ ꓙꓵꓽ ꓗ ꓙꓵꓽ ꓔꓯ ꓐꓲ ꓡꓰ ꓝꓲ ꓐ ꓡ ꓡꓳ꓿ ꓮꓽ ꓘꓶꓸ ꓗꓹ ꓛꓲ ꓥ꓿ ꓖꓳ ꓡꓱ ꓠꓲ ꓐꓯ ꓘꓶꓽ ꓕꓱ ꓟ ꓗꓪ ꓐꓰ ꓖꓶ ꓡꓰ ꓟꓶꓽ ꓗꓪ ꓠꓬ ꓮ ꓡꓲ ꓐꓯˍ ꓐꓰ ꓗꓳ-ꓡꓳ-ꓫꓲ ꓕꓳ ꓶ 1 ꓕꓱ 10 ꓝꓲꓸ ꓗꓪ꓾ ꓗꓳ-ꓡꓳ-ꓫꓲ ꓕꓳ ꓶ 1 ꓕꓱ 10 ꓝꓲꓸ ꓗꓪ꓾ ꓖꓳ ꓡꓱ ꓠꓬ ꓠꓴ ꓪꓽ ꓠꓽ ꓙꓲˍ ꓟ ꓟꓬꓽ ꓙꓲˍ ꓐꓰ ꓪꓴ-ꓢ ꓔꓯ ꓢꓷꓸˍ ꓟ ꓗꓪ ꓪꓴꓽ ꓡ ꓟꓴ ꓡ ꓠꓹ ꓟ ꓪꓽ ꓘꓴ ꓔꓬ ꓡꓳ꓿ ꓠꓴ ꓪꓽ ꓐꓱ ꓪꓽ ꓘꓴ ꓔꓬ ꓡꓳ꓿ ꓕꓱ ꓗꓪ ꓠꓬ ꓡꓰ ꓐꓯˍ ꓐꓰ ꓠꓬ ꓙꓲˍ ꓟ ꓟꓲꓽ ꓠꓯꓸꓼ ꓗꓪ ꓮꓽ ꓟꓬꓹ ꓬꓰ ꓐ ꓡ ꓠꓹ ꓟ ꓐꓱ ꓶ ꓙꓳ꓿ ꓝꓲ ꓓꓴ ꓒꓳ-ꓡꓳ ꓠꓬ ꓠꓴ ꓪꓽ ꓐꓱ ꓪꓽ ꓘꓴ ꓔꓬ ꓡꓳ꓿ ꓮ ꓟꓯ꓿ ꓠꓬꓲꓸ ꓠꓬꓲ ꓣꓳ ꓐꓴ ꓥ ꓟꓲ ꓙꓲˍ ꓟ ꓟꓲꓽ ꓬꓰ ꓐ ꓠꓹ ꓟ ꓐꓱ ꓶ꓾ ꓙꓲˍ ꓟ ꓟꓲꓽ ꓬꓰ ꓓꓳ ꓠꓹ ꓟ ꓐꓱ ꓶ ꓣꓳ ꓠꓬ ꓮꓽ ꓟ ꓐꓱ ꓪꓽ ꓘꓴ ꓙ ꓠ ꓔ꓾ ꓠꓴ ꓛꓳ ꓕꓲ ꓛꓳ ꓐꓱ ꓪꓽ ꓘꓴ ꓙ ꓠ ꓔ ꓡꓳ꓿ ꓣꓳ ꓑ ꓕꓲ ꓗꓪ ꓔꓬ ꓟ ꓣꓳ ꓠꓴ ꓛꓳ ꓕꓲ ꓛꓳ ꓐꓱ ꓶ ꓪꓴ-ꓢ ꓡꓰ ꓠꓴ ꓔꓯ ꓡꓳꓸ ꓙ ꓢꓴ꓾ ꓧꓳꓽ ꓙ ꓢꓴ꓾ ꓙ ꓖꓴ ꓟꓳꓸ ꓖꓶ ꓙ ꓢꓴ ꓠꓴ ꓔꓯ ꓪꓴ-ꓢ ꓡꓰ ꓢꓲ ꓔꓳ ꓫꓵꓽ ꓥ꓿ ꓮ ꓥ ꓙꓳ ꓙꓳ ꓔꓬ ꓡ ꓓꓳ ꓐꓯ ꓕꓽ ꓐꓯ꓾ ꓠꓴ ꓠꓯꓸꓼ ꓗꓪ ꓑ ꓕꓲ ꓗꓪ ꓔꓬ ꓟ ꓔꓯ ꓠꓴ ꓘꓶꓸ ꓖꓶ ꓠꓹ ꓟ ꓖꓳ ꓙ ꓡꓯꓽ ꓘꓳ ꓠꓹ ꓟ ꓪꓴ-ꓢ ꓡꓰ ꓠꓴ ꓔꓯ ꓝꓲ ꓔꓳ ꓫꓵꓽ ꓥ꓿ ꓖꓳ ꓡꓱ ꓠꓬ ꓮ ꓟ ꓮ ꓟ ꓕꓲ ꓣꓳ ꓥ ꓟꓲ ꓠꓬꓲꓸ ꓠꓬꓲ ꓣꓳ ꓧꓪꓸ ꓛꓲ ꓠꓹ ꓟ ꓠꓬ ꓪꓴ-ꓢꓺꓳ ꓠꓴ ꓗꓪ ꓐꓰ ꓝꓲ ꓡꓯ꓾ ꓠꓴ ꓝꓲ ꓘꓶꓽ ꓔꓯ ꓬꓰ ꓐ ꓡ ꓝꓲ꓿ ꓠꓴ ꓥꓪ ꓔꓯ ꓝꓲ ꓡꓯ꓾ ꓠꓴ ꓝꓲ ꓘꓶꓽ ꓔꓯ ꓥꓪ ꓘꓴꓻ ꓣꓴ ꓢꓲ ꓠꓬꓲ ꓠꓴ ꓙꓵꓽ ꓗ ꓔꓯ ꓐꓲ ꓡꓰ ꓝꓲ ꓠꓹ ꓟ ꓐꓱ ꓶ ꓥꓪ ꓟꓲꓽ ꓬꓰ ꓟꓲꓽ ꓬꓰ ꓥꓳ꓿ ꓖꓳ ꓡꓱ ꓠꓬꓲ ꓪꓴ-ꓢ ꓐꓯ ꓘꓶꓽ ꓗꓪ ꓘꓶꓸ ꓖꓶ ꓠꓹ ꓟ꓾ ꓶꓼ ꓓꓳ ꓫꓵꓹ ꓓꓳ ꓚ ꓖꓶ ꓠꓹ ꓟ꓾ ꓙꓲˍ ꓟ ꓓꓳꓽ ꓑꓯ ꓖꓶ ꓠꓹ ꓟ꓾ ꓔꓱꓹˍ ꓟ ꓐꓱ ꓔꓱꓹˍ ꓟ ꓟꓸ ꓟꓲ ꓚ ꓖꓶ ꓠꓹ ꓟ ꓕꓱ ꓡꓱ ꓫꓵꓽ ꓠꓬ ꓣꓳ ꓐꓲ ꓐꓱ ꓘꓶꓽ ꓥ ꓐꓷ꓿ ꓖꓳ ꓡꓱ ꓠꓬ ꓮ ꓟ ꓮ ꓟ ꓥ ꓟꓲ ꓮ ꓗꓪ ꓔꓬ ꓥ ꓟꓲ ꓠꓴ ꓮ ꓡꓲ ꓕꓲ ꓕꓳ ꓔꓬ ꓟꓲ ꓠꓴ ꓟꓲꓽ ꓬꓰ ꓔꓶꓸ ꓗꓪ ꓮ ꓡꓲ ꓫꓵꓽ ꓗꓪ ꓥ ꓟꓲ ꓥꓪ ꓟꓲ ꓟꓲ ꓙꓲˍ ꓟ ꓟꓲꓽ ꓮꓸ ꓫꓵ ꓬꓲ ꓓꓴ ꓥ ꓟ ꓓꓴꓽ ꓙꓽ ꓡꓯ꓿ ꓮ ꓟꓯ꓿ ꓟꓲ ꓟꓲ ꓥꓪ ꓕꓱ ꓟ ꓐꓱ ꓶ ꓬꓲ ꓐꓱ ꓶ ꓕꓱ ꓟ ꓟꓯꓻ ꓟꓽ ꓘꓴꓽ ꓥ ꓓꓴꓽ ꓙꓽ ꓐ ꓡꓳ ꓫꓵꓽ꓿ ꓬꓲ ꓕꓱ ꓟ ꓜꓽ ꓟꓽ ꓡꓳ ꓥ ꓖꓳ ꓟ ꓬꓲ ꓟꓽ ꓬꓲ ꓟꓽ ꓮ ꓡꓲ ꓥ ꓢꓲ ꓐꓯ ꓕꓱ ꓟ ꓓꓴꓽ ꓙꓽ ꓛꓲ ꓐ ꓡꓳ ꓫꓵꓽ ꓠꓲꓹ ꓟ ꓪꓴ-ꓢ ꓡꓰ ꓣꓳ ꓔꓯ ꓖꓶ ꓐ ꓡ ꓟ ꓕꓱ ꓟ ꓘꓶꓻ ꓣꓳ ꓚꓬ꓿ ꓖꓳ ꓠꓬ ꓮ ꓡꓲ ꓕꓲ ꓣꓳ ꓥ ꓟꓲ ꓬꓲꓼ ꓙ ꓙ ꓐꓴ ꓡꓰ ꓠꓬꓲꓸ ꓠꓬꓲ ꓪꓴ-ꓢ ꓡꓰ ꓮ ꓓꓯꓼ ꓔꓯ ꓧꓪ ꓚꓳˍ ꓟ ꓡꓰ ꓐꓰ꓾ ꓮ ꓐꓱꓽ ꓔꓯ ꓧꓪ ꓚꓳˍ ꓟ ꓡꓰ꓾ ꓗꓷ ꓬꓲꓼ ꓔꓯ ꓧꓪ ꓚꓳˍ ꓟ ꓡꓰ ꓐꓰ꓾ ꓣꓳ ꓥ ꓟꓲ ꓣꓳ ꓑ ꓕꓲ ꓗꓪ ꓔꓬ ꓟ꓾ ꓣꓳ ꓑ ꓕꓲ ꓗꓪ ꓟꓽ ꓥ ꓶꓼ ꓤ ꓗꓪ ꓔꓬ ꓔꓬ ꓣꓳ ꓥ ꓟꓲ ꓪꓴ-ꓢ ꓬꓲ ꓑꓶꓸ ꓓꓴ꓾ ꓪꓴ-ꓢ ꓬꓲ ꓟꓲꓽ ꓑꓶꓸ ꓓꓴ ꓕꓲ ꓪꓺꓼ ꓜꓯꓻ ꓔ ꓟ ꓬꓲ ꓡꓯꓼ ꓗꓸ ꓡꓰ ꓥ ꓟ ꓑꓶꓸ ꓓꓴ ꓠꓬ ꓮꓽ ꓟ ꓥ ꓟꓲ ꓕꓲ ꓣꓳ ꓕꓲ ꓣꓳ ꓧꓪ ꓚꓳ ꓠꓹ ꓟ꓾ ꓕꓲ ꓣꓳ ꓕꓲ ꓣꓳ ꓕ ꓠꓬꓲ ꓡꓯꓽ ꓘꓳ ꓠꓹ ꓟ꓾ ꓕꓲ ꓣꓳ ꓕꓲ ꓣꓳ ꓛꓬ ꓗꓰ ꓬꓰ ꓠꓹ ꓟ꓾ ꓕꓲ ꓣꓳ ꓕꓲ ꓣꓳ ꓮ ꓡꓲ ꓥ꓾ ꓠꓴ ꓜꓲ ꓠꓯꓸꓼ ꓗꓪ ꓛꓬ ꓗꓰ ꓬꓰ ꓠ ꓔ ꓮ ꓡꓲ ꓥ ꓕꓱ ꓟ ꓮꓽ ꓘꓶꓸ ꓣꓳ ꓚꓬ꓿ ꓥꓪ ꓠꓴꓽ ꓟꓲꓽ ꓬꓰ ꓔ ꓮ ꓡꓲ ꓫꓵꓽ ꓬꓰ ꓐꓯ ꓠꓬ ꓕꓱ ꓡꓱ ꓥ꓿ ꓮ-ꓘꓳ-ꓓ-ꓐꓷ-ꓡꓲ-ꓔꓲ ꓐꓯ ꓓꓴ ꓕꓲ ꓟ ꓟꓽ ꓥ꓿ ꓮ-ꓘꓳ-ꓓ-ꓐꓷ-ꓡꓲ-ꓔꓲ ꓕꓲ ꓣꓳ ꓕꓲ ꓣꓳ ꓮ-ꓘꓳ-ꓓ-ꓐꓷ ꓕꓲ ꓟ ꓙꓳ ꓫꓵꓽ ꓥ꓿ ꓮ-ꓘꓳ-ꓓ-ꓐꓷ ꓐꓯ ꓓꓴ ꓕꓲ ꓟ ꓠꓬ ꓡꓰ ꓐꓯ ꓕꓲ ꓣꓳ ꓕꓲ ꓣꓳ ꓔ ꓪꓴ ꓕꓲ ꓟ ꓙꓳ ꓫꓵꓽ꓾ ꓟꓲꓽ ꓐꓬꓱꓼ ꓘꓶꓽ ꓙꓳ ꓫꓵꓽ ꓥ꓿ ꓠꓴ ꓐꓰ ꓥ ꓮ-ꓘꓳ-ꓓ-ꓐꓷ ꓐꓯ ꓓꓴ ꓕꓲ ꓟ ꓘꓶꓸ ꓣꓳ ꓚꓬ ꓥ꓿ ꓮꓸ ꓫꓵ ꓐꓶ ꓓ ꓠꓴ ꓠꓯꓸꓼ ꓗꓪ ꓡꓰ ꓗꓷ ꓬꓰ ꓥ꓾ ꓠꓯꓸꓼ ꓗꓪ ꓡꓰ ꓗꓷ ꓬꓰ ꓟ ꓔꓯ ꓕꓲ ꓣꓳ ꓕꓲ ꓣꓳ ꓟꓲꓹ ꓡꓯꓽ ꓘꓳ ꓟ꓾ ꓕꓲ ꓣꓳ ꓕꓲ ꓣꓳ ꓢꓯꓼ ꓐꓽ ꓔꓬ ꓡ꓾ ꓮ ꓡꓲ ꓗꓷ ꓡꓰ ꓔꓬ ꓡ꓾ ꓙꓲ-ꓣꓴ ꓓꓴ ꓮꓸ ꓫꓵ ꓗꓷ ꓡꓰ ꓬꓰ ꓐꓯ ꓠꓴ ꓕꓲ ꓣꓳ ꓕꓲ ꓣꓳ ꓠ ꓠꓬꓲ ꓡꓯꓽ ꓘꓳ ꓧꓪꓸ ꓧꓪ ꓥ ꓐꓯ ꓓꓴ ꓕꓲ ꓘꓶꓽ ꓟ ꓓꓰꓽ ꓟꓽ ꓡꓳꓽ ꓢꓲ ꓐꓷ꓿ ꓣꓳ ꓡꓲ ꓢꓴ ꓥꓳ ꓗꓪ ꓠꓬ ꓧꓪꓸ ꓧꓪ ꓥ ꓡꓰ ꓥ ꓐꓯ ꓔ ꓠꓬ ꓧꓪꓸ ꓧꓪ ꓥꓳ ꓡ ꓖꓴ ꓡꓰꓳ꓿ ꓖꓳ ꓡꓱ ꓟꓯꓼ ꓧꓪꓸ ꓧꓪ ꓥ ꓡ ꓧꓪꓸ ꓧꓪ ꓥꓳ ꓐꓯ ꓟ ꓓꓯꓽ ꓢ ꓫꓵꓽ ꓪꓴ ꓟ ꓡꓰ ꓫꓵꓽ ꓙꓳˍ꓾ ꓮ ꓡꓲ ꓫꓵꓽ ꓔꓯꓹ ꓔꓬ꓾ ꓮ ꓡꓲ ꓫꓵꓽ ꓔꓳꓹ ꓜꓳꓽ ꓔꓬ ꓐꓯ ꓠꓴ ꓔꓯ ꓧꓪ ꓟꓲꓹ ꓐ ꓡ ꓥ ꓟ ꓐꓱ ꓶ ꓕꓱ ꓡꓱ ꓫꓵꓽ ꓠꓲꓹ ꓟ꓾ ꓠꓲꓹ ꓟ ꓫꓵˍ ꓟ ꓠꓲꓹ ꓟ ꓠꓴ ꓮꓽ ꓙꓵ ꓠꓴ ꓠꓲꓹ ꓕꓲ ꓟ ꓡꓯꓼ ꓙꓱ ꓐ ꓡ ꓗꓪ ꓛꓲ ꓕꓱ ꓡꓱ ꓫꓵꓽ ꓬꓲ ꓙꓵꓹ ꓥ ꓟꓲ ꓘꓴꓻ ꓣꓴ ꓢꓲ ꓠꓲ ꓣꓳ ꓪꓴꓸ ꓔ ꓐꓳ ꓘꓶꓸ ꓖꓶˍ ꓟ ꓐꓰ ꓠꓴ ꓠꓲꓹ ꓗꓪ ꓟꓳꓸ ꓖꓶˍ ꓟ ꓐꓰ ꓙꓻ ꓡꓯꓽ ꓘꓳˍ ꓟ ꓐꓰ ꓢꓯꓼ ꓖꓶˍ ꓟ ꓐꓰ ꓪꓽ ꓘꓴ ꓙˍ ꓟ ꓐꓰ ꓣꓳ ꓚꓵ ꓚꓵ ꓬꓰ ꓙ ꓐ ꓡ ꓟ ꓕꓲ ꓒꓳꓹ ꓗꓪ ꓬꓰ ꓙ ꓐ ꓡ ꓟ ꓐꓰ ꓮ ꓟꓬ ꓫꓵꓽ ꓗꓪ ꓕꓲ ꓕꓲ ꓪꓽ ꓬꓰ ꓐꓲ ꓡꓰ ꓠꓬ ꓪꓴ-ꓢ ꓟꓲ ꓓꓳꓽ ꓓꓳ ꓡ ꓓꓴ ꓥꓳ ꓐꓰ ꓕꓱ ꓡꓱ ꓠꓲꓹ ꓟ ꓠꓯꓸꓼ ꓗꓪ ꓕꓱ ꓡꓱ ꓚꓵ ꓚꓵ ꓙꓲˍ ꓡꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓑ ꓙꓽ ꓗꓷ ꓟ ꓮꓽ ꓙꓵ ꓟ ꓕꓯꓽ ꓢꓲ ꓪꓴ-ꓢ ꓡꓰ ꓣꓱꓽ ꓡ ꓢꓲ ꓠꓬꓲ ꓟꓽ ꓥ ꓣꓳ ꓘꓴꓻ ꓟꓶˍ ꓟ ꓕꓱ ꓟ ꓗꓪ ꓐꓰ ꓮ ꓟꓲ ꓮꓳ ꓥ ꓟꓲꓽ ꓐꓬꓱꓼ ꓘꓶꓽ ꓮ ꓡꓲ ꓫꓵꓽ ꓙꓳˍ꓾ ꓥꓪ ꓮ ꓡꓲ ꓠ ꓔ ꓐꓯ ꓟ ꓓꓵꓽ ꓙ ꓛꓲ ꓡ ꓝꓲ ꓗꓪ ꓛꓲ ꓟ ꓥ꓿ ꓪꓴ-ꓢ ꓣꓳ ꓔꓯ ꓬꓲꓻ ꓙ ꓡ ꓝꓲ꓾ ꓡꓳꓸ ꓙ ꓡ ꓝꓲ꓾ ꓟꓳꓸ ꓖꓶ ꓡ ꓝꓲ ꓟꓽ ꓙꓲ ꓟ ꓔꓯ ꓢꓲ ꓪꓴ-ꓢ ꓣꓱꓽ ꓛꓰ ꓟꓶ ꓝꓲ ꓧꓪ ꓧꓪ꓿